ᐅᖃᐅᓯᒃᓴᖃᕈᓘᔭᕐᓂᐊᓕᕐᒥᒐᑦᑕ, ᐱᙳᖅᑎᑦᑎᓂᕆᖃᑦᑕᖅᑕᕗᑦ ᑕᒪᒃᑯᐊ ᓴᓇᕈᓘᔭᐃᓪᓗ ᓴᓇᐅᒐᐃᓪᓗ ᐊᓯᕈᖅᐸᓪᓕᐊᓂᕆᔭᖓᓄᑦ, ᑕᒪᒃᑯᐊ ᐱᔭᐅᔪᒪᔪᓪᓗ, ᖃᓄᒃᑲᓐᓂᖅ ᐃᒪᐃᑦᑐᐃᓐᓈᓗᓐᓂᒃ ᐱᔪᒪᓂᖅᓴᐅᓂᖏᓐᓄᑦ ᐊᔪᕆᑕᐅᓇᖅᑐᐊᓘᑦ ᐅᖃᐅᓯᕆᕙᓪᓕᐊᔪᒐᓗᐊᕆᓪᓗᑎᒍ. ᑖᒃᑯᐊᓕᑭᐊᖅ ᐊᑐᖃᑦᑕᖅᑕᕗᑦ ᓲᕐᓗ ᓴᓇᙳᐊᒐ ᐅᔭᕋ ᐊᔾᔨᒌᙱᕈᓘᔭᓕᖃᑦᑕᕐᒪᑕ ᐱᐅᓂᖅᓴᓂᓪᓗ ᓇᓂᓯᓇᖅᐸᑦᑐᓂ ᑕᐃᒪ ᖃᐅᔨᓴᑯᓘᔭᓕᖅᑐᓂᒃ ᑭᓯᐊᓂ. ᑕᒪᒃᑯᐊ ᓲᕐᓗ ᑐᑭᓕᐅᑎᓪᓗᒍ ᐱᓕᐅ ᑮᓂᖅᐸᓪᓕᐊᕕᓂᖏᑦ ᐊᔾᔨᒋᑦᑎᐊᕈᓐᓃᖅᑕᒃᓴᕆᒻᒥᒻᒪᒌᑦ ᓴᓇᐃᓐᓇᖅᑕᖏᑦ, ᑖᒃᑯᐊ ᓴᓇᔭᖏᑦ ᑖᒃᑯᐊᑦᑕᐃᓐᓇᐅᔪᓐᓇᙱᒻᒥᒻᒪᑕ ᐃᒪᐃᑦᑐᖔᒥ ᐱᔪᒪᔪᓪᓘᖃᑦᑕᕐᒥᒻᒪᑕ. Ruben ᑕᐃᒪᐃᑦᑎᐊᕆᓪᓗᓂᑦᑕᐅᖅ ᑖᒃᑯᐊ ᓴᓇᓂᕋᖅᑲᐅᔭᖏᑦ, trophies ᑕᑯᕚᔅᓴᐃᑦ ᓵᓕᔅᓴᖅᑐᖃᕐᓂᕌᖓᒥ ᐊᔾᔨᒌᙱᕈᓘᔭᖃᑦᑕᖅᑐᔅᓴᐅᒻᒥᒻᒪᑕ. ᑖᓐᓇ Ruben ᐅᖃᐅᓯᕆᒃᑲᓐᓂᕈᓐᓇᖅᐱᐅᒃ? Ruben's just joining. Okay. He got, ᑕᐃᒪ. ᐃᕝᕕᓕᑭᐊᖅ David, ᑕᒪᓐᓇ ᖃᐅᔨᓯᒪᖃᑦᑕᖅᑕᒃᓴᕆᒻᒥᒐᕕᐅᒃ? David, mute. ᐅᕙᖃᐃ. Yeah. Yep. ᐄ. ᐊᔭᔭ. ᐊᔭᔭ. ᓲᕐᓗ abstract-ᖑᖅᐸᓪᓚᖅᑯᐃ art. ᐊᔭᔭ. ᑎᑎᖅᑳᓗᒃ. ᑎᑎᖅᑳᓗᑐᐃᓐᓇᐅᓕᖅᑐᓕ. ᓲᕐᓗ ᑕᐃᔅᓱᒪᓂ ᓂᕐᔪᑎᙳᐊᑐᐃᓐᓈᓗᖕᓂᒃ ᐊᑦᓴᓇᙳᐊᖅᑰᔨᖃᑦᑕᓚᐅᖅᓯᒪᒐᓗᐊᕐᒪᑕ ᒫᓐᓇ ᐆᒃᑑᑎᒋᖅᑰᔨᓗᒍ ᖃᓄᐃᓕᙵᑯᓘᔭᖅᑰᔨᓪᓗᑎᒃ abstract-ᖑᖅᑰᔨᕙᓪᓕᐊᑐᐃᓐᓇᓕᕐᒪᑕ ᓴᓇᙳᐊᒐᖅᑕᐅᔪᑦ ᑭᓱᒥᒡᓗ ᐃᓚᑯᓘᔭᖅᓯᒪᓪᓗᓂᓗ. ᐅᔾᔨᕆᔭᒃᑯᓪᓕ, ᓲᕐᓗ ᓂᕐᔪᑎᑐᐃᓐᓇᑦᑎᐊᖑᔪᓐᓃᕐᒪᑦ ᓴᓇᙳᐊᒐᖅᑕᐅᔪᑦ. ᑐᑭᓯᓇᖅᐳᖓᓗᑭᐊᖅ, ᐋᒃᑲᓗᑭᐊᖅ. ᐄᑦᑎᐊᖅ, ᑖᓐᓇ ᑕᐃᒫᑦᑕᐅᖅ ᓴᓇᖁᔭᐅᖃᑦᑕᖅᓯᒪᒻᒥᒐᒪ ᓲᕐᓗ ᑐᑭᓕᐅᑎᓪᓗᒍ ᓇᓄᙳᐊᓕᐅᑦᑕᕋᒪ ᐸᖓᓕᙳᐊᖅᑐᓂ ᓴᓂᒧᑦ ᓵᖓᒐᒥ ᑖᓐᓇ ᐊᔾᔨᒋᑎᑦᑎᐊᕆᐊᕋᒃᑯ ᓄᑭᒋᒐᔭᖅᑕᖏᑦ ᑕᒪᒃᑯᐊ ᖃᓂᒧᑦ ᑕᑯᓗᒋᑦ ᖃᒑᙳᐊᕈᔪᖅᑰᔨᓕᖅᑐᓂ ᐃᒫ ᑕᐃᒫᑉᐸᓗ. ᐄ, ᐄᓛ. ᑕᐃᒪ. ᖃᑦᑎᐊᕈᓐᓇᖏᓐᓇᒃᑯ, ᖃᑦᑎᐊᕐᓂᐊᖅᐸᕋ ᖃᔪᖅ ᐊᑦᑎᐊᕈᒃᑯ. ᐄ, Ruben ᐱᖃᑐᖅᑰᓕᕐᒪᑦ. ᐄ, Ruben, ᐄ. ᐄ, ᑕᕝᕗᙵᕋᓱᐊᖅᑎᓪᓗᑎᑦ ᐊᐱᖅᑯᑎᒋᓇᓱᓪᓚᕆᓗᐊᖅᑲᐅᔭᕋ ᐃᓕᓐᓄᑦ. ᑖᒃᑯᐊ ᓴᓇᐅᒐᐃᓪᓗ ᐱᙳᖅᑎᑦᑎᓪᓗᑎᒋᖃᑦᑕᖅᑕᕗᑦ ᑕᒪᒃᑯᐊ ᐊᔾᔨᒌᙱᑯᓘᔭᖅᑐᓂ materials-ᓂᒃ ᐃᓛ ᓴᓈᔅᓴᓂ ᐱᖃᕐᓇᕐᓂᖅᓴᐅᖃᑦᑕᓗᒻᒪᑦ, ᓴᓇᕐᕈᑎᓂᓪᓗ ᐊᕗᖓᒃᑲᓐᓂᐊᕐᔪᒃ ᐱᕕᔅᓴᐅᓕᖅᑐᓂ ᐱᔪᒪᓪᓗᓂ ᑖᒃᑯᐊ ᐊᓯᕈᖅᐸᓪᓕᐊᓂᕆᔭᖏᑦ, ᓴᓈᔅᓴᐃᓪᓗ ᐊᒻᒪ ᐱᔭᐅᔪᒪᔪᓪᓗ. Here, but I'll let you in again. Okay. ᓇᒧᙵᖅᐸᓪᓕᐊᖅᑰᔨᒻᒪᖔᑦ, ᑐᑭᓕᐅᑎᒋᙳᐊᖅᑲᐅᒐᒃᑯ ᑖᒃᑯᐊ ᑕᑯᕚᓕᐊᕆᖃᑦᑕᖅᑕᑎᑦ ᓵᓕᔅᓴᖅᑐᓄᓪᓗ ᖃᐅᔨᒪᔾᔪᑎᐅᖃᑦᑕᖅᑐᑦ trophies ᐊᕗᖓᒃᑲᓐᓂᖅ ᐃᒫ ᐱᕙᓪᓕᐊᔪᒪᓕᖅᑐᔅᓴᐅᒻᒥᒻᒪᑕ. ᐄ, ᖃᓄᑐᐃᓐᓇᖅ ᓴᓇᙳᐊᕐᕕᒃᓵᓘᓕᖅᑐᖅ. ᓲᕐᓗ ᑎᓯᔪᐊᓗᐃᓪᓘᓐᓃᑦ ᐊᓪᓛᑦ ᐱᔭᒃᓴᐅᓕᖅᖢᑎᒃ. ᖃᓄᑐᐃᓐᓇᕐᓗ ᓱᖅᑯᐃᕐᓇᖅᓯᑎᑕᒃᓴᐅᓕᖅᖢᑎᒃ ᑭᓱᓕᒫᑦ ᐊᓪᓛᑦ ᐅᖅᓱᑎᒃᓴᕈᓗᖕᒥᒃ ᓴᓇᙳᐊᖅᑎᑕᐅᓚᐅᖅᓯᒪᒋᓪᓗᖓ ᑕᐃᒪ Chancellor Germany-ᒧᑦ ᑎᑭᓚᐅᖅᓯᒪᖕᒪᑦ ᐃᖃᓗᖕᓄᑦ ᑕᐃᒪ ᓂᕆᕕᒡᔪᐊᕐᓂᐊᕐᒪᑕ, ᐅᖅᓱᑎᒃᓴᕐᒥᒃ ᓴᓇᙳᐊᕈᓐᓇᖅᐱᑦ? ᐊᖏᕐᓗᒃ ᐊᓱᐃᓛᒃ ᐃᓪᓗᕕᒐᙳᐊᓚᐅᖅᖢᖓᓗ ᕿᒻᒥᙳᐊᖁᓗᖃᖅᖢᓂ, ᐃᓄᙳᐊᖁᓗᖃᖅᖢᓂᓗ ᐃᓯᙳᐊᖅᑐᕐᓗ. So, ᐅᓪᓗᒥᐅᓕᖅᑐᖅ ᖃᓄᑐᐃᓐᓇᖅ ᓴᖅᑭᑎᑕᒃᓴᐅᓕᖅᑐᖅ ᑭᓱᓕᒫᖅ. ᐃᑦᑎᐊᖏᓛᒃ, ᑖᒃᑯᐊ ᓴᓇᖃᑦᑕᖅᑕᑎᑦ, ᐃᓛ trophies ᑕᒪᒃᑯᐊ David ᐅᖃᐅᓯᕆᙳᐊᒐᓛᕋᑖᕐᒪᒍ. ᒫᓐᓇᒃᑰᓕᖅᑐᖅ abstract-ᖑᓂᕋᖅᑕᐅᔪᒥᒃ ᐱᔪᒪᓂᖅᓴᐅᖅᑰᔨᓕᕐᒪᑕ. ᐃᒫᒃ ᑕᕝᕙᐅᓪᓚᑦᑖᖅᑰᔨᒐᓗᐊᖅᑐᓂᒃ ᐅᕗᖓ ᖃᓂᒧᒃᑲᓐᓂᖅ ᑕᑯᓗᒍ, ᐊᕗᖓᒃᑲᓐᓂᖅ ᑕᑯᔪᒪᓂᖅᓴᐅᖅᑰᔨᓕᕐᒪᑕ, ᐃᓛ ᐊᐅᔾᔨᕆᔭᒃᑯᓪᓕ David-ᑕᐅᖅ ᑕᐃᒪ ᐊᐅᔾᔨᕆᑦᑕᕆᓪᓗᓂᐅᒃ. ᑕᐃᒪ ᓇᒧᙵᖅᐸᓪᓕᐊᖅᑰᔨᔪᑎᒋᕕᐅᓪᓕ? ᐊᑕᖏᖅᑐᖅ ᓱᓕ ᐅᕙᖓ ᑕᐅᑐᒃᑕᖓᒍ ᓲᕐᓗ ᐱᓪᓚᑦᑖᖑᖅᑰᔨᔪᓂᒃ ᓴᓇᙳᐊᖅᐸᒃᖢᖓᓗ, ᐊᒻᒪᓗ ᑖᓐᓇᓪᓚᑦᑖᖑᖅᑰᔨᙱᑦᑐᖅ ᓱᖅᑯᐃᕐᓇᕐᓗᓂᓗ, ᐊᓪᓛᑦ ᓱᖅᑯᐃᕐᓇᕈᓗᑐᐃᓐᓇᕐᓗᓂ ᐃᒪᓐᓇᐅᓪᓗᓂ. ᐅᓪᓗᒥᐅᓕᖅᑐᓕ ᐊᑯᓂᐊᓗᒃ ᓴᓇᙳᐊᖅᑎᐅᓕᕋᒪ ᑕᐃᒪᓐᓇ ᐊᑐᖅᑐᖓ. ᐊᓪᓛᑦ ᓲᕐᓗ ᐊᑐᒐᒃᓴᐃᑦ ᐅᕝᕙᓘᓐᓃᑦ ᐱᙳᐊᑦ, ᐅᕝᕙᓘᓐᓃᑦ ᑕᑯᔭᒃᓴᑐᐃᓐᓇᖅ, ᐅᕝᕙᓘᓐᓃᑦ ᐊᑎᔭᒃᓴᐃᑦ. ᐃᒪᓐᓇ ᐅᕙᖓᓕ ᑕᐃᒪᓐᓇ ᐱᓕᕆᒐᒪ ᐅᓪᓗᒥᒧᑦ ᑎᑭᓪᓗᓂ. ᐊᓪᓛᑦ ᓲᕐᓗ ᐊᔭᐅᒃᐱᐊᓕᐅᓚᐅᖅᓯᒪᒐᒪ QR code-ᓕᖅᖢᒍ ᑕᐃᒪ ᑖᓐᓇᑦᑕᐅᖅ ᐱᔪᓐᓇᖅᖢᓂ ᐅᓂᒃᑳᖅᑐᐊᑦ ᐅᖃᓕᒫᖅᑕᐅᔪᓐᓇᖅᓯᒪᓵᖅᖢᓂ ᓴᓇᙳᐊᖅᑕᕈᓗᒐ QR code ᑕᐃᒪᓐᓇ ᐊᑐᖅᓯᒪᔪᖓ. ᐃᑦᑎᐊᖅ ᑕᐃᒫᖑᕙᓪᓕᐊᓕᕐᖓᑕ ᐃᓛ ᖃᓄᑐᐃᓐᓇᖅ ᖃᐅᔨᑦᑕᐅᑎᒋᕕᔅᓴᐅᓗᑎᒃ ᑕᐃᒫᖑᕙᓪᓕᐊᓕᕐᖓᑕ ᐃᓛ ᑖᒃᑯᐊ. ᑕᐃᒫᑦᑕᐅᖅ ᓴᓇᕙᓪᓕᐊᔪᐊᓘᒻᒥᔪᒍᑦ ᐋᖅᑭᒃᓲᑎᓵᓗᓂ ᑕᒪᒃᑯᓂᖓ. ᑖᓐᓇ ᐊᑖᑕᓐᓄᑦ ᔫᓱᐊᒧᑦ ᐊᐱᖅᑯᑎᒋᓪᓗᒍᓗ ᑕᐃ ᐊᑯᓂᐊᓗᒃ, ᐃᓛ ᐊᑯᓂᕈᓗᒃ ᐃᖅᑲᐅᒪᓂᓕᒫᓐᓂᒃ ᓴᓇᙳᐊᖃᑦᑕᐅᔭᓐᓇᕐᒥᒻᒪᑦᑕᐅᖅ ᑖᒃᑯᐊ ᐊᓯᕈᖅᐸᓪᓕᐊᓂᖏᑦ ᐅᔾᔨᕆᓯᒪᒋᕕᒋᑦ ᐊᒻᒪ ᖃᓄᖅ ᓇᒧᙵᖅᐸᓪᓕᐊᖅᑰᔨᔪᑎᒋᕕᒋᓪᓕ? ᑕᒪᓐᓇ ᓴᓇᙳᐊᕐᓂᖅ, ᐄ, ᐱᒃᑯᒋᓪᓚᕆᒃᑲᒃᑯ ᓴᓇᙳᐊᖅᑎᑦᑎᓂᖅ. ᑭᓱᑐᐃᓐᓇᐃᑦ ᓯᓚᕐᔪᐊᕐᒪᓕᒫᖅ ᐅᐱᒋᔭᐅᓚᐅᙱᓐᓂᕐᒪᓂ ᐱᓕᕆᔪᐃᔪᑦ ᐅᐱᔾᔪᑎᓂᒃ ᓴᖅᑭᑦᑎᓚᐅᙱᓐᓂᖏᓐᓂ ᐃᓅᖃᑎᒥᓄᑦ ᐅᐱᒋᔭᒥᓂᒃ, ᐅᐱᒋᔾᔪᑎᒋᓪᓗᓂ ᐱᓕᕆᔾᔪᑎᒋᓚᖓ. ᓴᖅᑭᑦᑕᕌᖓᑦ ᑭᓯᐊᓂ ᐱᔪᓐᓇᕐᓂᖓ ᐊᖏᒡᓕᕚᓪᓕᓲᖑᖕᒪᑦ. ᓱᕈᓯᐅᓂᑦᑎᓐᓂ ᐅᖃᐅᔾᔭᐅᓯᒪᒐᑦᑕ ᐃᒫᒃ: ᐅᐱᒋᔭᖃᖃᑦᑕᕐᓂᐊᕈᕕᑦ ᐱᔪᓐᓇᕐᓂᕐᒥᒃ ᑐᓂᓯᖃᑦᑕᕐᓂᐊᖅᑐᑎᑦ. ᐅᐱᒋᔭᖃᖃᑦᑕᕐᓂᐊᙱᒃᑯᕕᑦ ᐱᔪᓐᓇᕐᓂᕐᒥᒃ ᑲᑕᒃᓯᑦᑎᓂᐊᖅᑐᑎᑦ. ᓲᕐᓗ ᐅᐱᒋᔭᖃᖃᑦᑕᕈᑦᑕ ᐱᓕᕆᓪᓚᕆᒃᑐᓂᒃ ᐃᓕᖅᑯᓯᖓ ᐊᑐᕐᓗᒍ ᑐᓂᓯᖃᑦᑕᕐᓂᐊᕈᑦᑕ ᑎᒥᑦᑕ ᓴᓇᔭᖓᓂᒃ ᑖᓐᓇ ᐱᔪᓐᓇᕐᓂᕐᒥᒎᖅ ᑐᓂᓯᖕᒪᑦ. ᓲᕐᓗ ᑕᕝᕙᓂᓘᓐᓃᑦ ᒪᓕᒐᕆᔭᐅᑎᑕᐅᔪᓂᒃ ᐸᐃᑉᐹᕈᓯᕐᓄᑦ ᐅᖃᖅᓯᒪᖕᒪᑦ: ᐊᓂᕐᓂᒃ ᐃᔾᔪᕐᓂᐊᑦᑕ ᐱᓕᕆᑎᓪᓗᒍ ᐅᐱᔾᔪᑎᖃᕆᐊᖃᕐᒥᖕᒪᑦ ᑎᒥᒃᑯᑦ ᐅᐱᔾᔪᑦᑎᓂᕐᒥᒃ. ᐅᐱᑦᑕᕌᖓᑦᑕ ᐃᓅᖃᑎᕗᑦ ᐅᐱᒋᔭᕌᖓᑦᑎᒍ ᓱᕈᓯᑯᓘᒐᓗᐊᕐᓗᓂ ᖃᕝᕙᖅᓲᖑᖕᒪᑦ. ᖃᕝᕙᖅᐹᓪᓕᓲᖑᖕᒪᑦ ᐱᔪᓐᓇᖅᓯᕚᓪᓕᖅᖢᓂᓗ, ᐱᔭᕐᓂᖅᓯᕚᓪᓕᖅᖢᑎᒡᓗ ᐱᓕᕆᐊᕆᔭᖏᑦ. ᐊᒻᒪ ᑐᓵᙱᓴᙱᓐᓂᖅᓴᐅᓕᖅᖢᓂ ᐅᐱᒋᔭᐅᖃᑦᑕᓕᕋᒥ, ᑕᒪᓐᓇ ᐃᓅᓯᓪᓚᑦᑖᖑᖕᒪᑦ, ᑕᒪᓐᓇ ᓴᖅᑭᑉᐸᓪᓕᐊᓕᖅᑎᓪᓗᒍ, ᓲᕐᓗ ᐱᓕᕆᔨᐅᔪᓂᒃ ᐅᐱᔾᔪᑎᓂᒃ, ᓲᕐᓗ ᐅᐱᒋᒍᑦᑎᒍᑦ, ᑖᔅᓱᒧᖓ ᓈᒻᒪᒃᑐᒥᒃ ᐅᐱᓐᓂᕐᒧᑦ ᓴᓇᔭᕙᓚᐅᕐᒥᖕᒪᑕ, ᓲᕐᓗᖃᐃ ᐃᔾᔪᕕᒐᓕᐅᕈᓐᓇᖅᓯᒐᒪ, ᐊᖓᒻᒪ ᐅᐱᒋᓪᓗᓂᖓ ᓴᕕᒃᑖᖅᑎᓚᐅᖅᓯᒪᖕᒥᖕᒪᖓ. ᐊᓱᐃᓛᒃ ᓴᕕᖃᓕᕋᒪ ᓴᓇᔪᓐᓇᖅᓯᕚᓪᓕᒃᑲᓐᓂᖅᐳᖓ ᐅᐱᒋᔭᐅᓂᕐᒧᑦ. ᑕᒪᓐᓇ ᑕᐃᒪᐃᑦᑑᒻᒪᑦ ᐅᐱᒋᔭᖃᕐᓂᖅ. ᓲᕐᓗ ᐱᔪᓐᓇᓪᓚᕆᓕᖅᑐᖅ ᑖᓐᓇ ᐅᐱᒋᓗᒍ ᑭᓱᒥᒃ ᑎᒥᖓᓄᑦ ᓈᒻᒪᒃᑐᒥᒃ ᑐᓂᓯᔭᕆᐊᖃᐅᔭᐃᓐᓇᖅᐸᓚᐅᕋᓗᐊᕐᒪᑕᓕ ᑕᐃᔅᓱᒪᓂ ᐊᖓᔪᒃᖡᑦ. ᓲᕐᓗ ᐃᑦᑐᒻᒪᓗ ᑐᓂᓯᓚᐅᖅᐸᓚᐅᕐᒥᖕᒪᖓ ᐅᐱᔾᔪᑎᒋᔭᖓᓂᒃ ᓲᕐᓗᖃᐃ ᓇᐅᓕᕐᒥᒃ ᐅᐱᒋᒐᒥᖓ ᐱᓕᕆᔪᓐᓇᖅᓯᓕᕋᒪ. ᑕᕝᕙ ᑐᓂᓯᖕᒪᖓ ᐱᔪᓐᓇᖅᓯᒃᑲᓐᓂᖅᐳᖓ. ᑕᒪᓐᓇ ᑕᐃᒪᐃᑦᑑᓂᕆᔭᖓᓄᑦ ᐅᐱᔾᔪᑎᖃᕆᐊᖃᕋᑦᑕ ᐃᓅᖃᑎᑦᑎᓐᓄᑦ ᑭᓲᒐᓗᐊᖅᐸᑦ. ᑭᓱᒥᒃ ᑐᓂᓯᓗᒍ ᐅᐱᔾᔪᑎᒋᓗᒍ ᑖᓐᓇ ᐅᐱᒋᓗᒍ. ᓲᕐᓗ ᐃᓅᓯᖓᓂᒃ ᑕᑯᒃᓴᐅᓂᐊᓕᖅᑐᖅ ᑖᓐᓇ ᑕᑯᔭᒃᓴᕈᖅᑐᖅ ᐱᔪᓐᓇᕐᓂᕆᔭᖓ. ᑕᒪᓐᓇ ᓴᓇᙳᐊᕐᓂᖅ, ᐱᓕᕆᓂᖅ, ᐊᒡᒐᖕᒧᑦ ᓴᓇᓂᖅ ᑕᐃᒪᐃᑦᑑᒻᒪᑦ. ᓲᕐᓗ ᐅᐱᒋᒍᕕᐅᒃ ᑖᓐᓇ ᐱᔪᓐᓇᑦᑎᐊᓚᐅᙱᑦᑑᒐᓗᐊᖅ, ᐱᔪᓐᓇᖅᓯᕙᓪᓕᐊᓪᓚᕆᒃᑐᒥᒃ ᓱᒃᑲᓐᓂᖅᓴᒥᒃ ᐱᔪᓐᓇᖅᓯᔪᓐᓇᕐᒪᑦ. ᐊᑭᕋᖅᑐᕈᕕᐅᒃ, ᐱᐅᒋᙱᓪᓗᒍ ᐅᖃᐅᓯᕆᒍᕕᐅᒃ ᑲᑕᒃᓕᑕᐃᑦ. ᐱᔪᓐᓇᖅᓯᓂᐊᓚᐅᖅᑑᒐᓗᐊᖅ. ᑕᒪᓐᓇ ᑕᐃᑲᙵᓕᒫᖅ ᑕᐃᒪᐃᑦᑑᒻᒪᑦ, ᓱᖅᑯᐃᓱᓕᕐᓂᕆᓚᐅᖅᑕᓐᓂᒃ. ᑕᒪᓐᓇ ᓴᖅᑭᑉᐸᓪᓕᐊᓇᓱᓕᖅᑎᓪᓗᒍ ᑖᒃᑯᐊ ᐃᓴᕈᒃᑯᑦ ᐅᐱᔾᔪᑎᒋᔭᐅᔪᓂᒡᓗ ᐅᐱᒋᔭᑦᑎᓐᓂᒃ ᑐᓂᓯᖃᑦᑕᕐᓂᐊᕈᑦᑕ ᖃᑉᐸᖅᑎᑦᑎᓂᐊᖅᑐᒍᑦ ᐱᓕᕆᐊᒃᓴᑦᑎᓐᓂᒃ, ᑕᒪᓐᓇ ᖃᑉᐸᖅᑎᑦᑎᓂᐅᒻᒪᑦ ᐃᓅᓯᕐᒥᒃ. ᑕᒪᒃᑯᐊ ᐱᓕᕆᐊᕆᔭᕗᑦ, ᕙᓪᓕᐊᔭᕗᑦ, ᓲᕐᓗ ᐱᔭᕐᓂᖅᑰᔨᙱᑦᑑᒐᓗᐊᖅ, ᐱᔭᕐᓂᖅᑐᑯᓘᔮᖅᑑᒐᓗᐊᖅ. ᑐᓐᓂᖅᑯᓯᐊᖅᓯᒪᒐᕕᑦ ᐱᔪᓐᓇᕐᓂᕐᒥᒃ, ᐅᐱᔾᔪᔾᔨᓂᕐᒥᒃ ᐃᓅᖃᑎᒥᒃ ᑕᒪᓐᓇ ᐅᒃᐱᕆᑦᑎᐊᕆᐊᖃᖅᑕᐃᑦ. ᐅᒃᐱᕆᑦᑎᐊᕐᓂᐊᙱᒃᑯᕕᐅᒃ ᐃᓕᖕᓂᒃ ᐱᔪᓐᓇᕐᓂᕆᔭᐃᑦ ᑲᑕᒃᑎᓐᓂᐊᖅᑕᐃᑦ. ᑕᒪᒃᑯᐊ ᑕᐃᒪᐃᓕᖓᔪᒥᒡᓕ ᐅᖃᐅᔾᔭᐅᓇᖅᐸᓚᐅᕐᒪᑦ. ᐅᖃᐅᔾᔭᐅᒋᐊᑕᐃᓐᓇᕌᖓᑦᑕ. ᑕᒪᔾᔭ ᐅᐱᔾᔪᔾᔨᓂᖅ ᐃᓅᖃᑎᒥᒃ ᐱᐅᓂᖅᐹᖑᔾᔪᑎᒋᔭᕋᓂᒃ. ᓲᕐᓗ ᐱᓕᕆᐊᒥᓂᒃ ᑲᔪᓯᒋᐊᒃᑲᓐᓂᕈᓐᓇᖅᓯᒐᔭᕐᒪᑦ ᑖᓐᓇ ᐅᐱᒋᒍᕕᐅᒃ. ᑕᒪᔾᔭ ᓲᕐᓗ ᑖᓐᓇ ᖃᖓᒪ ᐅᖃᐅᓯᕆᕋᑖᖅᑕᖓ ᕈᕝᕙᓐ ᑕᐃᒪᐃᑦᑑᔪᖅ. ᐅᐱᔾᔪᑎᒋᓗᒍ ᑖᓐᓇ ᐱᓕᕆᐊᕆᔭᖅ, ᐱᔪᓐᓇᕐᓂᕐᒥᒃ ᑐᓂᓯᔭᐅᓇᕐᓂᖅᓴᖅ. ᐱᔪᓐᓇᕐᓂᕐᒥᒃ ᐱᔾᔮᙱᑦᑐᒍᑦ, ᐃᓅᖃᑎᑦᑎᓐᓂᒃ ᓈᒻᒪᙱᓕᕈᑎᒥᒃ ᓴᖅᑭᑦᑎᓇᓱᖃᑦᑕᕐᓂᐊᕈᑦᑕ, ᐃᒪᐃᓕᐅᖅᑕᐅᕙᓚᐅᕋᑦᑕ. ᑕᒪᓐᓇ ᓱᓕᖅᑰᒻᒪᑦ ᐅᓪᓗᒥᒧᑦ. ᐃᑦᑎᐊᖅ, ᑕᐃᒫᙱᓚ ᑐᑭᓯᓯᒪᑦᑎᐊᕐᒥᒐᒃᑯ ᑕᒪᓐᓇ. ᐃᑦᑎᐊᖅ, ᑕᒪᒃᑯᐊᓕ ᖃᐅᔨᒪᔭᑎᑦ John, ᑕᒪᒃᑯᓂᖓ ᕿᓂᕈᔪᖃᑦᑕᖅᑐᐃᑦ ᓴᓇᓯᒪᔪᓂᒃ ᐅᖃᐅᓯᐅᕋᑖᖅᑐᓂᒃ, ᐊᒻᒪ ᐅᖃᐅᓯᐅᕋᑖᖅᑐᖅ Joshua ᐊᑖᑕᒧᑦ ᐃᓛ, ᑕᒪᒃᑯᐊ ᓇᑭᙶᖅᓯᒪᕈᔪᓐᓂᖅᓴᐅᒻᒪᖔᑦ ᑐᑭᓯᓯᒪᓐᓂᖅᓴᐅᔪᓴᐅᒻᒥᒐᕕᑦ ᐅᕙᓐᓂᒃ, ᑖᓐᓇ ᐅᖃᐅᓯᕆᒃᑲᓐᓂᕈᓐᓇᖅᐱᐅᒃ? ᒥᖅᑯᖅᑐᑎᑦ John. Okay. ᑕᐃᒪ, yeah, ᐊᑖᑕᕕᑦ ᐅᖃᐅᓯᖏᑦ ᐊᑦᓱᐊᓗᒃ ᐃᑉᐱᒋᖅᑲᐅᔭᒃᑲ, ᐄ, ᓈᒻᒪᒋᓪᓗᒋᓪᓗ. ᑕᐃᒪ ᑕᐃᒃᑯᐊ ᐃᒻᒪᖄ ᒫᓐᓇ ᐊᔾᔨᒌᙱᑦᑐᓂᒃ ᐃᒻᒪᖄ ᖃᓄᖅ abstract-ᖑᓂᖅᓴᓂᒃ ᐃᒻᒪᖄ ᓴᓇᖁᔭᐅᕙᓪᓕᐊᔪᒃᓴᐅᓕᕐᒪᑕ ᐃᒻᒪᖄ ᑭᓯᐊᓂ ᑖᓐᓇ ᖃᓄᖅ ᐃᓱᒫᓗᒋᙱᑕᕋ, ᐃᒫᒃ ᑭᓯᐊᓂ ᑖᓐᓇ ᖃᓄᖅ ᐃᓱᒪᒋᔭᐅᓯᒪᔭᖓ ᑖᓐᓇ ᐃᓄᒃ, ᑖᓐᓇ ᐱᖑᖅᑎᑦᑎᔨ, ᑖᓐᓇ ᓴᓇᙳᐊᖅᑎ ᐃᓛ ᖃᓄᖅ ᐃᓱᒪᖃᕐᒪᖔᑦ ᐊᒻᒪ ᖃᓄᖅ ᐱᐅᓯᖃᕐᒪᖔᑦ, ᑕᐃᒪ ᑖᒻᓇ ᐃᓪᓗᐊᓃᑦᑐᖅ ᓲᕐᓗ ᐆᒪᑎᖓᓃᑦᑐᖅ, ᐃᓱᒪᖓᓃᑦᑐᖅ, ᑕᐃᒪ ᑖᓐᓇ ᓴᕿᐊᖅᑎᑦᑎᔪᓐᓇᖅᐸᑦ ᐃᓱᒪᒋᔭᒥᓐᓂᒃ, ᐃᑉᐱᒋᔭᒥᓐᓂᒃ, ᑕᕝᕙ ᑖᓐᓇ ᐃᓱᒪᒋᔪᓐᓇᓛᓕᖅᐸᕋ ᑕᑯᓪᓗᒍ, ᐃᑉᐱᒋᔪᓐᓇᓛᓕᖅᐸᕋ ᑖᓐᓇ ᑕᑯᓪᓗᒍ. ᐃᓛ ᑖᓐᓇ ᖃᓄᖅ ᐱᒻᒪᕆᐅᑎᑕᕋ ᑖᓐᓇ, so, abstract-ᖑᕋᓗᐊᖅᐸᑦ ᐃᒻᒪᖄ ᑕᐃᒫᑦᑎᐊᖑᙱᒃᑲᓗᐊᖅᐸᑦ ᐅᕝᕙᓗ ᑕᕝᕙᓪᓚᕆᑦᑎᐊᖅ ᑕᕝᕙ ᑖᓐᓇ ᓇᓄᖁᔨᓪᓚᕆᒃᑲᓗᐊᖅᐸᑦ ᐅᕝᕙᓗ ᐊᓯᐊᒍᑦ ᐃᓱᒪᒋᔭᐅᓯᒪᕋᓗᐊᖅᐸᑦ ᑖᓐᓇ ᖃᓄᖅ ᐱᒻᒪᕆᐅᑎᙱᑕᕋ ᑭᓯᐊᓂ ᑖᓐᓇ ᐃᓱᒪᒋᔭᐅᓯᒪᓐᓂᖓ ᐊᒻᒪ ᖃᐅᔨᒪᓐᓂᖓ ᑖᓐᓇ ᐱᖑᖅᑎᑦᑎᔨᐅᑉ ᓴᓇᙳᐊᖅᑎᐅᑉ ᖃᓄᖅ ᖃᐅᔨᒪᔭᖓ ᐃᓱᒪᖓ ᑕᕝᕙ ᑖᓐᓇ ᐱᒻᒪᕆᐅᑎᓇᓱᑦ ᓂᐅᓴᑐᐃᓐᓇᖅᑕᕋ. ᐄᑦᑎᐊᖅ, ᑕᐃᒪ ᐃᓄᒃᑎᑐᑦ ᐃᓛ ᐃᓱᒪᖃᑦᑕᕋᕕᑦᑐᖅ ᑕᐃᒪᐃᑦᑎᐊᕐᒥᔭᐃᑦ ᑖᓐᓇ. ᑖᓐᓇᓕ Ruben-ᒧᑦ ᐊᐱᖅᑯᑎᒋᓕᕆᕙᕋ ᑖᒃᑯᐊ ᐱᔪᒪᖃᑦᑕᖅᑐᐃᑦ ᓵᓕᔅᓴᖅᑐᓄᑦ, ᓵᓕᔅᓴᐅᓯᐊᕆᔭᐅᖃᑦᑕᖅᑐᑦ trophies. ᑕᒪᒃᑯᐊ ᓱᖅᑯᐃᕋᓱᑦᑐᒋᑦ ᑭᓱᒥᒃ ᐱᔪᒪᒻᒪᖔᑕ, ᑖᒃᑯᐊ ᓯᕗᓪᓕᖅᐹᖅ ᓴᓇᓂᑯᕕᓂᑎᑦ ᐆᑦᑑᑎᒋᙳᐊᖃᑦᑕᖅᐱᒋᓪᓘᓐᓃᑦ ᐅᕝᕙᓘᓐᓃᑦ ᑕᐅᕗᖓᑐᐃᓐᓇᖅ ᓴᓇᓕᖃᑦᑕᖅᐱᑦ ᐅᖃᐅᓯᐅᕙᓪᓕᐊᔪᓄᑦ? ᓯᕗᓪᓕᖅᐹᒥ ᑎᓕᔭᐅᒑᖓᒪ ᐊᔾᔨᒋᙱᑕᖓᓂ ᓲᕐᓗ ᓴᖅᑭᔮᓗᐊᖅᓯᒪᙱᑦᑐᒥ ᓴᖅᑭᑦᑎᓇᓱᓯᐅᖑᔪᖓ. ᓲᕐᓗ ᑖᒃᑯᐊ ᒫᓐᓇ ᐱᓕᕆᒐᒃᑭᑦ ᐅᓇᖃᓗ ᐱᔭᕇᖅᓯᒪᙱᒃᑲᓗᐊᕐᓗᓂ ᓴᖅᑭᓚᐅᑲᓗᐊᕐᓗᒍ. ᐊᑏ. ᑖᓐᓇ ᐱᑖᕆᔭᐅᓂᐊᖅᑐᖅ Soccer Canada-ᒃᑯᓐᓂ Defender of the Year. ᑕᐃᒪᓐᓇ ᓲᕐᓗ ᐊᐃᕕᙳᐊᖅ ᐊᔪᙱᑦᑐᐊᓘᓂᖓᓄᑦ ᓂᕈᐊᕆᓚᐅᖅᑕᕋ ᑖᒃᑯᐊ ᓯᖅᑯᙳᐊᖏᑦ ᑕᐃᒪ ᕿᑎᖓᓂ ᐅᕙᓂ soccer ball-ᙳᐊᖃᕐᓂᐊᖅᑐᖅ. So, ᑐᑭᖃᖅᑎᓐᓇᓱᒃᖢᒍ ᓂᕐᔪᑎᕗᑦ ᐃᓱᒪᒋᓪᓗᒋᑦ ᐱᖃᑦᑕᖅᑐᖓ. ᐊᑦᑖ ᐊᐃᑉᐸᒃᑲᓐᓂᐊ ᐱᔭᕇᖅᓯᒪᙱᒻᒥᔪᖃᓗᒃᑕᐅᖅ ᑖᓐᓇ ᓲᕐᓗ ᐊᖑᓇᓱᒃᑎᑦ ᐱᒃᑲᐅᓛᖑᒻᒪᑦ ᐃᓅᑉ ᐃᓕᖅᑯᓯᖓᓂ ᑕᕝᕙ ᐅᓇ Player of the Year-ᖑᓂᐊᖅᑐᖅ. ᑕᐃᒪ ᐃᓕᖅᑯᓯᕗᑦ ᐊᑐᖅᖢᒋᑦ ᓂᕐᔪᑎᕗᓪᓗ ᖃᓄᐃᓐᓂᖓᓄᑦ ᐃᓱᒪᒋᕙᒃᖢᒋᑦ ᓴᖅᑭᑦᑎᖃᑦᑕᖅᑐᖓ. ᐃᓛ ᑕᑯᓚᐅᖅᓯᒪᙱᑕᓐᓂ ᓴᖅᑭᑦᑎᓇᓱᐃᓐᓇᐅᔭᖅᐸᒃᑐᖓ. ᑭᓯᐊᓂ ᑖᒃᑯᐊ ᑐᑭᑖᓱᖓᖅᐸᑕ ᐊᕐᕌᒍᑕᒫᑦ ᑕᐃᒪᐃᓕᖓᓗᑎᒃ ᑭᓯᐊᓂᐅᓂᐊᓕᕐᒥᔪᑦ. ᑕᐃᒪᓐᓇᐅᓪᓚᑉᐳᖅ. ᑭᐅᑦᑎᐊᕋᓗᐊᖅᐱᒍᖃᐃ ᖃᓄᑭᐊᖅ. ᐄᑦᑎᐊᖅ, ᑭᐅᑦᑎᐊᖅᑐᐊᓘᔪᑎᑦ, ᐃᓛ ᑕᐃᒪ ᐱᖅᑯᓯᑐᖃᕐᒧᑦ ᐅᖃᐅᓯᖃᖓᒃᑲᓐᓂᑲᐃᓐᓇᖃᑦᑕᕋᕕᑦ, ᓴᓇᓂᐊᓕᕌᖓᕕᑦ, ᐃᓛ ᐃᓱᒪᖃᑦᑕᕋᕕᖕᓂᓛ, ᑕᐃᒪ ᐅᕙᓐᓄᑦ ᐅᖃᖅᑯᔨᔪᖅ ᑖᒃᑯᐊ ᓄᑖᖑᓂᖅᓴᕈᔫᓕᖅᑐᑦ, ᐱᔪᒪᓂᖅᓴᐅᖅᑰᔨᒐᓗᐊᖅᑐᑎᒃ, ᐱᒻᒪᕆᐅᖏᓐᓂᖅᓴᐅᖅᑰᔨᔫᑎᒋᓕᕐᒥᔭᒃᑲᓕ, ᐃᓛ ᓴᓇᖔᖅᑐᑦ ᑖᒃᑯᐊ ᐱᙳᖅᑎᑦᑎᔨ, ᐃᓛ ᔮᓐ ᐅᖃᐅᓯᕆᖅᑲᐅᔭᖓᓄᑦ ᐃᓛ ᐅᑎᐊᕐᔪᓪᓗᖓ, ᐃᓱᒪᒋᔭᖓᓗ ᖃᓄᕐᓗ ᐅᓂᒃᑳᕈᔪᒻᒪᖔᑦ ᓴᖅᑭᓛᖅᑎᑦᑎᓂᖓ ᑖᓐᓇ ᐱᒻᒪᕆᑦᑎᐊᖑᒻᒪᑦ ᐃᓛ. ᐄ, ᑕᐃᒪ ᑐᑭᓯᑦᑎᐊᖅᐳᖓ. ᖄᒃᑲᓐᓂᐊᕈᓐᓇᕈᒪ ᑭᓯᐊᓂ ᑎᓕᔭᐅᙱᒃᑳᖓᒪ ᐃᓱᒪᒌᓐᓇᖅᐸᒃᑕᕋ ᓴᓇᙳᐊᖅᐸᒃᑎᓪᓗᖓ ᐅᓂᒃᑳᖅᑐᐊᑦ. ᐅᓂᒃᑳᖅᑐᐊᓴᖅᑭᔮᖅᑎᑦᓇᓱᐃᓐᓇᖅᐸᒃᑕᒃᑲ ᓲᕐᓗ ᓇᒻᒥᓂᖅ ᓴᓇᙳᐊᕈᒪᒑᖓᒪ ᓲᕐᓗ ᐆᒥᖓ ᓴᓇᓂᐊᓕᖅᑐᖓ ᓲᕐᓗ ᐅᓂᒃᑳᖅᑐᐊᒧᑦ ᐊᑦᑐᐊᔪᒥᒃ ᓴᓇᙳᐊᒐᔪᒃᑐᖓ. ᑎᓕᔭᐅᙱᒃᑳᖓᒪ ᓇᒻᒥᓂᖅ ᓴᓇᒑᖓᒪ ᐅᓂᒃᑳᕐᓄᑦ ᐊᑦᑐᐊᓯᐅᒃ. ᓲᕐᓗ ᐃᒻᒪᑐᖃᐅᖅ ᐅᓂᒃᑳᖅᑐᐊᖏᑦ ᐊᓪᓛᑦ ᐃᓐᓇᕆᔭᑦᑕ ᐊᑐᖃᑦᑕᓚᐅᖅᑕᖏᑦ ᐊᖑᓇᓱᒍᑎᓯᖏᑦ, ᐊᓪᓛᑦ ᐅᓂᒃᑳᖅᑐᐊᑐᐃᓐᓃᑦ, ᐊᓪᓛᑦ ᐊᑐᖅᓯᒪᔭᒃᑲ. ᑕᐃᒪᓐᓇᐅᖃᑦᑕᖅᑐᖓ ᑎᓕᔭᐅᙱᒃᑳᖓᒪ. ᐊᒻᒪᓗ ᑕᑯᔭᐅᓚᐅᖅᓯᒪᙱᑦᑐᓂᒃ ᓴᓇᓇᓱᖃᑦᑕᕐᒪᔪᖓ ᓇᒻᒥᓂᖅ ᐱᓕᕆᒑᖓᒪ ᓲᕐᓗ ᑕᐃᒥᖅᑲᖅᑐᒥᒃ ᓴᓇᓗᖓ ᐃᒪᓐᓇ ᐃᓚᓯᒪᓗᓂ ᐅᕝᕙᓘᓐᓃᑦ ᒎᓗᒥ ᐃᒪᓐᓇ ᓴᓇᖃᑦᑕᕐᒥᒐᒥᑦᑕᐅᖅ. ᑖᓐᓇ ᐃᓚᓕᐅᑎᔪᒪᑐᐃᓐᓇᕋᑕ. ᑎᐊ. ᐄ, ᑖᓐᓇ ᐃᓚᒋᕈᔪᓪᓗᓂᐅᒃ ᐊᑖᑕᒐ Joshua ᐊᐱᕆᔪᒪᓕᕆᓪᓗᒍ. ᐅᐊᑦᑎᐊᕈ ᑭᓱᕈᓘᔭᖏᓐᓂᒃ ᓇᔅᓴᓗᐊᖃᑦᑕᕐᓂᒃ, ᐃᓛ ᑭᓱᕈᓘᔭᖃᓗᐊᕌᓗᖃᑦᑕᕐᓂᙱᒻᒪᑕ ᓄᓇᓯᐅᑎᕈᓘᔭᖃᙱᒧᓪᓗ, ᐃᓛ ᓇᕈᓇᓱᑦᑐᓂᒃ ᓇᔅᓴᓗᐊᕐᕕᔅᓴᐅᖃᑦᑕᕐᓂᙱᒻᒪᑦ. ᑖᒃᑯᐊ ᐃᓐᓇᐅᓂᖏᑦ ᐅᓂᒃᑳᕈᑎᔅᓴᓂᒃ ᑕᐃᒪ ᓴᓇᓯᒪᕈᓘᔭᖃᑦᑕᕐᓂᖅᐸᓪᓘᓐᓃᑦ ᐅᕝᕙᓘᓐᓃᑦ ᑐᓐᓂᖅᑯᑎᓗᐊᖑᖃᑦᑕᕐᓂᖅᐸᑦ? ᑕᒪᓐᓇ, ᐃᓛ ᐅᐊᑦᑎᐊᕈᓗ ᓱᕈᓯᐅᑎᓪᓗᑕ, ᓲᕐᓗᖃᐃ ᐊᐅᓪᓚᖅᓯᒪᓪᓗᑕ ᓄᑲᑉᐱᐊᑎᒍᑦ ᐃᓚᐅᒐᔪᒃᐸᓚᐅᕋᑦᑕ, ᑕᕝᕙᙵᑦ ᐅᓂᒃᑳᖅᑐᐊᓂᒃ ᐅᓐᓄᒑᖓᑦ ᑐᓵᑎᑕᐅᕙᓚᐅᕋᑦᑕ ᓲᕐᓗ ᓯᓐᓇᒃᓴᔾᔪᑎᒋᔭᑦᑎᓐᓂᒃ, ᐃᓱᒪᒃᓴᔾᔪᑎᒋᔭᔪᓂᒃ, ᐃᓱᒪᒃᓴᔾᔪᑎᒋᔭᑦᑎᓐᓂᒃ, ᐃᓱᒪᒃᑖᕈᑎᒋᒃᑲᓐᓂᕐᓂᐊᖅᑕᑦᑎᓐᓂᖃᐃ ᓱᓇᐅᕝᕙ. ᑕᒪᒃᑯᐊ ᐅᓂᒃᑳᕆᔭᐅᕙᓚᐅᕐᒪᑕ ᓲᕐᓗᖃᐃ ᐅᓂᒃᑳᖅᑐᐊᕐᒥ ᐱᓂᐊᙱᒃᑯᓂ ᐅᓪᓗᖅ ᑕᒪᓐᓇ ᐊᑐᖅᑲᐅᔭᓂ, ᒪᐅᓕᕋᓱᒡᕕᒋᔭᓂᓗ ᐊᒻᒪᓗ ᑭᓱᖃᙱᓐᓂᖓ ᐅᖃᐅᓯᕆᑦᑎᐊᖅᐹ ᑕᒪᒃᑯᐊ ᖃᐅᔨᒪᖃᑦᑕᐅᑎᑦᑎᐊᖅᖢᑎᒃ. ᑖᒃᑯᐊ ᐱᒡᒐᓗᐊᙱᓐᓇᒥᒃ ᑕᕝᕙ ᐃᓅᖃᑦ ᑖᒃᑯᐊ ᐱᓇᓱᒃᑐᐃᑦ ᓯᓂᒃᑕᕆᐊᖅᓯᒪᓪᓗᓂ. ᒪᑯᓂᖓ ᓂᕐᔪᑎᓂᒃ ᓯᕗᓪᓕᐅᔮᖅᑐᓂᒃ ᐊᖑᑕᐅᓪᓗᓂ ᐱᓕᕆᕝᕕᐅᓇᖅᐸᓚᐅᕐᒪᑦ ᐅᓂᒃᑳᕐᕕᐅᓪᓗᓂ. ᓲᕐᓗ ᐅᐱᒋᔭᐅᓕᖅᖢᓂ ᑕᒪᒃᑯᓂᖓ ᐱᔪᓐᓇᖅᓯᕙᓪᓕᐊᓂᕐᒥᒃ. ᑖᓐᓇᑦᑕᐅᖅ ᐅᓪᓗᒥ ᐊᑐᙱᑕᑐᖃᕆᓕᖅᑕᕗᑦ ᓲᕐᓗ ᐊᓯᐅᔨᓯᒪᓕᖅᑕᕗᑦ ᐅᑎᖅᐸᓪᓕᐊᓂᐊᓕᖅᑎᓪᓗᒍ. ᓂᕐᔪᑎᑦ ᓯᕗᓪᓕᐅᑎᑕᐅᕙᓚᐅᕐᒪᑕ ᐅᕙᑦᑎᓐᓄᑦ ᐱᕈᖅᓴᓪᓗᑕ. ᑕᒪᒃᑯᐊ ᖃᓄᕐᓗ ᐱᓇᓱᒋᐊᖓᓂᒃ ᐱᔭᕐᓂᕐᓂᖅᓴᐅᓂᐊᕐᒪᖔᑦ. ᑕᒪᒃᑯᐊ ᐃᓱᒪᑦᑎᓐᓄᑦ ᐋᖅᑭᒃᐸᓪᓕᐊᓕᖅᑎᓪᓗᒋᑦ, ᐆᒪᔪᕋᓱᖕᓂᕐᒥᒡᓗ ᐱᕙᓪᓕᐊᓕᖅᑎᓪᓗᑕ, ᖃᓄᖅ ᐱᔭᕐᓂᕐᓂᖅᓴᐃᓪᓗ, ᐱᔭᕐᓂᖏᓐᓂᖅᓴᐃᓪᓗ, ᓴᖅᑭᔮᖅᑎᑕᐅᕙᓪᓕᐊᓕᖅᑎᓪᓗᒋᑦ, ᐱᕈᕐᕕᒋᔭᑦᑎᓐᓂᒃ. ᐃᒪᐃᓕᔭᐅᕙᓚᐅᕋᑦᑕ ᑕᕝᕙ ᐱᔪᓐᓇᖅᓯᓕᕋᑦᑕ ᐃᓱᒪᒃᓴᑦᑎᓐᓂᒃ ᓄᑖᒃᑲᓐᓂᕐᒥᖓ ᐃᓄᒃᑎᑐᓪᓚᕆᒃ ᐱᓕᕆᓂᕐᒥᒃ ᓴᖅᑭᑦᑎᓂᐊᓕᕐᒥᔪᒍᑦ ᐃᒪᐃᓕᐅᖅᑕᐅᕙᓚᐅᕋᑦᑕ. ᓲᕐᓗ ᐱᔭᕐᓂᙱᒃᑲᓗᐊᖅᐸᑦ, ᐱᔭᕐᓂᕆᙱᑖᓗᒋᒐᓗᐊᕈᑦᑎᒍᑦ ᐱᓇᓱᐊᒡᒐᕐᓗᒍ. ᓲᕐᓗ ᐱᓇᓱᐊᒡᒐᕐᓗᒍ, ᐱᔪᓐᓇᖅᓯᓇᓱᐊᕐᓗᒍ. ᑕᕝᕙ ᐱᔪᓐᓇᖅᓯᓪᓚᕆᖕᒪᑦ ᐅᐱᒋᔭᐅᓕᖅᐸᓪᓕᐊᓕᕋᒥ ᑖᓐᓇ ᐱᔪᓐᓇᖅᓯᕙᓪᓕᐊᔪᑦ ᑯᑦᑕᖓᔪᓐᓃᖅᑐᒥᒃ ᑕᐃᔭᐅᕙᓚᐅᕐᒪᑦ. ᑯᑦᑕᖓᔪᓐᓃᕐᒪᑦ ᐱᓕᕆᔪᓐᓇᖅᓯᓕᕐᒪᑦ. ᑖᓐᓇ ᑕᐃᒪᐃᓐᓂᕆᔭᖓᓄᑦ ᑖᒃᑯᐊ ᐃᓅᓯᖓ ᐅᑎᖅᑎᑉᐸᓪᓕᐊᓇᓱᐊᖅᑎᓪᓗᒍ, ᐋᖅᑭᑦᑎᐊᖅᑕᐅᓇᓱᐊᖅᐸᓪᓕᐊᑎᓪᓗᒍ. ᓲᕐᓗ ᐃᓅᖃᑎᒥᓂᒃ ᐃᑲᔪᕈᓐᓇᖅᓯᓂᐊᖅᑐᖅ, ᐃᓅᖃᑎᒥᓂᒃ ᖁᕕᐊᓱᖃᑎᖃᕈᓐᓇᖅᓯᓂᐊᖅᑐᖅ, ᐃᓅᖃᑎᒥᓂᒃ ᐃᖅᑲᖅᑐᐃᕈᓘᔭᕐᓗᓂ ᐅᖃᓪᓚᒍᓐᓃᕐᓂᐊᖅᑐᖅ, ᒪᑯᐊ ᐱᔭᐅᓇᓱᒃᐸᓚᐅᕐᒪᑕ. ᓲᕐᓗ ᐃᓅᖃᑎᑦᑎᓐᓂᒃ ᐃᖅᑲᖅᑐᐃᕈᓘᔭᖁᔭᐅᓚᐅᙱᓐᓇᑦᑕ ᐊᑭᕋᖅᑐᕐᓗᒍᓘᓐᓃᑦ. ᑕᒪᓐᓇ ᑕᐃᒪᐃᑦᑑᓂᕆᔭᖓᓄᑦ ᑖᓐᓇ ᓲᕐᓗ ᓂᕐᔪᑎᑦ ᓯᕗᓪᓕᐅᑎᓪᓗᒍ ᐱᓕᕆᔭᐅᔾᔪᑎᑉᐸᓚᐅᖅᑐᖅ ᐅᕙᑦᑎᓐᓄᑦ ᓯᓂᒐᓱᓕᕌᖓᑦᑕ ᐃᓛᓐᓂ ᑐᓴᕐᓂᓗᐊᕐᓂᑯᒧᑦ ᓯᓂᒍᒪᔪᓐᓃᕋᓗᐊᖅᖢᓂ ᓯᓂᓕᖅᑐᕕᓂᐅᓪᓗᓂ ᐊᐃᑦᑖᖑᓐᓇᒪᕆᒃᐸᓚᐅᕐᒪᔪᕐᓕ ᐅᕙᓐᓄᓪᓕ ᐃᓛ. ᐊᐃᑦᑖᕆᕙᓚᐅᖅᑕᕋ ᓯᓂᓕᖅᑐᕕᓂᐅᔭᕌᖓᒪ ᐅᓂᒃᑳᖅᑐᖃᖅᑎᓪᓗᒍ. ᑕᒪᓐᓇ ᐅᓂᒃᑲᐅᔾᔭᐅᓂᖅ ᐱᓕᕆᓂᕐᓂᒃ ᑕᐅᕙᒃᑯᓂᖓ ᐊᑐᖅᑐᕕᓂᕐᓂᒃ ᐃᓅᓯᕐᒧᑦ ᐅᑎᖅᐹᓪᓕᖅᐸᓪᓕᐊᓂᕐᒪᒡᒎᖅ ᓱᓕᔪᖅ. ᑕᐅᕙᓐᓇ, ᑕᐅᕙᒃᑯᐊ ᐱᓕᕆᔪᓐᓃᓚᐅᖅᑎᓪᓗᒋᑦ, ᐱᓕᕆᐊᕆᔪᓐᓃᓚᐅᕋᑦᑎᒍ ᐊᑯᓂᐊᓗᒃ ᐃᓐᓇᐅᓂᖅᓴᐅᓕᕋᓗᐊᖅᑐᒍᑦ. ᓯᑭᓗᒃᑕᖃᔾᔮᑎᓐᓇᒍᓗ ᕿᒻᒦᓐᓇᕐᓄᑦ ᐊᐅᓚᑎᓪᓗᒍ ᓱᖅᑯᐃᓱᓕᓚᐅᕋᒪ ᐅᒥᐊᓂᒡᓗ ᓱᒃᑲᔪᓂᒃ ᐱᑕᖃᓚᐅᖅᑎᓐᓇᒍ. ᑕᒪᓐᓇ ᐅᓪᓗᒥᒧᑦ ᑕᐅᕙᒃᑯᐊ ᐊᓯᐅᔨᓕᓚᐅᖅᑕᕗᑦ ᐅᑎᖅᐸᓪᓕᐊᕌᕐᔪᒋᐊᖃᕐᒪᑕ. ᐃᓅᓯᑦᑎᓐᓂᒃ, ᐃᓅᓯᓕᕆᐊᖃᓚᐅᖅᑕᑦᑎᓐᓂᒃ ᐅᑎᖅᐸᓪᓕᐊᔭᕆᐊᓖᑦ, ᓲᕐᓗ ᐃᓅᖃᑎᕗᑦ ᐅᐱᒋᔪᓐᓇᑦᑎᐊᓕᕐᓗᒍ ᐊᖓᔪᒃᖠᐅᓂᖅᓴᐅᓕᖅᑐᒍᑦ. ᐊᒡᓛᓪᓘᓐᓃᑦ ᐊᖓᔪᒋᙶᖅᑕᕋᓗᐊᕗᑦ ᐅᐱᓐᓂᕐᒥᒡᓘᓐᓃᑦ ᐱᑕᖃᓚᐅᕈᓐᓃᕋᓗᐊᕐᒪᑕ, ᐅᐱᔾᔪᔾᔨᓂᕐᒥᒃ. ᑕᒪᓐᓇ ᐱᑕᖃᕈᓐᓃᖅᑎᓪᓗᒍ ᐅᐱᔾᔪᔾᔨᓂᖅ ᐃᓅᖃᑎᒥᒃ ᐃᓅᓯᖅ ᔭᒐᓪᓚᑦᑖᓕᓚᐅᕐᒪᑦ. ᐅᐱᒋᔭᐅᖃᑦᑕᙱᓗᐊᒧᑦ. ᑕᒪᓐᓇ ᐋᖅᑭᒃᐸᓪᓕᐊᓂᐊᓕᖅᑎᓪᓗᒍ ᑕᕝᕙᓂ ᐅᖃᐅᓯᕆᕙᓪᓕᐊᑎᓪᓗᑎᒍᑦ. ᐱᔭᕐᓂᖅᑰᔨᙱᑦᑑᒐᓗᐊᖅ, ᐱᔭᕐᓂᖅᓯᕙᓪᓕᐊᓂᐊᖅᑐᖅ ᐃᖅᑲᐃᕙᓪᓕᐊᓂᐊᕋᑦᓯ. ᓲᖃᐃᒻᒪ ᐃᓅᓯᒃᓴᓪᓚᑦᑖᓯ ᑕᒪᓐᓇ. ᐃᓅᓯᒃᓴᑦᑎᓐᓂᒃ ᐃᓅᑎᓪᓗᑕ ᐋᖅᑭᑦᑎᐊᖅᓯᒪᔪᒥᒃ ᑭᓱᓕᒫᒧᑦ ᑭᓪᓕᒃᑕᐅᔾᔮᙱᑦᑐᓯ. ᑭᓯᐊᓂᓕ ᐃᓅᓯᒃᓴᕆᙱᑕᑦᑎᓐᓂᒃ ᐃᓅᓯᖃᕐᓂᐊᓕᖅᑎᓪᓗᓯ ᐊᕿᑦᑐᑯᓗᒃᑎᒃᑐᒡᒎᖅ ᐊᕿᓗᑐᐊᖅᑕᐅᔪᑎᑐᑦ ᑕᐃᒪ ᐱᓕᕆᓕᕐᓂᐊᖅᑐᒍᑦ. ᐄ ᑕᒪᓐᓇ ᓱᓕᓯᒪᔪᖅ. ᓱᓕᓪᓚᑦᑖᖅᖢᓂ ᑕᐃᒃᑯᓇᙵᑦ ᐅᖃᐅᓯᕆᔭᐅᓚᐅᖅᑐᖅ ᓲᕐᓗ ᐱᓕᕆᐊᕆᔭᐅᓪᓚᕆᓕᖅᑎᓪᓗᑕ ᐊᕿᓗᑐᐊᖅᑕᐅᓯᒪᒐᑦᑕ ᐃᓅᓯᑦᑎᓐᓂᒃ. ᐊᕿᑦᑐᑯᓗᒃᑎᑐᑦ, ᐱᔭᕐᓂᖅᑐᑯᓗᒃᑎᑐᑦ ᓱᕈᓯᔭᐅᓯᒪᔪᖅ ᐃᓅᓯᖅᐳᑦ. ᑖᓐᓇ ᐅᖃᐅᓯᕆᖃᑦᑕᖅᑕᕋ ᓱᓕᓪᓚᑦᑖᕐᒪᑦ, ᐃᓅᓯᓪᓚᑦᑖᒃᑯᐊ ᐊᑐᑦᑎᐊᕐᓂᐊᕈᕕᐅᒃ ᑎᓯᔫᒋᐊᕐᓗᑎᒃ, ᐃᓅᓰᑦ ᓴᙱᔫᒋᐊᕐᓗᓂ, ᓴᓇᙳᐊᕐᓃᑦ ᓴᙱᔫᒋᐊᕐᓗᓂ, ᖁᕕᐊᓲᑎᒋᓗᒍ ᖃᓄᐃᓐᓂᕆᓂᐊᖅᑕᕐᓂᒃ. ᓄᒫᓱᒡᓗᑎᒃ ᓴᓇᓂᐊᕈᕕᑦ ᑲᑕᒃᓴᒐᕕᑦ ᐃᓕᖕᓂᒃ. ᐃᓅᖃᑎᓐᓂᒡᓗ ᐃᓱᒪᓂᖅᓴᐅᓱᒋᒍᕕᑦ ᐃᓕᖕᓂᒃ ᓱᕋᒃᓴᔪᑎᑦ. ᐊᒡᓛᓪᓘᓐᓃᑦᒎᖅ ᑎᒦᑦ ᐋᓐᓂᐊᑖᕐᓂᐊᖅᑐᖅ ᐃᒪᐃᓗᖅᑕᐅᓇᖅᐸᓚᐅᕐᒪᑦ ᐃᓅᖃᑎᕗᑦ ᑕᒪᒃᑯᐊ ᑐᓵᖃᑦᑕᖅᑐᑦ ᐃᒫᒃ ᓱᖅᑯᐃᖅᑎᒋᐊᕈᓱᖃᑦᑕᕈᒪᒐᒃᑭᑦ ᐃᓅᓯᕆᓚᐅᖅᑕᑦᑎᓐᓂᒃ. ᐃᓅᓯᕆᓚᐅᖅᑕᕗᑦ ᔭᒐᑉᐸᓪᓕᐊᓕᓪᓗᒍ ᐃᒻᒥᓃᖅᑐᖅ ᐊᒥᓲᓗᐊᓕᓚᐅᕐᒪᑦ ᓲᖃᐃᒻᒪᐅᒍᓗᐊᖅ. ᑕᒪᔾᔭ ᐅᑎᖅᐸᓪᓕᐊᔭᕆᐊᓕᒃ ᐃᓅᓯᖅᐱᑦ ᐱᔪᓐᓇᕐᓂᖓ ᑭᓲᓂᒃ. ᑭᓲᒐᕕᑦ, ᐃᓅᒐᕕᑦ. ᖃᓪᓗᓈᖑᒻᒥᒐᒥ ᐱᓕᕆᐊᒥᓂᒃᑕᐅᖅ ᐱᓕᕆᐊᓕᒃ. ᐃᓄᒃᑕᐅᖅ ᐱᓕᕆᐊᓕᒃ ᐃᓅᓂᕐᒥᓂᒃ. ᓲᕐᓗ ᐃᓐᓂᓂᒃ ᑕᑯᓐᓈᖅᑳᕆᐊᓕᒃ ᑕᒻᒪᓕᙱᒃᑲᓗᐊᕐᒪᖔᕐᒥ. ᑕᒻᒪᓕᕈᑦᑕ ᐃᓅᓯᑦᑎᓐᓂ ᐃᓅᖃᑎᕗᑦ ᓱᕋᑦᑎᔭᒃᑲᑦᑎᒍᑦ. ᐊᒡᓛᓪᓘᓐᓃᑦ ᐃᓅᓯᖓ ᔭᒐᔭᒻᒪᑦ. ᑖᓐᓇ ᓱᕋᑦᑎᔭᕗᑦ ᓲᕐᓗ ᓈᒻᒪᙱᑦᑐᒥᒃ ᐊᑐᕐᕕᒋᓕᖅᑕᕗᑦ. ᓈᒻᒪᙱᑦᑐᒥᒃ ᐱᓕᕆᐊᕆᓇᓱᒃᑕᕗᑦ ᓱᕋᒃᑲᑦᑎᒍᑦ. ᑖᓐᓇᓕ ᐋᖅᑭᒃᐸᓪᓕᐊᓇᓱᖕᓂᐊᖅᑕᓯ ᑕᕗᑦ ᓈᒻᒪᑦᑎᐊᕐᓂᐊᕐᒪᑦ ᐃᓅᓯᕐᒧᑦ ᑭᓇᒥᒡᓗ ᓱᕋᑦᑎᖏᓪᓗᓂ ᐃᓅᓯᕐᒥᒃ ᖃᑉᐸᖅᑎᑦᑎᓂᕐᒥᒃ. ᖁᕕᐊᓱᓕᖅᐹᓪᓕᖅᑎᑦᑎᓐᓂᖅ ᐱᔪᓐᓇᕐᓂᕆᔭᖓᓂᒃ ᑕᑯᒃᓴᕈᖅᑎᑦᑎᒋᐊᕐᓂᖅ. ᑖᒃᑯᐊ ᐱᔪᓐᓇᕐᓂᕆᔭᕗᑦ ᐃᓅᑉ ᐱᔪᓐᓇᕐᓂᕆᔭᖓ ᓲᕐᓗ ᔭᒐᓕᓚᐅᖅᑐᖅ ᐅᑎᕆᐊᖃᕐᒪᑦ. ᐅᑎᕐᓂᐊᙱᑉᐸᑦ ᐃᓅᓯᕆᔭᖓ ᑲᑕᒃᐸᓪᓕᐊᖏᓐᓇᖅᐸᑦ ᖁᕕᐊᓇᙱᑦᑐᒧᑦ ᓴᖅᑭᑉᐸᓪᓕᐊᓂᐊᖅᑐᖅ ᐃᒪᐃᓕᐅᖅᐸᓚᐅᖅᓯᒪᖕᒪᑕᓕ ᓯᓂᒃᑕᕆᐊᖅᓯᒪᓕᕌᖓᑦᑕ. ᑕᒪᔾᔭ ᑐᓴᐅᒪᔭᒃᑲ ᓴᖅᑭᑉᐸᓪᓕᐊᖅᑳᕐᔪᖃᑦᑕᕐᓂᐊᕋᒃᑭᑦ. ᐃᓅᓯᑦᑎᓐᓂ ᖁᕕᐊᓱᖃᑎᒌᒍᓐᓇᕐᓂᖅᓴᐅᓕᕈᓐᓇᖁᓪᓗᑕ. ᑕᕝᕙ ᑕᐃᒫᒃ ᑕᒪᓐᓇ ᓱᖅᑯᐃᖅᓯᒪᔭᕋ ᐅᖃᐅᓯᕆᕙᕋ. ᐃᓛ. ᑎᐊ ᑕᐃᒪᙵᐃᓛ, ᑐᕌᖓᔪᐃᓐᓇᐸᓗᔭᖅᑐᑦ ᑕᒪᒃᑯᐊ ᐅᖃᐅᓯᕆᔭᐅᕙᓪᓕᐊᔪᑦ. ᐃᓛ ᐅᖃᓪᓚᑦᑐᐃᓐᓇᐅᔪᑎᒍᑦ ᑕᕝᕗᖓᑦᑕᐃᓐᓈᖓᔪᐃᓐᓇᐸᓗᔭᖅᑐᖅ ᐅᕙᓐᓄᓕ. ᐊᐱᖅᑯᑎᔅᓴᖃᖅᑐᖃᕈᓂᓘᓐᓃᑦ ᒪᑉᐱᖓᑦᑎᐊᕆᓪᓗᓂ ᑕᐃᒪᓐᓇ. ᑕᐃᒪ ᐅᕙᖓᓕ. ᑕᐃᒪ ᐱᐱᓗ ᐅᕙᒍᑦ ᐅᖃᐅᑎᖃᑎᖃᑦᑕᖅᑐᒍᑦ ᐃᓯᖃᑦᑕᖅᑎᐊᖅᑐᖅ ᐱᐱ. ᑕᐃᒪ ᓄᓇᕋᓛᒧᑦ ᐅᑦᑕᕈᕕᑦ, ᐅᕝᕙᓘᓐᓃᑦ ᓄᓇᒧᑦ ᐅᑦᑕᕈᕕᑦ, ᐊᐅᓪᓛᓪᓗᒋᑦ, ᑐᒃᐱᖃᕆᐊᕐᓗᒋᓪᓗ ᑕᐃᒪ ᐊᒻᒪ ᓂᐱᖃᑦᑎᐊᙱᑦᑐᑦ ᑕᐃᒪ ᓄᓇᒥ ᑕᐃᒪ ᐊᓂᕐᓂᕐᒧᑦ ᐊᒻᒪ ᐃᓱᒪᓐᓄᑦ, ᐃᓛ ᐊᓂᕐᓂᕐᒧᑦ ᐃᓱᒪᓐᓄᑦ ᑕᐃᒪ ᐱᐅᓯᖃᓪᓛᓗᒍᓐᓇᖅᑐᖅ ᑕᐃᒪ ᐅᖃᐅᑎᖃᑦᑕᖅᑕᐃ Joshua ᑕᐃᒪ, ᐃᓛ ᒫᓐᓇ ᖃᓪᓗᓈᓄᓈᖓᓃᑦᑐᒍᑦ ᐅᕝᕙᓘᓐᓃᑦ ᓄᓇᑦᑎᓐᓂᖏᓐᓇᑦᑕ ᖃᓄᖅ ᑕᐃᒪ ᑖᒃᑯᐊ ᐅᔾᔨᕆᒍᓐᓇᖅᑐᒍᑦ ᑖᓐᓇ ᐃᓄᐃᑦ ᐃᓗᒃᑯᓯᖅ face to face with ᓂᔾᔪᑎᓪᓗ, ᓄᓇᓗ, ᓯᓚᓗ ᑕᒪᒃᑯᐊ ᑕᐃᒪ ᖃᓄᖅ ᑕᐃᒪ ᐅᑦᑕᕈᓐᓇᖅᑐᒍᑦ, ᐃᓄᐃᑦ ᐃᓗᒃᑯᓯᓐᓄᑦ ᑕᒪᒃᑯᐊ ᐅᖃᐅᑎᖃᑦᑕᖅᑕᐃ. ᓲᕐᓗᖃᐃ Sesame Street ᑕᑯᓐᓈᖃᑦᑕᕋᕕᐅᒃ. ᓱᕈᓰᑦ Sesame Street ᐅᕝᕙᓘᓐᓃᑦ Tree House. ᑕᑯᒃᓴᐅᖅᑕᐅᕙᓕᕐᒪᑦ, ᑕᑯᒃᓴᐅᑎᑕᐅᕙᖕᒪᑕ ᑕᒪᒃᑯᐊ TV-ᒃᑯᑦ. ᐅᑯᐊᓕ ᐃᓄᐃᑦ ᐃᓕᖅᑯᓯᑐᖃᖓᑦ ᐊᒻᒪᑦᑕᐅᖅ ᐱᙳᐊᕐᓂᖃᖅᐸᓚᐅᕐᒥᖕᒪᑦ ᐱᕈᖅᓴᕙᓪᓕᐊᔪᖅ, ᐊᕐᓇᖅ ᐃᓅᔭᖃᖅᐳᖅ. ᐃᓅᔭᖏᑦ ᓴᓇᓯᒪᓪᓗᑎᒃ ᐃᓅᔭᑯᓗᐃᑦ. ᑕᕝᕙ ᐊᕐᓇᐅᑉ ᑖᔅᓱᒪ ᐃᓅᓯᖓᑕ ᐋᖅᑭᒃᐸᓪᓕᐊᔾᔪᑎᒋᓂᐊᖅᑕᖓ ᖃᓄᖅ ᐱᕈᖅᓴᕙᓪᓕᐊᓗᓂ ᑲᒪᔪᓐᓇᖅᓯᕙᓪᓕᐊᔾᔪᑎᒋᓂᐊᖅᑕᖓ. ᑖᒃᑯᐊ ᕿᑐᕐᖓᙳᐊᓂᓗ ᐊᒻᒪ ᐃᓅᔭᖏᑕ ᐅᐃᙳᐊᖓᓗ ᑭᓱᑐᐃᓐᓇᓕᒫᖏᑦ ᓴᓇᕙᓪᓕᐊᓕᖅᐸᐃᑦ ᐃᓅᓯᖓᑕ ᐋᖅᑭᒃᐸᓪᓕᐊᔾᔪᑎᒋᓂᐊᖅᑕᖓᓂᒃ ᓂᕕᐊᖅᓵᒃᑯᓗ ᑖᔅᓱᒪ ᐊᕐᓇᐅᑉ. ᐊᑖᑕᖓᑕᓗ ᓴᓇᙳᐊᕈᑎᕚ ᐃᓅᔭᕆᓂᐊᖅᑕᖓᓂᒃ ᐊᑖᑕᖓᑕ ᐱᔾᔪᑎᙱᑉᐸᒍ ᕿᔪᖕᒥᒃ. ᐊᓈᓇᖔᖓᑕ ᓴᓇᔾᔪᑎᕚ ᑕᕝᕙ ᐃᓱᒪᔾᔨᒃᓴᕙᓪᓕᐊᔾᔪᑎᒋᕙᓪᓕᐊᓇᓱᐊᓯᔭᖓ ᓲᕐᓗᖃᐃ ᖃᓄᖅ ᐱᑦᑎᐊᕐᓂᕐᒥᒃ, ᐃᓅᓯᖃᑦᑎᐊᕐᓂᕐᒥᒃ. ᑕᕝᕙ ᐃᓅᔭᐃᑦ ᑖᒃᑯᐊ ᐱᓕᕆᔾᔪᑎᒋᕙᐃᑦ. ᐊᖑᑎᐅᑉ ᐱᓕᕆᕙᓪᓕᐊᔾᔪᑎᒋᕙᐅᒃ ᑖᒃᑯᐊ ᓲᕐᓗᖃᐃ ᓯᖅᑰᑦ ᓴᐅᓂᕕᓂᑯᓗᖏᑦ ᑖᒃᑯᐊ ᐃᓄᒐᐃᑦ ᐱᓕᕆᕙᓪᓕᐊᔾᔪᑎᒋᕙᐃᑦ ᖃᓄᖅ ᐱᓇᓱᒃᑕᓂᒃ ᐊᒃᓱᕈᑎᒋᕙᓪᓕᐊᓕᖅᐹ ᐋᖅᑭᒃᓯᕈᒪᓪᓗᓂ ᖃᕐᒪᙳᐊᓕᐊᕆᓗᓂᐅᒃ. ᑖᒃᑯᐊ ᐃᓅᓯᖓᑕ ᐋᖅᑭᒃᐸᓪᓕᐊᔾᔪᑎᒋᕙᐃᑦ. ᒫᓂ ᓄᓇᒋᓕᖅᑕᑦᑎᓐᓂ, ᓄᓇᒋᔭᑦᑎᓐᓂ ᑕᒪᒃᑯᐊ ᓱᕈᓯᕆᔭᕗᑦ ᐃᓐᓇᐅᓂᖅᓴᐅᒍᓗᐊᓪᓗ ᑕᒪᒃᑯᓂᖓ ᐱᕙᓪᓕᐊᓕᕈᑎᒃ ᐃᖅᑲᐃᕙᓪᓕᐊᔪᓐᓇᖅᓯᔪᓐᓇᖅᑐᑦ. ᐊᒻᒪᑦᑕᐅᖅ ᒫᓃᒃᑲᓗᐊᕐᓗᓂ ᒪᑯᐊ ᐊᔭᒐᐃᑦ ᐅᖃᖅᓯᒪᑦᑎᐊᕐᓗᑎᒃ ᐃᓕᖅᑯᓯᑐᖃᕐᒥᒃ ᐊᔭᒃᓯᓇᓱᐊᕐᓂᖅ ᐱᙳᐊᕈᑎᓪᓚᕆᐅᖕᒪᑕ ᐃᓱᒪᒃᓴᔾᔪᑎᑦ ᓲᕐᓗ ᐊᒻᒪᑦᑕᐅᖅ ᑖᓐᓇ ᓄᓪᓗᒃᑕᕐᓂᖅ, ᑖᓐᓇᓕ ᓴᐃᒻᒪᖅᓴᐃᔾᔪᑎᐅᖕᒪᑦ. ᓇᓗᓇᖅᐸᓚᐅᙱᒻᒥᖕᒪᑕᓘᓐᓃᑦ ᓄᓪᓗᒃᑕᖅᖢᓂ ᓂᙵᒃᓴᕋᐃᓐᓂᖏᑦ, ᑕᕝᕙ ᓂᙵᒃᑲᒥᒃ ᐱᑳᓪᓛᓕᖅᐳᖅ ᐊᒡᒐᓂᒡᓘᓐᓃᑦ ᐋᓐᓂᖅᓯᖃᑦᑕᓕᖅᐳᖅ. ᑕᕝᕙ ᓂᙵᒃᓴᕋᐃᒻᒪᑦ. ᑕᕝᕙ ᐋᖅᑭᒋᐊᖃᕐᓂᐊᖅᑐᖅ. ᓂᙵᒃᓴᕋᐃᒍᓐᓃᕆᐊᖃᕐᓂᐊᖅᑐᖅ ᓄᓪᓗᒃᑕᖅᖢᓂ ᑕᕝᕙ ᓂᙵᒃᑲᑕᖕᒪᑦ. ᑲᐅᓯᔪᓐᓇᙱᓐᓇᒥ ᑖᔅᓱᒥᖓ ᐳᑐᓕᖕᒥ ᓲᕐᓗᖃᐃ ᓇᒡᒍᐊᕐᒥᒃ ᐊᑐᖅᑕᐅᕙᓚᐅᕐᒪᑦ ᕿᔪᑯᓗᖕᒧᑦ ᐊᒡᒐᖏᑦᑎᒍᑦ ᑕᕝᕙ ᐱᓛᕆᓪᓗᓂ ᐋᓐᓂᖅᓯᒋᐊᖃᑦᑕᖅᐳᖅ ᑕᕝᕙ ᓂᙵᒃᑲᒥᒃ ᖃᐅᔨᔭᐅᕗᖅ ᑕᕝᕙ ᐃᓅᓯᕐᒥᒃ ᓈᒻᒪᙱᑦᑐᒥᒃ ᐃᓚᖓᒍᑦ ᐊᑐᖃᑦᑕᕐᓂᐊᖅᑐᖅ. ᑕᒪᒃᑯᐊ ᐅᓪᓗᒥ ᔭᒐᐃᔭᕗᑦ. ᔭᒐᐃᔭᕗᑦ ᐊᒥᓲᖕᒪᑕ ᑕᕝᕙᓂ ᐊᑐᖅᐸᓚᐅᖅᑐᑦ. ᐱᕈᖅᓴᔾᔪᑎᒋᔭᐅᔪᓂ, ᓱᖅᑯᐃᓱᓕᕐᔪᑎᒋᔭᐅᓪᓚᕆᒐᓱᒃᑐᓂ. ᑕᒪᓐᓇ ᒫᓃᓪᓗᓂ ᓲᕐᓗ ᑕᒪᒃᑯᐊ ᐱᙳᐊᕐᓂᕈᔪᐃᑦ ᓴᖅᑭᓚᐅᕐᓗᒋᑦ, ᐃᓄᐃᑦ ᐃᓕᖅᑯᓯᖓᑕ ᐱᙳᐊᕐᓂᕈᔪᖏᑦ, ᓚᕆᖏᑦ, ᐃᓚᖏᑦ ᖃᐅᔨᒪᔭᓪᓚᕆᐅᖕᒪᑕ ᓱᓕ ᑖᒃᑯᓇᙵᑦ ᑕᒫᓃᑦᑐᓂ. ᔭᒐᓚᐅᙱᓐᓂᖏᓐᓂ ᐱᓕᕆᐊᕆᒍᑦᑎᒍ ᐱᐅᓂᖅᓴᐅᖕᒪᑦ ᓲᕐᓗ ᐃᓱᒻᒪᒃᓴᔾᔪᑎᒋᔭᐅᕙᓪᓕᐊᔪᖅ. ᒪᑯᓂᖓᓗ ᐊᑐᐃᓐᓇᕈᒪᔪᓐᓃᖅᐸᑦ, ᐊᑐᐃᓐᓇᕈᒪᓚᐅᖅᑕᒥᓂᒃ, ᐊᑐᐃᓐᓇᕈᓐᓃᕈᓐᓇᕐᓂᖅᓴᐅᔪᓐᓇᖅᑐᖅ ᑕᒪᒃᑯᐊ ᓱᖅᑯᐃᕈᓂᒋᑦ. ᑕᒪᒃᑯᐊ ᓱᖅᑯᔭᕆᐊᖃᓚᐅᖅᑕᕗᑦ, ᔭᒐᑉᐸᓪᓕᐊᓕᕐᒪᑕ ᐅᓪᓗᒥ. ᓱᖅᑯᐃᖅᑳᕆᐊᖃᓚᐅᖅᑕᕗᑦ ᐊᕐᓇᐃᓪᓗ ᐱᓕᕆᐊᖏᑦ, ᐊᖑᑏᓪᓗ ᐱᓕᕆᐊᒃᓴᖏᑦ. ᓲᕐᓗ ᐊᑐᓃᖅᑰᔨᕙᓚᐅᕐᒪᑕᓕ ᐱᓕᕆᐊᕆᔭᖏᑦ, ᐊᒡᓛᓪᓘᓐᓃᑦ ᓂᕆᔭᒃᓴᐃᑦ ᐊᑐᓃᖅᑰᔨᕙᓚᐅᖅᑐᑦ. ᐊᕐᓇᖅᓯᐅᑏᓪᓗ, ᐊᖑᑎᓯᐅᑏᓪᓗ. ᑕᒪᒃᑯᐊ ᑕᐃᒪᐃᒍᓐᓃᖅᑎᓪᓗᒋᑦ, ᑲᑎᑕᐹᕈᓘᔭᐅᓕᖅᑎᓪᓗᒋᑦ, ᓲᕐᓗ ᔭᒐᐃᑎᓪᓗᑕ ᐃᓅᓯᕐᒥᒃ. ᐄ, ᑕᒪᓐᓇ ᖁᕕᐊᓇᙱᑦᑐᖅ ᓴᖅᑭᑉᐸᓪᓕᐊᓂᖅᓴᖅ, ᖁᕕᐊᓇᙱᑦᑐᖅ ᓴᖅᑭᓐᓇᖅᑑᒐᓗᐊᖅ ᑕᐃᑲᙵᑦ, ᑭᓯᐊᓂ ᓱᒃᑲᓂᖅᓴᒥᒃ ᓴᖅᑭᖃᑦᑕᓕᖅᑐᖅ. ᑕᒪᒃᑯᐊ ᐅᓪᓗᒥ ᐊᑐᕈᓐᓇᖅᑕᕗᑦ ᓱᓕ ᐊᒥᓲᖕᒪᑕ ᒫᓂᐅᒍᓗᐊᖅ. ᐃᓅᖃᑎᑦᑎᓐᓄᓪᓕ ᓴᖅᑭᔮᖅᑎᒋᐊᒃᑲᓐᓂᓕᕐᓗᒋᑦ ᓲᕐᓗ ᐱᕙᓪᓕᐊᓂᐊᕐᒪᑦ. ᑲᑎᕝᕕᖃᑦᑎᐊᙱᓗᐊᕐᓂᑯᒧᑦ ᑕᒫᓂ ᐱᔭᕐᓂᙱᓗᐊᖃᑦᑕᕐᒪᑦ. ᑲᑎᕝᕕᖃᑦᑎᐊᕐᓗᓂ ᑭᓯᐊᓂ ᐅᖃᖃᑎᒌᑦᑎᐊᕈᓐᓇᖅᓯᔭᕌᖓᑦᑕ ᐃᓅᖃᑎᑦᑎᓐᓂ ᐊᓱᑦᑕᐅᖅ, ᐊᓱᓕᑦᑕᐅᖅ, ᐃᒪᐃᓕᐅᓕᓲᖑᒐᑦᑕ. ᑕᕝᕙ ᑕᐃᒪᐃᑦᑑᙱᓐᓂᖅᓴᐅᒐᔭᖅᑐᖅ ᑕᒪᒃᑯᐊ ᓱᖅᑯᐃᓱᓕᕐᓂᑦᑎᓐᓂ ᐊᑐᓚᐅᖅᑕᕗᑦ ᐱᙳᐊᕐᓂᕈᔪᐃᑦ ᐊᑐᖅᑕᐅᓂᖅᓴᐅᖃᑦᑕᖅᐸᑕ. ᑕᒪᒃᑯᐊ ᓱᖅᑯᐃᓱᓕᖅᑎᓪᓗᑕ ᐅᖁᐅᑖᕐᓂᖅ, ᐃᔨᖃᑦᑕᕐᓂᖅ, ᐱᙳᐊᕈᓰᑦ ᓯᕗᓪᓕᐅᔭᕆᐊᖃᓚᐅᖅᑐᑦ ᐃᓅᓯᑦᑎᓐᓂ, ᐃᒪᐃᓕᔭᐅᓇᖅᐸᓚᐅᕐᒪᓪᓘᓐᓃᑦ ᐱᙳᐊᖃᑕᐅᖃᑦᑕᑦᑎᐊᕋᓂ, ᒪᒃᑯᒃᓱᓐᓂᒥᒎᖅ ᓇᐃᔾᔮᙱᑦᑐᖅ. ᓲᕐᓗ ᑕᒪᓐᓇ ᒪᒃᑯᒃᓱᓐᓂᒥ ᓇᐃᔾᔮᙱᓐᓂᕆᔭᖓᓂ ᐃᓐᓇᑐᖄᓗᒃᑎᑐᑦ ᑕᐃᒪ ᐱᓕᕆᓂᓱᖕᓂᐊᕐᓂᖓᓂᒃ ᒪᒃᑯᒡᓗᓂ ᑕᕝᕙᒎᖅ ᐃᒻᒥᓂᒃ ᓱᕋᒃᓴᔪᖅ. ᑕᒪᒃᑯᐊ ᖃᐅᔨᒪᔾᔪᑎᒋᔭᐅᕙᓚᐅᕐᒪᑕ ᓄᔪᐊᙵᒡᓗᓂᓗᒎᖅ ᑕᕝᕙᒎᖅ ᐃᓅᖃᑎᒥᓂᒃ ᓄᔪᐊᙵᒃᑲᒥ, ᑕᕝᕙᒎᖅ ᐃᓅᖃᑎᒥᓂᒃ ᑎᕝᕕᐊᖅᑕᐃᓕᖅᐳᖅ, ᐃᓅᖃᑎᓂᓗ ᐅᖃᐅᑎᒃᓴᐅᑎᒋᖃᑦᑕᓕᖅᐹ ᐊᓯᐊᓄᑦ, ᑕᒪᒃᑯᐊ ᓴᖅᑭᔮᖅᑐᑦ. ᑕᒪᒃᑯᐊ ᔭᒐᐃᓯᒪᓕᖅᑕᕗᑦ. ᐃᓅᖃᑎᒥᓂᒃ ᓈᒻᒪᒃᓴᕋᓂ ᐅᖃᐅᑎᒃᓴᐅᑎᖃᖃᑦᑕᓕᕋᒥ ᑕᕝᕙ ᑖᒃᑯᐊ ᐊᑐᑦᑎᐊᕈᓐᓃᖅᐸᐃᑦ. ᐊᑐᕆᐊᖃᖅᑕᓂ ᑕᒪᒃᑯᐊ ᑕᐃᒪᐃᓐᓂᕆᔭᖓᓄᑦ ᑕᕝᕙ ᐃᓅᓯᖅ ᑕᕝᕗᙵᖅᐸᓪᓕᐊᓂᕆᔭᖓᓂᒃ. ᓲᕐᓗ ᐅᐱᒋᔭᐅᓂᖅ, ᒪᒃᑯᐊ ᐱᔪᐊᓗᖕᒥᒃ ᐅᐱᒋᔭᐅᒐᒥ ᑕᕝᕙ ᐱᔪᓐᓇᖅᓯᕚᓪᓕᖅᐳᖅ. ᑕᒪᒃᑯᐊ ᑕᑯᒃᓴᐅᖕᒪᑕ. ᑕᕝᕙ ᑖᓐᓇ ᓈᒻᒪᙱᓕᐅᕈᑎᒋᐊᕐᔪᓲᕆᔭᖓ ᐃᓅᖃᑎᒧᑦ ᓴᖅᑭᑉᐸᓪᓕᐊᕌᕐᔪᖃᑦᑕᕐᓂᐊᕋᒃᑯ. ᓴᖅᑭᔮᖅᑐᐃᓐᓇᐅᔾᔮᙱᑦᑑᒐᓗᐊᖅ. ᑭᓯᐊᓂ ᐃᒫᒃᑲᓐᓃᕈᓐᓇᖅᓯᖁᓪᓗᑕ ᐃᓅᖃᑎᕗᑦ ᐃᑲᔪᕈᒪᓪᓗᑎᒍ ᐃᒃᓯᕚᕋᑦᑕ. ᐃᓅᖃᑎᕗᑦ ᐱᔾᔪᑎᒃᑲᓐᓂᕈᒪᓪᓗᒍ ᐃᒃᓯᕚᕋᑦᑕ. ᑕᕝᕙᓂ ᓈᓚᖃᑎᒌᖃᑦᑕᕋᑦᑕ ᐃᓅᖃᑎᑦᑎᓐᓂᒃ ᐃᑲᔪᒃᑲᓐᓂᕈᒪᓂᑯᒧᑦ. ᑖᓐᓇ ᐋᖅᑭᒃᐹᓪᓕᕈᓐᓇᖅᓯᓂᐊᕐᒪᑦ ᑕᒪᒃᑯᐊ ᐅᖃᐅᓯᕆᔭᐅᕙᓚᐅᖅᑐᑦ ᐃᖅᑲᖅᐸᓪᓕᐊᒐᒃᑭᑦ, ᐃᖅᑲᐅᒪᐃᓐᓇᖅᐸᙱᒃᑲᓗᐊᕆᓪᓗᒋᑦ, ᐃᖅᑲᖅᐸᓪᓕᐊᒐᒃᑭᑦ ᓱᓇᐅᒃᐸ ᓱᓕᔪᑦ. ᓱᓕᓐᓂᕐᒪᑕ ᔭᒐᑉᐸᓪᓕᐊᓕᕈᑎᒋᓚᐅᖅᑕᖓ ᐃᓅᓯᖅᐳᑦ ᑕᑯᒃᓴᕈᑉᐸᓪᓕᐊᓂᐊᖅᑐᖅ. ᐃᒡᒋᐊᕋ ᐅᖏᓚᓕᒻᒪᕆᒻᒪᑦ. ᒪᒥᐊᓇᖅ. ᐄ, ᐊᐱᖅᑯᑎᒃᓴᖅᑕᕈᐊᖅᐸ ᐊᐱᕆᔪᖃᕐᓗ ᐅᖏᓚᒍᓐᓃᖅᓯᓐᓂᐊᖅ. ᓇᐅᓪᓚᐅᕗᖓ. ᑕᒫᓂᒥᐅᑕᐅᓕᕋᒪ ᖃᓪᓗᓈᓂ 33 ᐊᕐᕌᒍᓂᒃ. ᒪᓕᒋᐊᖃᕐᒪ ᖃᓪᓗᓈᑎᑐᑦ. ᑕᒫᓃᒃᑲᒪ ᖃᓪᓗᓈᓂᒃ. ᐊᒻᒪᓗ ᐃᓅᒐᒪ, ᐃᓄᐃᑦ ᐃᓕᖅᑯᓯᖏᑦ, ᐱᖁᓯᖏᑦ, ᐊᓚᒃᑲᐅᒻᒪᖅᑏᓐᓇᕋᓱᐊᕋᒃᑭᑦ ᑕᕝᕙ, ᓴᓇᙳᐊᕐᓂᕐᒥᒃ, ᓴᓇᙳᐊᕐᓂᒃᑯᑦ, ᒥᖅᓱᕐᓂᒃᑯᑦ, ᐊᒻᒪᓗ ᐅᓂᒃᑳᕐᓂᖅ ᐃᓄᐃᑦ ᐃᓕᖅᑯᓯᖏᓐᓂᒃ, ᑲᑕᔾᔭᕐᓂᖅ, ᕿᓚᐅᔾᔭᕐᓂᕐᒥᒃ, ᑕᕝᕙ ᑕᒪᓐᓇ ᐊᓚᒃᑲᐅᒻᒪᖅᑏᓐᓇᕋᓱᐊᕋᒃᑭᑦ ᑕᒡᒐ. ᐅᓇ ᐊᐃᑉᐸᕐᒪ ᖃᓪᓗᓈᕈᒐᓗᐊᖅᑎᓪᓗᒍ ᓴᓇᓚᐅᔪᒻᒪᑦ ᐅᕙᓐᓄᑦ. ᐅᓇ ᓇᔾᔪᒥᓂᖅ. ᕿᔪᑦᓱᓂ ᐅᓇ deer hide. ᑕᒪᓐᓇ ᔭᒐᖁᙱᓐᓇᒃᑯ ᐃᓄᐃᑦ ᐅᓂᒃᑲᐅᓯᖏᑦ. ᕿᓚᐅᔾᔭᕐᓂᖅ, ᑲᑕᔾᔭᕐᓂᖅ, ᓄᓕᐊᕐᔫᖅ, ᐊᓈᓇᑦᓯᐊᖓ ᖁᓪᓕᓕᕆᑦᓱᓂ, ᑏᓕᐅᖅᓯᒪᑦᓱᓂ, ᕿᒻᒥᒋᔪᔭᕗᑦ. ᑕᒪᓐᓇ ᖃᓄᖅ ᖁᕕᐊᒋᔮᓗᒋᒐᒃᑯ ᐅᓂᒃᑳᕆᒋᐊᖅ, ᐊᓚᒃᑲᐅᒻᒪᖅᑎᑦᓰᓐᓇᕋᓱᐊᖅᑐᖓ ᑕᒡᒐ ᐃᓅᓂᕐᓂᒃ. ᖃᓄᖅ ᐱᕈᖃᑦᑕᓚᐅᖅᓯᒪᔪᒻᒪᖔᕐᒪ ᑐᓵᕙᓚᐅᖅᓯᒪᔪᒐᒪ ᐅᓂᒃᑳᖅᑐᐊᓂᒃ, ᐊᓈᓇᒃᑯᒃᑲᓂᒃ, ᐊᑖᑕᒃᑯᒃᑲᓂᒃ, ᐊᖓᔪᖅᑳᒃᑲᓂᒃ, ᐊᑖᑕᑦᓯᐊᒃᑯᒃᑲᓂᒃ. ᑕᒪᓐᓇ ᐊᓚᒃᑲᐅᒻᒪᖅᑎᑦᓰᓐᓇᕋᓗᐊᕋᒃᑯ ᑭᓯᐊᓂ ᖃᓪᓗᓈᓂᒥᐅᑕᐅᒐᒪ ᒪᓕᒋᐊᖃᕐᒥᔪᖓ ᖃᓪᓗᓈᑎᑐᑦ ᑕᒫᓃᓐᓂᕐᓂᒃ, ᐃᖃᓪᓕᐊᕈᓐᓇᙱᑦᑐᖓ, ᐃᖃᓪᓕᐊᕈᓐᓇᕋᓗᐊᖅᑐᖓ ᑭᓯᐊᓂ permits-ᖃᕆᐊᖃᕋᒪ. ᒪᓕᒐᖃᕐᒪᑕ ᑕᒫᓂ, ᖃᓄᖅ. ᓂᕿᖏᑦ, wild meat-ᑐᐃᑦ. ᒪᒥᐊᓇᐅᒐᓗᐊᖅ ᑭᓯᐊᓂ ᖃᓄᖅ ᐃᓄᑦᑎᑐᑦ ᐅᖃᕆᐊᖅ ᓇᓗᓕᖅᑐᐊᓘᒐᒪ hunting-ᕆᐊᕈᓐᓇᙱᓐᓇᒪ, ᖁᑭᐅᓯᓕᕆᒋᐊᖃᙱᓐᓇᒪ ᑕᒫᓂ. ᐊᒻᒪᓗ ᑖᒃᑯᐊ ᐊᑐᖅᑕᕕᑦᑐᐊᕌᓗᐃᑦ ᐃᓄᐃᑦ ᓄᓇᖏᓐᓂᒃ ᐊᑐᕈᓐᓇᙱᓐᓇᒃᑭᑦ ᑕᒫᓂ. ᐃᓅᓂᕐᓂᕋ ᑕᒫᓂ ᐊᓚᒃᑲᐅᒻᒪᖅᑏᓐᓇᕋᓱᐊᖅᑕᕋ ᖃᓄᓕᒫᖅ ᐃᓕᓐᓂᐊᖅᑐᓄᑦ, ᐃᓕᓐᓂᐊᑎᑦᓯᔪᓄᑦ, ᐊᒻᒪᓗ ᖃᐃᖁᔭᐅᕙᑦᓱᖓᓗ ᐃᖅᑭᓕᓐᓄᑦ ᐅᖃᓕᒪᒋᐊᖅᑐᖃᑦᑕᖅᑐᖓ ᐃᓄᐃᑦ ᐃᓕᖅᑯᓯᖏᓐᓂᑦ, ᐱᖁᓯᖏᓐᓂᑦ ᑖᒃᑯᓂᖓ. ᖁᕕᐊᒋᔭᕕᑦᑐᐊᕌᓗᒐ ᑕᒪᓐᓇ. ᑭᓯᐊᓂ ᐊᐱᖅᑯᑎᕋ, ᐊᐱᖅᑯᑎᒋᓚᖓᔭᕋ ᐃᓕᓐᓄᑦ ᔫᓱᐊ, ᓄᓱᑦᑕᐅᒐᒪ ᒪᕐᕉᓐᓄᑦ, ᖃᓄᐊᓗᓪᓕ, ᖃᓄᖅ ᓄᓱᑦᑕᐅᓂᕋ ᐱᓗᐊᙳᐊᖅᑐᖅ ᐊᐅᔮᐱᒻᒥᒃ, ᐊᖏᕐᕋᕈᒪᓗᐊᖃᑦᑕᖅᑐᖓ ᐊᐅᔭᐅᑎᓪᓗᒍ ᑭᓯᐊᓂ ᑮᓇᐅᔭᖃᙱᓐᓇᒪ ᑕᑉᐸᐅᖓᖃᑦᑕᙱᑦᑐᖓ. ᐊᖏᕐᕋᖅᓯᓗᐊᖃᑦᑕᕐᒪᑦᑕᐅᖅ ᓄᓈᐱᕗᑦ, ᓄᓈᐱᕗᑦ, ᖃᓄᖅ, ᐅᐸᑦᓯᒪᒍᒪᒐᓗᐊᖅᓱᒍ ᑭᓯᐊᓂ ᐊᔪᕐᓇᕐᒪᑦ. ᖃᓄᐊᓗᓪᓕ ᓴᐃᒻᒪᕈᓐᓇᖅᑯᖓ ᑕᒪᓐᓇ ᐱᒍᒪᔭᒃᑲ ᐱᒍᓐᓇᖏᓐᓂᒃ, ᐱᒍᓐᓇᖏᓐᓂᒃᑯᓐᓄᑦ ᖃᓄᐊᓗᓪᓕ ᓴᐃᒻᒪᖅᓴᐃᒐᔭᖅᑯᖓ ᐃᒻᒥᓂᒃ. ᐊᖏᕐᕋᕈᒪᓗᖕᓂᒃ. ᖁᔭᓐᓇᒦᖅᑐᐊᖅ ᑕᒪᑐᒥᖓ ᓂᓪᓕᕋᕕᑦ. ᐱᔾᔪᓯᐊᖅᓯᒪᒐᑦᑕ ᐃᓅᓯᑦᑎᓐᓂᒃ ᐊᔾᔨᒌᙱᑦᑐᓂᒃ. ᐃᓅᓯᖅᐳᑦ ᐱᙳᐊᖑᙱᑦᑐᖅ. ᓂᕈᐊᕆᓯᒪᙱᑦᑎᐊᖅᑕᑦᑎᓐᓂᒃ ᐱᓯᒪᖃᑦᑕᕋᑦᑕ. ᓂᕈᐊᕆᓯᒪᙱᑕᕗᑦ ᐱᓯᒪᓕᕌᖓᑦᑎᒍᑦ ᐊᒥᓱᐊᓗᐃᑦ ᓄᓇᓖᑦ ᑕᑉᐹᓃᑦᑐᑦ ᐱᔾᔪᑦᑕᑎᒃ. ᓂᕈᐊᕆᓯᒪᙱᑕᖅᑰᔨᔭᐃᑦ. ᑕᒫᓃᑦᑐᑎᒃ ᓂᕈᐊᕆᓯᒪᙱᑕᕐᓂᒃ ᓄᓇᒥ. ᓲᕐᓗᖃᐃ ᑐᓂᔭᐅᓯᒪᔪᑎᑦ ᑐᑭᓯᔭᐅᔪᓐᓇᖅᓯᖁᓪᓗᒍ ᓄᓇᒋᔭᐃᑦ ᑕᑉᐸᓐᓇ. ᐃᓕᓐᓂᒃ ᐅᐱᒋᔭᕆᐊᖃᖅᑐᑎᑦ, ᐃᓕᓐᓂᒃ ᑲᑕᒃᓯᓯᒪᔭᕆᐊᖃᙱᑦᑐᑎᑦ, ᐃᓕᓐᓂᒃ ᖁᕕᐊᓱᒃᑎᑦᑕᕆᐊᖃᖅᑐᑎᑦ, ᑕᒪᓐᓇ ᓲᕐᓗ ᐊᑯᓂᐊᓗᒃ ᐅᐸᒍᓐᓃᖅᑕᐃᑦ ᓄᓇᐃᑦ. ᑕᐃᒪᐃᒃᑲᓗᐊᖅᑎᓪᓗᒍ ᑕᑉᐸᒃᑯᐊ ᐱᕈᕐᕕᒋᓚᐅᖅᑕᑎᑦ ᓴᖅᑭᑎᑦᑎᔾᔪᑎᒋᔭᑎᑦ ᐊᖏᔪᐊᓗᖕᒥᒃ ᑕᒫᓂ. ᖃᓪᓗᓈᑦ ᓄᓇᖓᓐᓂ ᓲᕐᓗ ᐃᓅᓰᑦ, ᐃᓅᓯᕆᔭᐃᑦ ᑕᑉᐹᓃᑦᑐᖅ ᓴᖅᑭᑎᑕᐃᑦ ᑕᑉᐸᒃᑯᐊ ᖃᐅᔨᒪᔭᐅᙱᒻᒪᑕᓘᓐᓃᑦ ᖃᓄᐃᓕᐅᖅᐸᒻᒪᖔᑕ, ᖃᓄᐃᑦᑐᒥᒡᓗ ᐃᓅᓯᖃᕐᒪᖔᑕ ᖃᐅᔨᒪᔭᐅᙱᑦᑐᑦ. ᐃᕝᕕᑦ ᓂᕈᐊᕆᓯᒪᙱᑕᐃᑦ ᓲᕐᓗ ᐅᖃᓪᓚᕋᑖᕋᕕᑦ ᓴᖅᑭᑎᑦᑎᔾᔪᑎᑦ ᐊᖏᔪᐊᓗᖕᒥᒃ. ᑲᑕᒃᐹᓪᓕᖅᑰᔨᓐᓇᖅᑑᒐᓗᐊᖅ ᐅᖃᐅᓯᕆᑐᐃᓐᓇᖅᖢᒍ ᑭᓯᐊᓂ ᐃᓕᓐᓂᒃ ᖃᑉᐸᖅᓴᓂᐊᖅᑐᑎᑦ ᑕᐃᒪ ᐅᖃᓪᓚᒃᑲᕕᑦ ᖁᔭᓐᓇᒦᖅᑐᐊᖅ. ᓲᕐᓗ ᐃᓕᓐᓂᒃ ᐱᔪᓐᓇᕐᓂᕆᔭᐃᑦ ᑲᔪᓯᒋᐊᒃᑲᓐᓂᕐᓂᐊᕐᒪᑦ, ᖁᔭᓐᓇᒦᒃ ᐅᖃᐅᓯᕆᕙᑦ ᓲᕐᓗ ᓯᕗᓂᒃᓴᖃᑦᑎᐊᖅᐳᑎᑦ. ᓯᕗᓂᒃᓴᕆᔭᐃᑦ ᓈᒻᒪᑦᑎᐊᖅᐳᖅ, ᐃᓅᓂᕆᔭᐃᑦ ᑕᑯᒃᓴᐅᑎᒃᑲᕕᐅᒃ. ᑖᓐᓇ ᐊᐃᑉᐸᖃᕐᓂᕆᔭᐃᑦ ᐅᖃᐅᓯᕆᔭᕋᓗᐊᑦ ᖃᓪᓗᓈᒥᒃ ᐃᓅᖃᑎᒋᔭᐃᑦ, ᓲᕐᓗ ᐃᓅᖃᑎᓪᓚᑦᑖᑦ. ᖁᕕᐊᓱᖃᑎᒋᔪᓐᓇᕋᕕᐅᒃ, ᖃᓄᖅᑑᖃᑎᒋᔪᓐᓇᕋᕕᐅᒃ, ᑕᕝᕙ ᐃᓅᖃᑎᒋᕙᑦ. ᐃᓕᓐᓂᒃ ᑲᑕᒃᓴᓕᕌᖓᕕᑦ ᑭᓯᐊᓂ ᐊᖏᕐᕋᖅᓯᕐᓂᒃ ᓯᓪᓗᒋᓕᖃᑦᑕᖅᑕᐃᑦ. ᓯᓪᓗᒋᙱᓪᓗᒍ, ᖁᕕᐊᒋᓗᒍ, ᑐᓂᔭᐅᔾᔪᑎᒋᓯᒪᔭᐃᑦ ᑕᒪᐅᖓ. ᑖᒃᑯᐊ ᐃᓅᖃᑎᑎᑦ ᑕᑉᐹᓃᑦᑐᑦ ᐊᒥᓱᐃᑦ ᖃᐅᔨᒪᔭᐅᙱᒻᒪᑕ ᐃᓅᓯᖏᓐᓂᒃ. ᓴᖅᑭᑎᑦᑎᒋᐊᒃᑲᓐᓂᖃᑦᑕᕋᕕᑦ ᖁᔭᓐᓇᒦᖅᑐᐊᖅ. ᓲᕐᓗ ᖃᐅᔨᒪᙱᑕᕗᑦ ᐃᓅᖃᑎᕗᑦ ᐃᓛᓐᓂ ᑐᑭᖃᙱᑦᑐᒥᒃ ᐅᖃᐅᑎᒃᓴᐅᑎᒋᓕᓲᕆᒐᑦᑎᒍᑦ. ᑐᑭᖃᙱᑦᑐᒥᒡᓗ ᐅᖃᐅᓯᕆᓕᖅᖢᒍ ᓄᓇᒋᔭᖓ, ᐃᕝᕕᑦ ᐱᕈᖅᓴᓪᓗᑎᑦ, ᑕᐃᒫᓪᓚᑦᑕᐅᖅ ᐅᖃᐅᓯᕆᔪᓐᓇᕋᕕᐅᒃ ᖁᔭᓐᓇᒦᖅᑐᐊᖅ. ᑕᒪᓐᓇ ᐃᓕᓐᓂᒃ ᑲᑕᒃᑎᓯᒪᔭᕆᐊᖃᙱᑦᑐᑎᑦ. ᐃᓕᓐ ᐅᕙᑦᑎᓐᓂᒃ ᑲᑕᒃᑎᑦᑕᕌᖓᑦᑕ ᐃᓅᓯᑦᑎᓐᓂᒃ ᐱᖃᑎᒃᓴᕗᓪᓘᓐᓃᑦ ᐱᑕᖃᕈᓐᓃᔭᒻᒪᑦ. ᐃᓅᖃᑎᒃᓴᕆᔭᕗᑦ ᑭᓇᐅᒍᓗᐊᖅᐸᑦ. ᐅᕙᑦᑎᓐᓂᒃ ᑲᑕᒃᑎᑉᐸᓪᓕᐊᓕᕌᖓᑦᑕ ᓱᒃᑯᓐᓂᕐᒧᑦ. ᓲᕐᓗ ᐃᓅᓯᖅᐳᑦ ᔭᒐᓕᖃᑦᑕᕐᒪᑦ. ᐅᖃᐅᓯᕆᒐᕕᐅᒃ ᖁᔭᓐᓇᒦᕐᔪᐊᖅ ᓱᒃᑯᓴᙱᓪᓗᑎᑦ, ᓱᒃᑯᓴᙱᕋᓲᖑᒐᑦᑕ ᐃᓅᓪᓗᑕ ᓲᕐᓗ ᓇᒻᒪᒋᙱᑕᒥᓄᑦ ᓇᒻᒥᓂᖅ ᐅᖃᐅᓯᕆᕙᓪᓕᐊᓕᖅᖢᓂ ᓲᕐᓗ ᓱᒃᑯᑦᑐᑎᑐᑦ ᑕᐃᒪᐃᓐᓇᕐᒪᑦ. ᑖᓐᓇᓕ ᑕᐃᒪᐃᒃᑲᓗᐊᖅᑎᓪᓗᒍ ᐃᒪᐃᓕᔪᓐᓇᕆᒃᑭᑦ. ᐊᖏᔪᒥᒃ ᓴᖅᑭᑦᑎᓯᒪᓕᖅᑐᑎᑦ ᑕᒪᐅᙵᓚᐅᕋᕕᑦ ᑕᐃᒪᙵᑦ. ᖃᐅᔨᒐᔭᓚᐅᙱᑦᑐᑦ ᐊᒥᓱᐃᑦ ᖃᐅᔨᑎᑕᑎᑦ. ᖁᕕᐊᒋᕙᒋᑦ, ᐅᐱᒋᕙᒋᑦ. ᐊᒃᓱᕈᕋᓗᐊᖅᖢᑎᑦ ᐃᓅᓯᕆᔭᐃᑦ ᓴᖅᑭᔮᖅᑎᒃᑲᓐᓂᕋᕕᐅᒃ ᑕᑉᐸᒃᑯᐊ ᐃᓅᓯᖏᑦ. ᐃᓄᐃᑦ ᐃᓕᖅᑯᓯᖓ. ᐅᓇ ᐃᓅᓯᕐᒥᒃ ᓱᕋᒃᓴᔾᔪᑕᐅᓂᖅᐹᖑᖃᑦᑕᕐᒪᑦ. ᐋᖓᔮᕐᓂᖅ, ᖁᕕᐊᓱᒐᓱᖕᓂᖅ, ᖁᕕᐊᓇᙱᑦᑐᒃᑯᑦ, ᓲᖑᓴᖕᓂᐅᖕᒪᑦ. ᑕᒪᓐᓇ ᐃᓅᓯᕐᒥᒃ ᓴᖅᑭᔮᖅᑎᑦᑎᓐᓂᕐᓗᖕᒪᑦ. ᐃᓅᓯᕐᒥᓪᓕ ᓴᖅᑭᔮᖅᑎᑦᑎᑦᑎᓐᓂᐊᕐᓂᐊᕈᑦᑕ ᑕᒪᑐᒥᖓ ᑕᒍᒃᓴᐅᑎᙱᖔᕐᓗᒍ ᐅᑯᐊᓕ ᐱᕈᕐᕕᒋᓚᐅᖅᑕᑦᑕ ᐃᓕᖅᑯᓯᖏᑦ ᓴᖅᑭᔮᖅᑎᖔᕈᑦᑎᒍᑦ ᑕᕝᕙ ᑐᙵᓇᖅᐳᑎᑦ. ᑐᙵᓇᙱᓚᑎᓪᓕ ᑕᒪᒃᑯᓄᖓ ᐋᖓᔮᕐᓇᖅᑐᓄᓪᓗ ᐃᒥᐊᓗᖕᒧᓪᓗ ᑕᒍᒃᓴᐅᑎᖔᕈᕕᑦ ᐃᓕᖕᓂᒃ. ᓲᕐᓗ ᐃᓅᓰᑦ ᐊᑭᕋᖅᑐᖅᑐᖅ. ᑕᐃᒪ ᑐᑭᖃᕐᒪᑦ. ᑖᓐᓇᓕ ᓱᒃᑯᕈᔪᒃᑲᓗᐊᕐᓗᓂ ᐃᓅᓯᖅ. ᑭᓯᐊᓂ ᐱᔾᔪᔾᔨᓂᖅ ᐊᖏᔪᐊᓘᕗᖅ. ᑕᒫᓃᑐᐃᓐᓇᙱᓚᑎᑦ, ᐃᓱᒪᖃᑦᑕᕐᓂᐊᙱᓚᑎᑦ ᓱᖕᒪᑦ ᑕᒫᓃᒻᒪᖔᖅᐱᑦ. ᑕᒫᓃᔾᔪᑎᒋᔭᐃᑦ ᑕᕝᕙ. ᐃᓅᖃᑎᑎᑦ ᓴᖅᑭᔮᖅᑎᑦᑎᔾᔪᑎᒋᔭᑎᑦ. ᐃᓅᖃᑎᑎᑦ ᐃᑲᔪᖅᑕᑎᑦ ᐊᖏᔪᐊᓗᖕᒥᒃ ᖃᐅᔨᒪᔭᐅᓚᐅᙱᑦᑐᑦ. ᐅᓪᓗᒥᐅᓕᖅᑐᖅ ᐃᓄᓪᓗ ᐊᒻᒪᓗ ᖃᓪᓗᓈᖑᓐᓂᕋᖅᐸᒃᑕᕗᑦ ᑕᒪᒃᑯᐊ ᐃᓅᖃᑎᑯᓗᒐᓗᐊᕗᑦ. ᐃᓕᖅᑯᓯᕆᓐᓂᒃ ᖃᐅᔨᒪᖃᑦᑕᐅᑎᓚᐅᙱᒻᒪᑕ ᐊᑯᓂᐊᓗᒃ. ᐃᓕᖅᑯᓯᑦᑎᓐᓂᒃ ᖃᐅᔨᒪᖃᑦᑕᐅᑎᖏᓐᓂᕐᒧᑦ ᓲᕐᓗ ᖁᕕᐊᓇᙱᑦᑐᒥᒃ ᓴᖅᑭᑎᑦᑎᖃᑦᑕᖅᓯᒪᖕᒪᑦ. ᐅᒃᐱᕆᔭᒥᒃᑎᒍᑦ. ᐅᒃᐱᕆᔭᑦᑎᒍᑦᑕᐅᖅ ᐊᑐᕆᐊᖃᕐᒥᒐᑦᑕ ᐃᓅᓯᑦᑕ ᐋᖅᑭᒃᐸᓪᓕᐊᔾᔪᑎᒋᓚᐅᖅᑕᖓᓂᒃ ᐱᕈᖅᓴᕙᓪᓕᐊᓪᓗᑕ. ᐊᒻᒪᓗᑦᑕᐅᖅ ᒪᑯᓂᖓ ᑕᒍᒃᓴᕈᑎᑦᑎᐊᕈᓐᓇᕐᓂᖅ ᑭᓱᑐᐃᓐᓇᕐᓂᖅ ᐱᐅᔪᐊᓘᖕᒪᑦ. ᑭᓯᐊᓂ ᐱᐅᙱᑦᑐᒥᒃ ᑖᒃᑯᐊ ᐅᖃᐅᓯᕆᕋᑖᖅᑕᒃᑲ ᓲᕐᓗ ᐋᖓᔮᕈᓘᔭᕐᓂᖅ, ᒪᑯᓂᖓ ᑕᒍᒃᓴᐅᓂᕐᔪᕈᓘᔭᕐᓂᖅ, ᐃᓄᓕᒫᕌᓗᐃᑦ ᑕᐃᒪᐃᑦᑑᔮᓕᖅᑎᑕᐅᔪᓐᓇᕐᒪᑕ. ᑕᒪᓐᓇᓕ ᐅᐱᒋᕙᒋᑦ ᑖᒃᑯᓂᖓ ᐃᓄᓕᕐᖓᓪᓚᑦᑖᑯᓗᖕᓂᐅᙱᑦᑑᒐᓗᐊᖅ, ᐃᓄᐃᑦ ᐃᓕᖅᑯᓯᕆᓚᐅᖅᑕᖓᓂᒃ ᓴᖅᑭᔮᖅᑎᑦᑎᕙᓪᓕᐊᒐᕕᑦ ᖁᔭᓐᓇᒦᒃ. ᖁᔭᓐᓇᒦᒃ Joshua. Ben, maybe a break for 10. Yeah, ᓱᓕ ᑕᑯᓯᒪᑦᑎᐊᖅᑐᒍᑦ ᑕᒪᓐᓇ ᓇᒻᒥᓂᖅ ᒪᒃᑯᒃᑲᓗᐊᕆᓪᓗᖓ ᑕᐃᒪᐃᓕᐅᕈᓘᔭᖃᑦᑕᖅᓯᒪᓐᓂᕋᒪ, ᒫᓐᓇᕋᑖᕈᓘᒐᓗᐊᖅ ᓇᒻᒥᓂᖅ ᐃᖅᑲᐅᒪᔪᐃᓐᓇᐅᔭᕆᐊᓕᐊᓘᖃᑦᑕᖅᑐᒍᑦ ᐃᓛ ᑕᒪᒃᑯᐊ ᑭᓱᐊᕐᔪᑯᓗᐃᑦ ᖃᓄᐃᓕᐅᖃᑦᑕᖅᑕᕗᑦ ᐊᓱᐊᓗ ᐊᑑᑎᒐᓗᐊᕐᒪᑕ ᑕᒫᓂᓕ ᖃᐅᔨᒪᑎᑦᑎᓇᓱᑦᑐᑕ ᒪᑉᐱᖅᓯᕙᓪᓕᐊᓂᑦᑎᓐᓂᓗ ᑕᒪᒃᑯᐊ ᓴᖅᑭᑉᐸᓪᓕᐊᓂᖏᑦ ᐊᓕᐊᓇᐃᒋᑦᑎᐊᖅᑕᒃᑲ. ᐅᖃᐅᓯᕆᕙᓪᓕᐊᔭᕆᐊᓖᓪᓗ ᑕᒪᒃᑯᐊᓗ ᖃᐅᔨᒪᔭᐅᓂᖅᓴᐅᔭᕆᐊᓖᑦ ᑖᒃᑯᓄᖓ ᐊᑕᑦᑎᐊᖅᑰᔨᔪᑎᒋᒐᒃᑯᓕ ᑖᓐᓇ ᐅᖃᐅᓯᐅᕋᑖᖅᑐᖅ. ᐃᓛ ᑕᕝᕗᖓ break-ᖃᑲᐃᓐᓇᕈᑦᑕ ᓈᒻᒪᓯᖅᑰᔨᒋᓪᓗᓂ 10 minutes-ᐸᓗ ᐅᑎᕐᓂᐊᕆᕗᒍᑦ. ᑕᕝᕙᐅᕗᓯᑲᐃᓐᓇᓕᖅᑯᖓ ᒫᓐᓇ, meeting-ᖃᕋᒪᑦᑕᐅᖅ ᐊᓯᐊᓂ. ᖁᔭᓐᓇᒦᕕᔾᔪᐊᕌᕗᓯ ᐅᓪᓗᖃᑦᓯᐊᕆᑦᓯ. ᑕᕝᕙᐅᕗᓯ, ᑕᕝᕙᐅᕗᓯ. ᖁᔭᓐᓇᒦᒃ. Bye. Bye bye. ᑭᓇᓱᓯᖑᓂᐊᖅᑐᓂ, ᓇᐅᓚ. ᓱᕙ? ᑭᓇᓱᓯᖑᓂᐊᖅᑐᓂ 1-ᒧᑉᐸᑦ 3-ᒧᑦ ᑎᑭᓪᓗᒋᑦ, ᐄ, ᑕᐃᒪ. Okay. Yeah. Watch for the link. Bye. ᐄ, ᖁᔭᓐᓇᒦᒃ, ᖁᔭᓐᓇᒦᕌᓘᓕᓲᑦ. Ben, you there? Yeah, what? What's up? Just thinking, so, John, first. Hey? Stop the recording first. Yeah. Okay. Pause. There you go. Okay. Ready. ᐱᙳᖅᑎᓂᐅᙱᓚ ᐊᑑᑎᖃᓪᓚᕆᓐᓂᖓᓂ, ᓄᖅᑲᑲᐃᓐᓇᓚᐅᙱᓐᓂᑦᑎᓐᓂ ᐅᖃᐅᓯᖃᕈᓘᔭᓪᓚᕆᑲᐃᓐᓇᕋᑦᑕ. ᑕᕝᕗᖓ ᐅᑎᒃᑲᓐᓂᕐᓗᑕᓘᓐᓃᑦ ᐅᕝᕙᓘᓐᓃᑦ ᐊᓯᐊᓄᑦ ᓅᔾᔫᒥᔪᓐᓇᕆᓪᓗᑕ. ᑕᐃᒃᑯᐊ Ruben ᓴᖅᑭᑎᖅᑲᐅᔭᖏᑦ ᐱᔭᐅᔪᒪᖃᑦᑕᖅᑐᑦ ᑕᒪᒃᑯᐊ ᒥᔅᓯᖃᖅᑎᒐᓱᑦᑐᒋᑦ ᐅᓂᒃᑳᓄᑦ ᖃᖃᑦᑕᕐᓂᕋᖅᑲᐅᒐᕕᑦ. ᑕᐃᒪᙵᓂᓕᒫᖅ ᓇᒻᒥᓂᖅ ᓴᓇᓕᕌᖓᕕᑦ ᐱᔭᐅᔪᒪᒐᔭᖅᑰᔨᔪᒥᓪᓘᓐᓃᑦ ᐃᓱᒪᓇᓱᖃᑦᑕᖅᐱᑦ ᐅᕝᕙᓘᓐᓃᑦ ᒥᔅᓯᖃᕆᖅᑰᔨᑐᐊᕈᓐᓂ ᑖᓐᓇ ᒪᓕᑐᐃᓐᓇᕐᓗᒍ ᖃᓄᖅ ᐅᖃᐅᔾᔨᒋᐊᒃᑲᓐᓂᕈᓐᓇᕋᔭᖅᐱᑦ ᖃᓄᖅ ᓇᒻᒥᓂᖃᕐᓇᕐᓂᖅᓴᐅᒐᔭᕐᒪᖔᑦ. ᖃᓄᕈᓘᔮᓗᒃᐱᖃᑦᑕᖅᑐᖓ. ᐃᓛᓐᓂᒃᑯᑦ ᓲᕐᓗ ᐃᓱᒪᕈᓗᑐᐃᓐᓇᑦᑎᐊᕐᓂᙶᖅᑐᒥ ᓴᖅᑭᑦᑎᖃᑦᑕᖅᓴᕋᒪ. ᐊᒻᒪᓗ ᐅᓂᒃᑳᖅ ᐊᓐᓂᕆᓪᓗᒋᑦ ᑕᐃᒃᑯᐊ ᑕᐃᑯᖓ ᓴᖑᒐᔪᒃᑐᐊᓘᔪᖓ ᓴᓇᙳᐊᓕᕌᖓᒪ ᓲᕐᓗ ᓴᓇᙳᐊᒐᓪᓚᕆᑐᐃᓐᓇᖅ. ᑕᐃᒃᑯᐊ ᐅᓂᒃᑳᖅ ᐊᒃᓱᐊᓗᒃ ᐊᑑᑎᖃᕐᒪᑕ ᐃᓕᓐᓂᐊᖅᑎᐅᕙᒃᖢᑎᒍ ᑎᑎᕋᕈᓐᓇᙱᓐᓇᒪ ᓲᕐᓗ ᖃᓪᓗᓈᑎᑐᑦ. ᐊᒻᒪᓗ ᐊᑯᓂᐊᓗᒃ ᓴᓇᙳᐊᖅᑎᐅᔪᖓ ᖃᐃᔪᒪᔪᐃᓐᓇᔪᓯ ᓲᕐᓗ ᓱᕈᓯᐅᓪᓗᖓ ᐱᒋᐊᓚᐅᖅᓯᒪᒐᒪ. ᐃᓗᐊᙱᑦᑐᐊᓘᓕᕈᓐᓇᖅᐸᓵᖅᑐᖓ ᓲᕐᓗ ᐃᒥᒃᑯᓘᓐᓃᑦ ᐃᓱᒪᒃᑯᓘᓐᓃᑦ ᐅᖁᒪᐃᑦᑐᐊᓘᓕᖃᑦᑕᖅᑐᖓ ᓲᕐᓗ ᓴᓇᙳᐊᙱᒃᑳᖓᒪ. ᓲᕐᓗ ᓂᕿᒋᖅᑯᐃᔭᕋ ᓴᓇᙳᐊᕐᓂᖅ. ᓲᕐᓗ ᑕᕐᓂᕋ ᓂᕆᔭᕆᐊᖃᖅᑯᐃᔨᓪᓗᓂ ᐱᖃᑦᑕᖅᑐᐊᓗᒃ. ᐊᒃᓱᕈᕐᓇᖅᑐᐊᓘᖃᑦᑕᕐᒪᑦ ᓴᓇᙳᐊᖅᐸᒃᖢᓂ. ᐱᓗᐊᖅᑐᒥ ᐅᔭᕋᖕᓂ ᑮᓇᑉᐸᒃᓯᒪᐃᓐᓈᓗᒃᐸᒃᖢᖓ ᓲᕐᓗ ᐃᒪᓐᓇᐃᑦᑐᓂ. ᖃᐃ ᐳᕙᒃᑲᓗ ᐃᔨᒃᑲᓗ ᐊᓐᓂᕆᒐᒃᑭᑦ. ᐊᒻᒪᓗ ᓯᐅᑎᒃᑲ ᓯᒥᒃᓯᒪᔭᕆᐊᖃᖅᐸᒃᖢᑎᒃ ᑐᓵᑦᑎᐊᕈᒪᒐᒪ. ᐃᒪᓐᓇ ᐅᖅᑰᔪᐊᓘᒐᓗᐊᖅᑎᓪᓗᒍ ᓴᓇᙳᐊᖃᑦᑕᖅᑐᖓ. ᐃᓛᓐᓂᒃᑯᑦ ᓯᓂᒋᐊᖃᕈᓗᒃᑲᓗᐊᖅᓱᒪᓪᓗ ᓴᓇᙳᐊᖅᑐᖓ. ᐊᐃ. ᐊᐃ. ᓴᖅᑭᑦᑕᕆᐊᖃᖅᑐᖅ ᓲᕐᓗ ᐅᕙᓐᓂᙶᖅᑐᖅ ᓴᖅᑭᓪᓗᓂ ᑭᓯᐊᓂᐅᖃᑦᑕᕐᒪᑦ ᓲᕐᓗ ᑎᓕᔭᐅᙱᑎᓪᓗᖓ. ᐊᒻᒪᓗᑦᑕᐅᖅ ᖄᒃᑲᓐᓂᐊᒍᑦ ᐃᓛᓐᓂᒃᑯᑦ ᓇᒻᒥᓂᖅ ᓴᓇᓕᕌᖓᒪ ᓂᕿᖃᕆᐊᖃᕋᒪᓗ ᐊᑭᓕᒃᓯᐊᓪᓗ ᑖᒃᑯᐊᖑᖃᑦᑕᕐᒪᑕᑦᑕᐅᖅ. ᐃᓱᒪᒋᔭᕆᐊᖃᖃᑦᑕᕐᓇᕐᒥᒃ. ᐊᒻᒪᓗ ᐅᓄᖅᑐᐊᖅᓱᖅᖢᖓ ᓲᕐᓗ Canada Council-ᑯᓐᓂᓪᓗ, Quebec Government ᐊᒻᒪᓗ Ontario Government-ᑯᓐᓂᒃ ᑮᓇᐅᔭᖃᖅᑎᑕᐅᓯᒪᔪᖓ ᖃᔅᓯᐊᖅᓱᖅᖢᖓᑭᐊᖅ ᐳᐃᒍᕋᒪ ᓲᕐᓗ ᐃᓱᒪᖃᖅᖢᖓ. Canada Council-ᑯᓐᓂᒃ ᑮᓇᐅᔭᖃᖅᑎᑕᐅᓯᒪᒐᒪ ᑐᒃᓯᕋᖅᖢᖓ. ᑐᐊᔪᙳᐊᕈᒪᓪᓗᖓ ᐃᓅᓯᒋᓚᐅᖅᑕᖓᓂ. ᑕᐃᒪᓐᓇᐅᖅᓯᒪᓪᓚᕋᒪ ᐊᒻᒪᓗ ᖃᓄᕈᓘᔮᓘᖃᑦᑕᕐᒪᑦ Ben. ᓴᓇᙳᐊᕐᓂᖓ ᐅᓇ ᐱᙳᐊᖑᙱᒻᒪᑦ. ᐅᕙᖓᓕ ᐃᓅᓯᖓᓄᑦ. ᓲᕐᓗ ᐊᖑᓇᓱᖕᓂᖅ ᓲᕐᓗ ᓇᑦᑎᖅ ᓲᕐᓗ ᑖᓐᓇ ᑕᕋᒥ ᓂᒃᓯᖕᒧᓪᓗ, ᐃᒃᓯᐅᑎᒧᓪᓗ, ᖁᑭᐅᑎᒧᓪᓗ. ᓲᕐᓗ ᐊᐱᕆᔭᐃᑦ ᑕᐃᒪᓐᓇᖅᑰᔨᒋᔭᖁᓗᒍ. ᐃᓛ ᑐᑭᓯᔾᔪᒥᒃᑲᓐᓂᖅᑐᐊᓘᔪᖓᓕ, ᒪᑯᐊ ᐱᒋᐊᓕᓵᖅᑐᓪᓗ ᑐᑭᓯᓯᒪᙱᓗᐊᖅᑐᓪᓗ ᑕᒪᒃᑯᓂᖓ ᑐᓴᖅᓯᒪᖃᑦᑕᙱᑦᑎᐊᕐᒪᑕ ᖃᐅᔨᒪᔭᑦᑎᓐᓂ ᑲᑎᒪᓪᓗᑕ ᐅᖃᐅᔾᔭᐅᒃᑲᖅᑕᐅᓯᒪᒻᒥᒐᑦᑕ ᐃᓐᓇᑦᑎᓐᓄᑦ. ᑕᒪᒃᑯᐊ ᖃᐅᔨᒪᓇᙱᒻᒪᑦ ᖃᐅᔨᓴᖅᐸᑦᑐᓂᒃ ᑭᓯᐊᓂ ᓇᒻᒥᓂᖅ. ᑕᐃᒪ ᑐᓵᕋᒃᑭᓪᓕ ᒫᓐᓇ ᓇᒻᒥᓂᖅ ᖃᐅᔨᓴᑲᑕᑦᑐᑎᓪᓗ ᐊᕗᖓᒃᑲᓐᓂᐊᕐᔫᕈᓐᓇᖅᑐᓂᓗ ᐅᓂᒃᑳᖓᒍ. ᑖᒃᑯᐊ ᐃᓚᖏᓐᓂ ᐃᓛ ᑐᑭᓯᖃᑦᑕᙱᒻᒪᑕ ᑕᒪᒃᑯᓂᖓ ᐊᑭᖃᕈᓐᓇᕐᓂᖏᓐᓄᑦ ᔮᓐᓗ ᐅᖃᖅᑲᐅᓪᓗᓂ ᑕᒪᒃᑯᐊ ᐅᓂᒃᑳᖃᕈᓐᓇᖅᑰᔨᔪᑦ ᑕᒪᔾᔭ ᓴᓇᓪᓚᑦᑖᐱᒃ ᐃᓛ ᑕᐃᒫᑦᑐᖅ ᐅᖃᕆᓪᓗᑎᒃ ᓈᒻᒪᑦᑎᐊᖅᑰᔨᔪᑎᒋᔭᕋ ᐃᓛ ᐅᖃᐅᓯᕆᕋᑖᖅᑕᐃᑦ ᑖᓐᓇ. ᐊᓯᓈ ᐃᕝᕕᓕᑭᐊᖅ ᒥᖅᓱᕐᓂᐅᒃ, ᒧᖓ ᓵᖓᖔᕐᓗᓂ. ᐅᓇᓕ ᖃᓄᕈᓗᒃ? ᖃᓄᐃᖅᑰᔨᔪᑎᒋᕕᐅᒃ, ᐊᓯᕈᖅᐸᓪᓕᐊᕈᔪᖅᑰᔨᕙᓘᓐᓃᑦ ᐅᕝᕙᓘᓐᓃᑦ ᐊᑐᖅᑕᐅᕙᑦᑐᕕᓂᒃ ᐱᐅᓂᖅᓴᐅᓂᖏᓐᓇᕐᓂᐊᖅᑰᔨᕙ? ᐃᓛ ᖁᔭᓐᓇᒦᕌᓗᒃ. ᕿᑭᖅᑕᕐᒥᐅᑕᐅᖏᓐᓇᒪ ᐅᖃᐅᓯᓯ ᐃᓚᖏᑦ ᑐᑭᓯᖃᑦᑕᙱᓐᓇᒃᑭᑦ. ᐊᐃᑦᑖᖑᒐᓗᐊᖅ. ᑕᒪᓐᓇ, ᐅᕙᖓ ᑕᕝᕙ, one of them, ᓱᕋᑦᑕᓯᒪᔪᖓ ᐱᖅᑯᓯᑐᖃᕐᓂᒃ. ᓲᕐᓗ ᓱᕋᑦᑎᓯᒪᓂᕋᖅᐳᖓ. ᐸᓂᑐᐊᑯᓗᒐ ᑎᒍᐊᕋ ᐊᒪᐅᓯᐅᖃᑦᑕᓕᕋᒃᑯ, ᖁᓕᑦᑕᐅᔭᖅᑎᑐᑦ ᓴᓇᓯᒪᔪᖅ ᐊᒪᐅᑎᖃᑐᐃᓐᓇᕐᓗᓂ, ᓇᓴᖃᑐᐃᓐᓇᕐᓗᓂ. ᑖᔅᓱᒪ ᐃᓱᒪᖓ ᒪᓕᒃᖢᒍ ᑖᓐᓇ ᐃᒃᐱᒋᖃᑦᑕᖅᑕᕋ ᑕᕝᕙ ᓱᕋᑦᑎᔪᖓ ᐱᖅᑯᓯᑐᖃᕐᓂᒃ. ᐆᒃᑑᓯᑐᖃᓐᓅᓚᐅᖅᑐᓪᓕ ᐃᒻᒪ ᓂᕈᑐᒃᓴᐅᔭᑦᑎᐊᕐᓗᑎᒃ ᐊᒪᐅᑎᖃᖅᐸᓚᐅᖅᑐᖅ ᐊᖏᔪᖅᑕᐅᔭᐅᔭᕌᖓᒥᒃ. ᐊᐃᙱᓪᓗ ᓂᐅᖓᔪᑯᓘᓪᓗᑎᒃ. ᑕᐃᒪᓐᓇ ᐱᖃᖅᐸᓚᐅᖅᑑᒐᓗᐊᑦ ᐊᑯᖃᖅᖢᑎᓪᓗ ᐊᑯᐊᕐᔫᓂᕋᖅᑕᐅᔪᐃᑦ ᑕᒪᒃᑯᐊ. ᑕᐃᒪᓐᓇ ᓴᓇᔪᐊᓐᓅᕙᒃᑎᓪᓗᒋᑦ ᖃᐅᔨᒪᑦᑎᐊᕐᓗᖓ ᑕᐃᒪᓐᓇ ᓴᓇᔭᐅᓲᖅ ᐊᔾᔨᒋᔪᓐᓃᖅᑎᑦᑎᐊᒻᒪᕆᒃᖢᒋᑦ. ᐊᒪᐅᓯᐅᖃᑦᑕᕐᓗᖓ. ᑖᓐᓇ ᐊᒫᕐᓂᐊᖅᑐᖅ ᖁᕕᐊᓱᓪᓚᑐᐊᖅᐳᖅ ᑕᐃᒪᓐᓇ ᐃᓱᒪᖅᑰᖅᖢᖓ. ᑭᓯᐊᓂ ᑕᐃᒃᑯᐊ ᐳᐃᒍᕈᒪᙱᑦᑎᐊᖅᑕᒃᑲ ᑕᐃᒃᑯᐊ ᓴᓇᐅᒐᑐᖃᑯᓗᐃᑦ, ᐊᑐᖅᑕᐅᕙᓚᐅᖅᑐᑐᖃᑯᓗᐃᑦ. ᐅᕝᕙᓘᓐᓃᑦ ᓲᕐᓗ ᑲᒻᒥᓕᕋᒪ ᐃᓯᒐᖏᑦ ᑖᒃᑯᐊ ᕿᓯᐅᔭᑐᐃᓐᓇᐅᓪᓗᒋᑦ, ᐊᑐᙱᙱᓪᓗᒋᑦ ᐅᒃᔪᒐᐅᔭᖕᒥᒃ ᐊᑐᖓᖃᖅᐸᓚᐅᖅᑐᑦ, ᐆᒻᒪᖃᑯᓗᒃᖢᑎᒃ ᓲᖃᐃᒻᒪ. ᑕᐃᒪᓐᓇᐅᙱᑦᑐᕐᓕ ᐅᕙᖓ ᐅᓪᓗᒥ ᓴᓇᓕᕆᓪᓗᖓ ᐱᔭᕐᓂᖅᑐᒥᐊᒃᑯᑦ ᕿᓚᒻᒥᐅᓐᓇᖅᑐᒥᐊᒃᑯᑦ ᑕᒪᓐᓇ ᐊᓯᖅᑯᑎᓯᒫᕐᔪᑯᓗᒃᑐᒥᒃ ᒫᓂ ᐅᕙᖓᓕ ᑕᐅᑐᓴᕐᒥᔭᕋ ᓲᕐᓗ ᐅᓄᕐᓂᖅᓴᐃᑦ ᑲᒥᓪᓛᕈᑎᖃᖃᑦᑕᓕᖅᐳᑦ ᐅᕙᒍᓪᓕ ᓯᓚᒥ ᐊᑐᖅᐸᓚᐅᖅᑕᕗᑦ ᓯᓚᒦᔾᔪᑎᒋᓪᓚᑦᑖᕐᓗᑎᒍ ᑲᒥᒋᕙᓚᐅᖅᑕᕗᑦ ᒫᓐᓇ ᐃᒡᓗ ᐃᓗᐊᓂᑐᐃᓐᓇᖅ ᐅᑯᐊᒎᖅ ᑲᒥᓪᓛᕈᑎᒃ slippers. ᐅᑯᐊᓕ ᐃᒻᒪᑲᓪᓚ ᐱᓪᓚᑦᑖᕌᓗᖕᒥᒃ ᑕᐅᑐᓚᐅᖅᑕᕗᑦ. ᑕᕝᕘᓇ ᐊᔾᔨᒋᙱᐊᖅᑐᓕᕋᓗᐊᕐᓗᓂ ᓱᖁᑕᐅᙱᓪᓗᓂ ᖁᕕᐊᓇᕐᓗᓂ ᑕᒪᓐᓇ ᓴᓇᔭᐅᕙᓚᐅᖅᑐᐃᑦ ᖃᓪᓗᓈᑯᓗᖕᒥᒃ ᑲᓈᖃᖅᖢᑎᒃ. ᐅᐱᔪᓐᓇᖅᑕ. ᑐᓴᖅᓴᐅᓐᓇᖅ. Ben? Yeah, it froze for a sec. John, ᑕᒪᒃᑯᐊᓕ ᐊᓯᕈᖅᐸᓪᓕᐊᓂᖏᑦ ᖃᐅᔨᕈᓘᔭᖅᑕᒃᓴᕆᒻᒥᒐᕕᒋᑦ ᐱᔭᐅᔪᒪᓂᖏᓐᓂᓗ, ᐱᑐᖃᐅᓂᖅᓴᒃᓴᔭᐃᑦ, ᑕᒪᒃᑯᐊ ᐱᔭᐅᔪᒪᓂᖅᓴᐅᔫᑎᒋᕕᒋᑦ ᑕᒫᓂ ᓂᐅᕕᐊᒃᓴᐅᖃᑦᑕᕐᓂᐊᕆᐊᖏᓐᓂ ᐅᕝᕙᓘᓐᓃᑦ ᑕᒪᒃᑯᐊ ᐊᓪᓚᖃᕐᓂᖅᓴᑯᓗᐃᑦ ᐃᓚᖏᑦ. ᐱᐅᖏᓐᓂᖅᓴᐅᖃᑦᑕᕋᓗᐊᕆᓪᓗᑎᑦᑕᐅᖑᒻᒥᒻᒪᑕ. ᑖᓐᓇ ᑭᐅᒍᓐᓇᖅᐱᐅᒃ? Yeah, ᑕᒪᓐᓇ, yeah, ᐃᓱᒪᒋᕙᑦᑕᕋ ᑕᒪᓐᓇ, ᑕᐃᒃᑯᐊ ᐱᐅᒃᓴᓯᐅᖑᔪᖓ ᑕᒪᒃᑯᓂᖓ, ᐃᒻᒪᖄ ᒫᓐᓇᓂᓴᐅᙱᓐᓂᖅᓴᓂ ᑕᐃᒃᑯᐊ ᐃᒻᒪᖄ ᑕᐃᒃᑯᐊ ᑐᑭᓯᕚᓪᓕᕈᑕᐅᒍᓐᓇᖅᑐᑦ ᐱᐅᓯᑐᖃᕐᓂᒃ, ᑕᕝᕙ ᑖᒃᑯᐊ ᐱᐅᒋᓯᐅᒃᑲ ᐊᒻᒪ ᐊᓯᖏᓪᓘᕈᓗᐊ, ᑕᐃᒪ, ᐊᒻᒪ ᑕᐃᒃᑯᐊ ᓂᐅᕕᕈᒪᔪᑦ, ᑕᐃᒃᑯᐊ ᐃᓄᐃᑦ ᓴᓇᓯᒪᔭᖏᓐᓂᒃ, ᓴᓇᐅᒐᖏᓐᓂᒃ ᓂᐅᕕᕈᒪᔪᑦ, ᑕᐃᒃᑯᐊ ᐃᓚᖏᑦ ᑕᐃᒪᐃᖃᑕᐅᓇᓱᒋᒻᒥᔭᒃᑲ ᑕᒪᒃᑯᓂᖓ ᐱᑐᖃᐅᓂᖅᓴᓂ ᐃᒻᒪᖄ ᑕᐃᒃᑯᐊ ᓴᓇᐅᒐᐃᑦ 1950s, 1960s, ᑕᒫᓂ ᓴᓇᔭᕕᓂ ᑕᐃᒃᑯᐊ ᓱᐊᓗᒃ ᐱᔪᒪᔭᐅᕙᑦᑐᑦ, ᐊᒻᒪ ᑕᐃᒃᑯᐊ ᐊᑭᑦᑐᕆᐊᖅᐸᓪᓕᐊᑐᐃᓐᓇᓕᖅᑐᑦ ᐃᓚᖏᑦ 1950-ᓂᓴᐃᑦ, 1960-ᓂᓴᐃᑦ, 1000, maybe 5000, 10,000, 15,000, 20,000, ᑕᐃᒪᓐᓇ ᐊᑭᖃᖅᐸᓕᖅᑐᑎᑦ ᐱᔪᒪᔭᐅᓂᖅᓴᐅᒻᒪᑕ. ᑭᓯᐊᓂ ᒫᓐᓇᓕ ᐃᓱᒪᔪᖅᑕᖃᓕᕐᓂᖅᐸᑦ ᐃᒻᒪᖄ ᒪᒃᑯᑦᑐᒥ, ᑕᐃᒪ ᐃᓱᒪᔪᖅᑕᖃᓕᕐᓂᖅᐸᑦ ᐅᕙᖓᓕ ᐊᐃ ᑕᐃᒪᐃᖁᔨᔪᓂᒃ, ᐅᕙᑦᑎᐊᕈᓂᓴᐅᖁᔨᔪᓂᒃ, ᓴᓇᓂᐊᖅᑯᖓᖃᐃ ᐃᓛ ᑕᐃᒃᑯᐊ ᐱᐅᒋᔮᓘᒻᒪᑕ, ᐱᔪᒪᔮᓘᓂᐅᓴᑐᐃᓐᓇᕐᒪᑕ, ᐃᒻᒪᖄ ᑕᐃᒪ ᑕᐃᒪᐃᒃᑲᔭᖅᑐᕆᙱᑕᕋ ᑕᐃᒃᑯᐊ ᐃᓛ ᐃᓅᓯᕆᕙᓚᐅᖅᑕᓯ ᐊᓯᒋᓕᕐᒪᒍ, ᐊᐃ, ᐊᓯᒋᓕᕐᒪᒍ, ᐊᒻᒪ ᑕᐃᒃᑯᐊ ᓱᓕᔪᑦ ᓱᓕᓯᒪᒻᒪᑕ, ᐃᒻᒪᖄ ᑕᐃᒪ 1950-ᓂᑦ ᓴᓇᙳᐊᖅᑐᖃᓕᕐᓂᖅᐸᑦ ᓲᕐᓗ ᐃᓪᓗᕕᒐᙳᐊᕐᒥ, ᑕᐃᒪ ᑕᐃᒃᑯᐊ ᐃᓪᓗᕕᒐᙳᐊᖅ ᓈᒻᒪᔪᑦ, ᓈᒻᒪᓯᒪᒻᒪᑕ ᑕᐃᒃᑯᐊ ᐃᓪᓗᕕᒐᙳᐊᑯᓗᐃᑦ, ᒫᓐᓇ ᓴᓇᔭᐅᓕᒪᙱᑦᑐᖅ, ᐊᒻᒪ ᑕᑯᔭᐅᓗᐊᖃᑦᑕᕈᓐᓃᖅᑐᖅ ᑕᐃᒃᑯᐊ ᓈᒻᒪᔪᑦ, ᐊᒻᒪ ᐃᒻᒪᖄ ᐊᕙᓗᐊᓂᑦ, ᐃᒻᒪᖄ ᕿᒧᒃᓰᑦ, ᐊᒻᒪ ᑕᐃᒃᑯᐊ ᕿᒻᒦᑦ ᑕᐃᒪ, ᑕᕝᕙ ᓯᓂᒃᑐᑯᓘᓪᓗᑎᒃ, ᐊᒻᒪ ᑕᐃᒃᑯᐊ ᐅᓈᑦ, ᐊᖑᕕᒐᐃᑦ, ᐊᒻᒪ ᐃᓛ ᑕᐃᒪ ᑕᐃᒃᑯᐊ ᓈᒻᒪᙳᐊᖅᑐᑦ ᑕᐃᒃᑯᐊ ᐃᓪᓗᕕᒐᙳᐊᖅ. ᑖᓐᓇ ᐆᑦᑑᑎᒋᙳᐊᑐᐃᓐᓇᖅᑕᕋ. ᑕᐃᒪ ᑕᐃᒃᑯᐊ ᐱᔪᒪᔮᓘᕙᓚᐅᖅᑐᖅ ᑭᓯᐊᓂ ᒫᓐᓇ ᓴᓇᙳᐊᕈᒪᔪᖅᑕᖃᓕᕐᓂᖅᐸᑦ ᑕᐃᒪᐃᑦᑐᒥᒃ ᐃᒻᒪᖄ ᑖᓐᓇ, ᐃᓛ ᖃᓄᖅ ᐱᔪᒪᔮᓘᓂᐊᖅᑐᕆᑦᑐᒍ. ᑭᓯᐊᓂ ᑖᓐᓇ ᐃᒻᒪᖄ ᖃᐅᔨᒪᓐᓂᙱᑉᐸᑦ ᐃᓛ ᒫᓐᓇᒃᑯᑦ, ᒫᓐᓇᑎᑐᑦ ᐃᓅᓯᖃᓕᕐᓂᖅᐸᑦ ᑖᓐᓇ ᐃᓄᒃ ᐃᒻᒪᖄ ᐃᓪᓗᕕᒐᕐᒥᒃ ᓯᓂᑦᑕᕆᐊᖅᓯᒪᓗᐊᙱᑦᑐᖅ, ᑕᒪᑐᒥᖓ ᖃᐅᔨᒪᓗᐊᙱᑦᑐᖅ, ᑕᐃᒪ ᑖᓐᓇ ᓱᓕᓇᓱᒋᓇᔭᙱᑕᕋ, ᐃᓛ ᑕᐃᒪ ᐃᒻᒪᖄ ᐃᑦᑕᕐᓂᓴᙳᐊᑐᐃᓐᓇᐅᓇᓱᒋᒐᔭᖅᑕᕋ, ᑖᓐᓇ ᑕᐃᑦᓱᒥᖓ ᐃᓅᓯᐅᕙᓚᐅᖅᑐᒥᒃ ᐊᑐᖅᓯᒪᙱᒻᒪᑦ, ᐃᓛ ᑕᐃᒪ. ᑕᐃᒪ ᒫᓐᓇ ᐃᒻᒪᖄ ᑖᓐᓇ ᐃᓅᓯᕆᓕᖅᑕᒥᓐᓂᒃ, ᖃᐅᔨᒪᑦᑎᐊᖅᑕᒥᓐᓂᒃ, ᐃᓛ ᐱᖑᖅᑎᑦᑎᓇᔭᖅᐸᑦ ᓱᓕᓂᖅᓴᐅᓇᔭᖅᑐᕆᔭᕋ, ᐊᒻᒪ ᐃᒻᒪᖄ ᑖᓐᓇ ᑲᔪᓯᑉᐸᑦ, ᑕᒪᑐᒥᖓ ᑲᔪᓯᓕᕐᓂᖅᐸᑦ, ᑕᕝᕙᓕ ᑖᓐᓇ ᐊᑭᑦᑐᕆᐊᖅᐸᓪᓕᐊ- ᓇᔭᖅᑐᕆᔭᕋ ᐊᒻᒪ ᓱᓕᔪᕆᓇᔭᖅᑕᕋ. ᑐᑭᖃᖅᐳᖓ? ᐄᑦᑎᐊᖅ, ᑐᑭᖃᑦᑎᐊᖅᑐᖅ ᑖᓐᓇ ᑐᑭᓯᔭᕋ, ᐃᒪᓐᓇ ᐅᓂᒃᑳᕈᓐᓇᑦᑎᐊᑐᐊᕈᓂ ᑖᓐᓇ ᓴᓇ, ᑖᓐᓇ ᐱᙳᖅᑎᑕᐅᓂᑯᕈᑎᒋᔭᐅᓂᑯ. ᐄᑦᑎᐊᖅ ᑕᐃᒪ ᑐᑭᓯᑦᑎᐊᖅᑕᕋ. ᑕᐃᒪ ᒥᖅᓱᕐᓂᕐᒥᓪᓗ ᑖᓐᓇ ᓴᓇᙳᐊᑯᓘᔭᕐᓂᕐᒥᓪᓗ ᐊᑕᑦᑎᐊᕐᒥᒻᒪᑦ. ᑖᓐᓇ David ᖃᐅᔨᒪᑦᑎᐊᖅᑕᓴᕆᒋᓪᓗᒍ ᑖᓐᓇ ᓴᕕᕋᓕᔭᓕᕆᓂᕐᓗ ᕿᔪᑯᓘᔭᕐᓂᓗ. ᑕᒪᒃᑯᐊ ᖃᓄᕐᓕ ᐊᑐᐃᓐᓇᐅᔪᓐᓇᖅᑎᓐᓂᖅᓴᕆᒋᔭᖅᐱᒍ ᐃᓄᖃᑎᑦᑎᓐᓄᑦ? ᑖᒃᑯᐊ. ᐊᒃᓱᓂᓛᒃ. ᐄ, ᑖᓐᓇ ᐅᓪᓗᒥᐅᓕᖅᑐᖅ ᓴᕕᕋᔭᖕᓂᓪᓗ ᐊᐅᒃᑎᔨᐅᓂᓪᓗ ᐊᑐᖔᓕᕋᑦᑕ. ᑕᐃᔅᓱᒪᓂᓕ ᓴᐅᓇᐃᓐᓇᕐᒥᒃ, ᓇᒡᔪᐃᓐᓇᕐᓂᒃ, ᓴᐅᓂᕐᓂᒃ ᐊᑐᓚᐅᖅᓯᒪᒐᓗᐊᕋᑦᑕ. ᐄ, ᑖᓐᓇ ᐅᖃᐅᓯᕆᔨᖓ ᑐᑭᓯᔭᕋ. ᓴᓇᙳᐊᒐᖅᑐᖃᕐᓂᐊᑕᐃᓐᓇᕐᓂᖅᐸᑦ ᑕᐃᔅᓱᒪᓂᐅᓚᐅᖅᓯᒪᔪᒥᒃ. ᓴᕕᕋᔭᒃᑕᖃᙱᓪᓗᓂᓗ, ᐊᐅᒃᑎᔪᖅᑕᖃᙱᓪᓗᓂᓗ ᐃᒪᓐᓇ ᐱᔪᒥᓇᐅᒐᓗᐊᖅᑲᐃ. ᐄ, ᑖᓐᓇ ᑐᑭᓯᕙᒍ. ᓲᕐᓗ ᑕᐃᔅᓱᒪᓂ ᑐᑐᓪᓚᑦᑖᖅ ᐃᓅᓯᕆᓚᐅᖅᓯᒪᔭᕗᑦ 1950s-ᖁᔨᑦ. ᓴᕕᕋᔭᐃᑦ ᐊᐅᒃᑎᔫᑦ ᐊᑐᙱᖔᕐᓗᑎᒍ. ᓴᓇᙳᐊᒐᖅᑐᖃᖅᐸᑦ, ᐄ, ᐱᐅᔪᐊᓘᒐᔭᖅᑐᖅ. ᐃᓛ ᐅᓪᓗᒥᐅᓕᖅᑐᖅ ᐅᓗᓕᐅᓲᖑᓕᕋᑦᑕ, ᓴᒃᑯᓕᐅᓲᖑᓕᕋᑦᑕ ᓴᕕᕋᔭᖕᓂᒃ. ᑕᐃᔅᓱᒪᓂᐅᒃᐸᓪᓕ ᓇᒡᔫᒐᔭᖅᖢᓂᓗ, ᑑᒑ, ᐄ, ᑕᐃᒪᐃᑦᑑᒐᔭᖅᑐᖅ. ᓱᖅᑯᐃᓐᓇᖅᐳᖓᖃᐃ. ᐄᑦᑎᐊᖅ, ᓱᖅᑯᐃᑦᑎᐊᖅᑲᒋᑦ. ᑕᒪᒃᑯᐊᖏᓛᒃ ᓴᖅᑭᑉᐸᓪᓕᐊᕈᔪᒐᓱᑦᑖᓗᒋᒐᑦᑐᒍ ᐃᓴᕈᐃᒃᑰᓪᓗᑕ ᐊᔾᔨᒋᙱᑯᓘᔭᖅᑐᓂᓗ ᓴᓇᕙᓪᓕᐊᓕᖅᑐᑕ, ᑖᒃᑯᐊ ᐱᖃᑕᐅᖃᑦᑕᕐᓂᐊᖅᑐᐃᑦ ᐊᐱᖅᑯᑎᔅᓴᓕᐊᓘᖃᑦᑕᕐᓂᐊᕐᒥᒻᒪᑕ ᐃᓛ ᑕᒪᒃᑯᓂᖓ. ᑕᕝᕗᖓ ᐃᓛ ᐊᑖᑕᒐ ᔫᓱᐊ ᐊᐱᖅᑯᑎᖃᕝᕕᒋᓂᐊᖅᑲᐅᒐᓗᐊᖅᑐᒍ ᐅᑎᓚᐅᙱᑦᑐᐊᓘᒻᒪᑦ. Ruben, ᐃᓚᓕᐅᔾᔨᒃᑲᓐᓂᕈᒪᒍᕕᑦ ᑕᑉᐹᓘᕕᓪᓗᓂ. ᑕᐃᒪ ᓴᓇᙳᐊᖅᖢᓂ ᖁᕕᐊᒋᓂᖅᐹᕆᖃᑦᑕᖅᑕᕋ ᑮᓇᐅᔭᖅ ᐃᓱᒪᒋᙱᑦᑎᐊᖅᖢᒍ. ᐊᖅᑕᐅᓂᐊᖅᐸᑦ ᐃᓱᒪᒋᙱᑦᑎᐊᖅᖢᒍ. ᖃᓄᖅ ᓴᖅᑭᑦᑎᔪᓐᓇᖅᐳᖓ ᐆᒥᖓ ᐅᔭᕋᒻᒥᒃ? ᐊᓪᓛᑦ ᐅᔭᕋᑐᐃᓐᓈᕐᓗᒃ. ᐊᓪᓛᑦ ᑐᒃᓯᐊᕐᓂᒃᑯᑦ ᓴᓇᙳᐊᖃᑦᑕᒻᒪᕆᒃᑐᖓ ᑐᓴᐅᒪᙱᒃᑲᓗᐊᖅᖢᓯ ᑐᓴᖅᑎᓪᓚᔅᓯ. Yeah. ᐃᖅᑲᖅᑐᒐᒃᓴᐅᓚᐅᖅᓯᒪᒐᒪ, community service-ᖃᖅᑎᑕᐅᓪᓗᖓ ᑕᒻᒪᓚᐅᖅᓯᒪᒐᒪ. ᐊᓱᐃᓛᒃ ᑕᐃᓐᓇ ᐱᓕᕆᑎᑦᑎᔪᖅ ᐃᓱᒪᑖᖅᑐᐊᓘᒐᒪ ᒪᒥᐊᓪᓗᖓ. ᑭᓇᑭᐊᖏᓐᓂᒃ ᐅᕙᓐᓂᒃ ᐃᓱᒪᒋᔪᓐᓃᕐᓂᖅᐹᖑᔭᕆᐊᖃᖅᐸᖓᐃ. ᐃᓱᒪᓕᖅᖢᖓ ᒎᑎ. ᐊᓱᐃᓛᒃ ᑖᓐᓇ ᐅᐸᒃᖢᒍ. Catholic Church-ᒧᑦ ᖁᓪᓕᓕᐅᕈᒪᔪᖓ. ᖃᓄᐃᙱᑉᐹ? ᐊᖏᖅᖢᓂ. ᐊᓱᐃᓛᒃ ᐅᔭᕌᓗᖕᒥ ᐊᐅᐸᖅᑐᒥᓂᖅ ᖁᓪᓕᓕᐅᓪᓚᖅᐸᕋ. ᓴᓇᙱᔪᙳᐊᖅ. ᐊᒻᒪ ᐃᓛ ᐃᒪᓕᕐᒥᒐᒪ ᐃᒃᑯᐊ Catholic Church-ᑯᑦ Marble-ᒥ ᐊᑐᕋᔪᒃᑐᐊᓘᒻᒪᑕ Marble-ᒥ base-ᑖᖅᑎᓪᓗ. ᐊᓱᐃᓛᒃ ᐋᓪᓗᒍ. ᐊᑖᑕᒋᔭᐅᔪᒪ ᐃᖃᓗᖕᓂ ᐅᕝᕙ. ᐅᖅᓱᐊᓗᒃᓴᖅᓯ ᐊᑭᑭᓐᓂᖅᓴᐅᖃᑦᑕᕐᓂᐊᓕᖅᑐᖅ. ᐃᓪᓚᖅᑐᐊᓘᓪᓗᓂ ᐃᓛ ᐊᑎᓕᐅᖅᑎᓪᓗᒍ community service-ᑲᒎᖅ ᐱᔭᕇᖅᑐᖅ. ᐃᓛ ᐱᔭᕇᖅ. ᐸᓂᑯᓗᒃᑲ ᕚᖅᑎᑕᐅᓂᐊᓕᕐᒪᑕ ᓱᕈᓯᐅᓕᖅᖢᑎᒃ, ᕚᖅᑎᑕᐅᑎᓐᓇᓱᒃᑕᐃᓐᓇᓕᖅᖢᑎᒍ. ᐊᓈᓇᖓ Catholic-ᖑᒐᒥ. ᐊᓱᐃᓛᒃ ᑐᒃᓯᐊᕐᕕᖕᒨᓪᓚᖅᐳᒍᑦ. ᓱᔪᕐᓖᓐᓇ ᖁᓪᓕᓕᐊᕆᓚᐅᖅᑕᕋ ᕚᖅᑎᑦᑕᓚᐅᖃᑦᑕᓕᖅᑐᖅ ᐃᖃᓗᒻᒥ. So, Catholic-ᐅᖃᑕᐅᒻᒪᕆᓕᖅᑐᖓ. ᐃᓛ. ᐄ, ᖁᕕᐊᒋᓂᖅᐹᕌᓗᒋᖃᑦᑕᖅᑕᕋ ᑭᓱᓕᒫᖅ ᑭᓱᙳᖅᑎᓐᓇᓱᒃᖢᒍ, ᖃᓄᑐᐃᓐᓈᓗᒃ ᐃᓱᒪᕈᓘᔭᕐᓇᖅᑐᐊᓗᒃ, ᓲᕐᓗ ᐊᓕᒎᒍᓂ, ᐅᑯᐊ ᓴᓇᕐᕈᑏᑦ ᖃᐅᔨᒪᔭᕆᐊᖃᕐᓂᐊᖅᑕᒃᑲ, ᓂᐅᕕᕆᐊᖃᕐᓂᐊᖅᑕᒃᑲ. ᓴᐅᓂᓕᕆᓂᐊᕈᒪ ᐅᑯᓂᖓ ᓴᓇᕐᕈᑎᖃᕆᐊᖃᕐᓂᐊᖅᑐᖓ. ᐊᒻᒪᓗᑦᑕᐅᖅ ᐅᔭᕐᓂᐊᕈᒪ ᑖᒃᑯᐊ ᐅᔭᕋᓕᕆᔾᔪᑎᑐᐊᑦᑎᐊᖑᓗᑎᒃ ᓴᕕᕋᔭᖕᒨᔾᔮᙱᑦᑐᖅ. ᓴᕕᕋᔭᖕᒧᓗ ᓴᓇᕐᕈᑎᐅᓂᐊᖅᑐᐃᑦ ᐅᔭᕋᖕᒨᔾᔮᙱᑦᑐᖅ. ᕿᔪᖕᒨᔾᔮᙱᑦᑐᖅ. ᐃᒪᓐᓇᐅᓂᐊᓗᖃᖅᖢᓂ. ᓯᓚᑐᔪᐊᓘᔭᕆᐊᖃᕐᓇᖅᑐᖅ ᑭᓱᒥᒃ ᓴᓇᓇᓱᒃᖢᓂ. ᑕᐃᒪᓐᓇᐅᔪᖅ. ᓲᕐᓗ ᐊᔪᕆᖅᓲᑎᔪᐊᑦᑎᐊᖅᓯᒪᓪᓚᑐᐊᕋᒪᓕ ᑕᕝᕙ ᓴᓇᙳᐊᕈᒪᔭᓕᒫᒃᑲ ᐊᑐᐃᓐᓇᐅᖃᑦᑕᕐᒪᕆᓕᖅᑐᖅ, ᐅᒡᒍᐊᕐᓇᕐᒪᕆᒃ ᐊᖏᔪᐊᓘᖕᒥᒃ ᓴᓇᓚᐅᖅᖢᓂ. ᐅᔭᕋᑐᐃᓐᓇᕐᒥᒃ ᑕᑯᓇᕈᓐᓃᖅᑐᖅ. ᐅᓇ ᑭᓱᙳᐊᙳᕐᓂᐊᓗᐊ ᑕᑯᖃᑦᑕᓕᖅᑐᖅ. ᐊᓪᓛᑦ ᕿᔪᐊᓘᖕᒥᒃ ᓴᓇᓚᐅᖅᓯᒪᒐᒪ Quebec government-ᑯᑦ Quebec 475-ᓂᒃ ᐊᕐᕌᒍᖃᓕᕐᒪᑦ ᐃᓱᒪᓪᓗᖓ ᐊᖑᓇᓱᒃᑎᖃᕐᒪᑕ ᓇᑦᑎᕋᓱᒃᑎᓂᒃ ᑕᐃᒃᑯᐊ Magdalen Island-ᒥ ᐃᓱᒪᒋᓪᓗᒋᑦ ᐱᓕᕆᐊᖃᑎᒋᓯᒪᓪᓗᒋᑦ. ᐊᓱᐃᓛᒃ government-ᑯᑦ ᑎᑎᕋᓕᖅᖢᑎᒃ, ᐊᑏ ᐆᒃᑐᕋᓱᕈᓘᔭᕆᑦᑎ ᐃᓱᒪᓕᖅᖢᖓ. ᐃᓐᓇᒎᖅ Jacques Cartier ᓯᕗᓪᓕᖅᐹᑦᑎᐊᖑᓪᓗᓂ ᓴᓐᓂᖓᔪᒥᒃ ᐃᓕᓯᓚᐅᕋᒥ Quebec-ᖑᓚᐅᖅᓯᒪᔪᖅ. ᐃᒪᓐᓇ ᐃᓱᒪᒐᒪ ᓱᒻᒪᓕ ᐅᓇ ᐊᙳᐊᙳᖅᑎᓪᓗᒍ ᑕᕝᕙ ᐅᓇ Quebec-ᖑᖅᑎᑦᑎᓂᐊᖅᑐᐊᓗᒃ ᐊᙳᐊᙳᖅᑎᓪᓗᒍ ᓴᓐᓂᖓᔪᙳᐊᖅ ᓴᒃᑯᖃᖅᖢᓂ ᐃᓱᐊᒍᑦ ᓇᑦᑎᕐᒥᒃ ᓇᐅᓕᒃᓯᓇᓱᙳᐊᖅᑐᖃᓗᒃ ᐃᓱᒪᓪᓗᖓ ᐋᒃᑳᖅᑕᐅᓂᐊᖅᑐᐊᓘᕗᖓᖃᐃ. ᐊᓱᐃᓛᒃ ᐊᖏᖅᑖᓘᓪᓗᓂᓕ ᑕᕝᕙ. ᑕᐃᒪ Jacques Cartier ᐃᓕᕝᕕᒋᓚᐅᖅᑕᖓᓂ ᑕᐃᑲᓂ ᓇᖏᓕᖅᐳᖅ. ᕿᔪᖕᒥᒃ ᑕᐃᒪᑦᑕᐅᖅ ᓴᓇᙳᐊᖅᑐᐊᓘᕋᒪ ᐅᒡᒍᐊᖃᑦᑕᒻᒪᕆᖕᒥᔪᖓ ᓇᐹᖅᑐᓂᒃ ᑕᑯᑐᐃᓐᓇᕈᓐᓃᕐᒪᕆᒃᑐᖓᓘᓐᓃᑦ ᐊᓪᓛᑦ. ᓴᓇᙳᐊᖅᑎᐅᓪᓗᓂ ᖃᓄᖅ ᐊᖑᓇᓱᒃᑐᖅᑎᑦᑐᐃᓐᓇᑦᑎᐊᖅ ᐃᓱᒪᒋᔭᕋ. ᐊᕿᐊᑦᑐᖅᑎᑦᑎᓯᐅᖑᖕᒪᑦ ᐃᓱᒪᒥᓪᓗ ᖃᐅᔨᒪᓂᕐᒥᓪᓗ. ᑕᐃᒪᓐᓇ ᑕᑯᔭᕋ Ben. ᐄᑦᑎᐊᖅ, ᐄ, ᐊᑐᓪᓚᕆᑦᑐᐊᓘᒻᒪᑦ ᐃᓛ. ᐄ, ᑖᓐᓇ ᐊᑖᑕᓄᑦ ᔫᓱᐊᒧᑦ ᐊᐱᖅᑯᑎᒋᓇᓱᓕᕆᕙᕋ. ᑕᐃᔅᓱᒪᓂ ᑖᒃᑯᐊ ᐅᓂᒃᑳᕆᔭᐅᓂᐊᖅᑐᑦ ᐱᒻᒪᕆᐅᓛᖑᒍᓂ ᑖᓐᓇ ᓲᕐᓗ ᑭᒍᑎᕕᓂᐊᓗᖓᓄᓪᓘᓐᓃᑦ ᐃᖅᑲᐅᒪᔾᔪᑎᖃᖅᑐᑎᒃ ᐅᔭᒥᒋᔭᐅᕙᓗᐊᖅᑐᓲᓂᖏᒻᒥᒻᒪᑕ ᐅᕝᕙᓘᓐᓃᑦ ᑕᐃᒫᙱᓐᓇᕕᓂ ᑖᒃᑯᐊ ᑕᑯᕚᑐᐃᓐᓇᐅᓚᐅᕆᓪᓗᑎᒃ ᓴᓇᔭᐅᓕᖅᑐᐊᑐᐃᓐᓇᖃᑦᑕᕐᓂᕆᕙ ᑕᐃᔅᓱᒪᓂ ᐅᕝᕙᓘᓐᓃᑦ ᑕᕝᕙᙵᑦᑕᐃᓐᓇᐅᙱᑦᑐᒍᓗᐊ ᓴᓇᔭᒃᓴᖅᑖᕋᒥ ᐊᔾᔨᓕᐅᕋᓱᓕᕋᒥᐅᒃ ᑕᕝᕙ ᐅᓂᒃᑳᖅᐸᓪᓕᐊᓕᖅᑐᓂᓘᓐᓃᑦ. ᖃᓄᖃᑦᑕᕐᓂᖅᐸᓕ? ᑖᓐᓇ ᐅᖃᐅᓯᕆᔭᐅᕙᓪᓕᐊᔪᖅ ᒫᓐᓇ, ᓲᕐᓗᖃᐃ ᐊᓯᓇ ᐅᖃᐅᓯᕆᖅᑲᐅᔭᖓ ᑕᒪᓐᓇ ᐱᒋᐊᖅᑳᕈᑎᒋᓗᒍ, ᓲᕐᓗ ᖁᓕᑦᓴᐅᔭᓕᐅᕐᓂᖅ ᐊᕐᓇᖅᓯᐅᑎᓂᒃ ᐊᐃᖏᓐᓂᒡᓘᓐᓃᑦ ᐅᖃᐅᓯᖃᖅᑲᐅᒻᒪᑦ. ᐅᓇ ᐊᐃᖓᓃᑦᑐᖅ ᓇᑦᑎᐅᑉ ᐅᒡᔫᓪᓘᓐᓃᑦ ᓂᕐᔪᑎᐅᑦ ᐃᒪᕐᒥᐅᑕᐅᑦ ᐆᒻᒪᑎᖓᑕ ᓴᓂᐊᓃᑦᑐᖅ ᖃᓪᓗᕕᐊᖑᓂᕋᓲᕆᒐᑦᑎᒍ ᑖᓐᓇ. ᖃᓪᓗᕕᐊᖅ ᓲᕐᓗ rubber ᐸᓗᑯᓘᔮᖅᑐᖅ. ᑖᓐᓇ ᐆᒃᑑᑎᒋᔭᐅᕙᓚᐅᕐᒥᒻᒪᑦ ᐊᕐᓇᓄᑦ ᐊᐃᖓᓄᑦ, ᓲᕐᓗ ᐊᐃᖓ ᖃᓪᓗᕕᐊᖑᔭᑦᑎᐊᕈᓂᒎᖅ ᑕᕝᕙ ᐱᒻᒪᕆᐅᕗᖅ. ᓲᕐᓗ ᒪᑯᐊ ᐋᖅᑭᑦᑎᐊᖅᓯᒪᔪᐊᓘᕙᓚᐅᕐᒪᑕ ᑭᓱᑐᐃᓐᓇᐃᑦ. ᑖᓐᓇ ᓂᕐᔪᑎᐅᑉ ᑕᑯᔭᖓᑕ, ᓂᕐᔪᑎᐅᑉ ᐱᔭᐅᒐᔪᒃᑑᑦ ᐃᓕᖅᑯᓯᖓᓂᒃ ᑖᓐᓇ ᐊᓐᓄᕌᖅ ᐊᑐᕐᒪᑦ, ᐊᑐᖅᑎᑕᐅᕙᓚᐅᕐᒪᑦ. ᓲᕐᓗ ᐊᐃᖓ ᑖᓐᓇ ᖃᓪᓗᕕᐊᖑᖅᑰᔨᔪᖅ, ᓇᓴᖓ ᑖᓐᓇ ᐊᕐᓇᖅᓯᐅᑕᐅᒍᓂ ᐊᔾᔨᒋᙱᒻᒥᔭᖏᑦ. ᑖᒃᑯᐊ ᓲᕐᓗ ᑕᑯᓐᓈᕐᓗᒋᑦ ᐱᔪᓐᓇᕐᓂᕆᔭᖓᓄᑦ ᑖᔅᓱᒪ ᐃᓅᓂᖓᑕ ᐋᖅᑭᑦᑕᐅᔾᔪᑎᒋᓯᒪᔭᖏᑦ. ᓲᕐᓗᖃᐃ ᑕᑯᓐᓇᙳᐊᕆᐊᕈᑦᑕ ᐊᖏᐊᒪ ᐅᖃᐅᓯᕆᕋᑖᖅᑕᖓ ᑖᓐᓇ ᓴᓇᙳᐊᕐᓂᖅ. Michelangelo-ᒃᑯᑦ ᑖᒃᑯᐊ ᑕᐅᕙᓂ France-ᒥ ᐱᕐᔪᐊᖑᔭᐅᓚᐅᕐᒪᑕ ᓲᕐᓗ ᐊᖏᓂᖅᐹᖑᒋᓪᓗᑎᒃ ᓴᓇᙳᐊᒃᑲᐅᓂᐊᓗᖏᓐᓂᒃ. ᓇᒥᓕᒫᖅ ᑕᐃᒪᐃᑦᑐᖅᑕᖃᕋᓗᐊᕐᒪᑦ, ᐱᒃᑳᓗᒃᑕᖃᕋᓗᐊᕐᒪᑦ. ᐱᒃᑳᓗᐃᑦ ᑕᐃᒃᑯᐊ ᐱᔪᓐᓇᕐᔪᐊᖅᑐᐊᓗᐃᑦ ᓴᖅᑭᓯᒪᙱᒻᒪᑕ ᓱᓕ. ᑕᕝᕙ ᓴᖅᑭᑉᐸᓪᓕᐊᓕᓇᓱᓕᖅᑕᕗᑦ ᐃᓕᕋᖅᑐᕈᓐᓃᕐᓂᐊᓕᓚᐅᕋᑦᑕ ᐅᖃᐅᓯᕆᓪᓗᑎᒍᑦ. ᐃᓕᕋᖅᑐᕈᓐᓃᕐᓗᑕ ᐃᓅᖃᑎᑦᑎᓐᓄᑦ ᑭᒃᑯᓕᒫᒧᑦ ᐃᓕᕋᖅᑐᕈᓐᓃᕐᓗᑕ ᐱᔪᓐᓇᕐᓂᕆᔭᕗᑦ ᓴᖅᑭᑦᑐᒪᓕᓚᐅᕋᑦᑎᒍᑦ. ᑕᐃᒪᐃᓐᓂᕆᔭᖓᓄᑦ ᓲᕐᓗ ᑖᒃᑯᐊ ᐱᕙᓪᓕᐊᓂᐊᖅᑐᐃᑦ ᐱᔪᓐᓇᕐᓂᕆᔭᖏᑦ ᓴᖅᑭᑉᐸᓪᓕᐊᓂᐊᓕᕐᒪᑕ, ᐱᔪᓐᓇᕐᓂᓪᓚᑦᑖᖏᑦ ᐃᓅᓯᖓᑕ, ᐱᖅᑯᓯᐊᖅᓯᒪᖕᒪᑕ ᐊᔾᔨᒌᙱᑦᑐᓂᒃ ᐱᔪᓐᓇᕐᓂᕆᔭᓂᒃ ᓲᕐᓗᖃᐃ ᓇᐅᒃᑯᑦ ᐊᐃᕕᕐᓂᐅᑦ ᐊᖅᑲᐅᒪᔪᒃᑯᑦ ᑭᓯᐊᓂ ᓇᐅᓕᒋᐊᖃᖅᐸᓚᐅᕐᒥᕐᒪᑦ ᐊᐃᕕᖅ. ᑖᓐᓇ ᓇᐅᒃᑯᑎ ᐊᔾᔨᒋᓚᐅᙱᒻᒥᖕᒪᒍ ᑕᒪᐅᓇ ᓴᓂᕋᑐᐃᓐᓇᖓᓅᔮᖅᑐᖅ ᓇᐅᒃᑭᐊᕐᓗᓂ ᑕᕝᕗᖓ ᐅᐸᒍᑎᓂᐅᓱᐃᓐᓇᖅᑐᖅ ᓇᐅᓕᒐᓱᒃᑕᖓᓄᑦ. ᑕᒪᒃᑯᐊ ᓴᖅᑭᑉᐸᓪᓕᐊᓂᐊᕐᒪᑕ ᓲᕐᓗ ᐃᓅᓯᑐᖃᐃᑦ ᐱᔭᕐᓂᕆᓚᐅᙱᑕᐃᑦ ᕈᓐᓃᖅᓯᒪᓚᐅᖅᑕᐃᑦ ᐊᓯᖔᖓᓂᒃ ᐃᓅᓯᖅᑖᕈᑎᒋᓇᓱᓕᓚᐅᖅᑕᐃᑦ ᑲᑕᒍᑎᒋᓯᒪᒐᑦᑎᒍᑦ. ᑖᓐᓇ ᑲᑕᒍᑎᒋᓯᒪᔪᓐᓃᕐᓗᒍ ᑖᒃᑯᐊ ᐱᓕᕆᐊᕆᔪᒪᔭᕗᑦ, ᐱᓕᕆᐊᕆᑦᑎᐊᕐᓂᐊᕈᑦᑎᒍᑦ ᐃᓅᓰᑦ ᖃᕝᕙᕐᓂᐊᖅᑐᖅ. ᖃᕝᕙᖅᐹᓪᓕᕐᓂᐊᖅᑐᖅ. ᖃᕝᕙᖅᐸᓪᓕᐊᓂᐊᖅᑐᖅ. ᖁᕕᐊᓇᖅᑐᒥᒡᓗ ᑕᑯᕙᓪᓕᐊᓕᕐᓗᑕ. ᖁᕕᐊᓇᖅᑐᒥᒃ ᑕᑯᓐᓈᕈᓐᓃᖅᓯᒪᓚᐅᕋᑦᑕ ᐊᑯᓂ, ᓲᕐᓗ ᓯᓪᓗᓯᒪᓂᖅ. ᓲᕐᓗ ᑭᓲᙱᑦᑐᑎᑐᑦ ᑕᐃᒪᐃᑦᑕᐅᓂᖅ, ᐱᔪᓐᓇᖏᓐᓂᖅ. ᑭᓱᕈᓘᔭᖅ ᓴᓂᕈᓗᒃ ᓲᕐᓗ. ᑖᓐᓇ ᑕᐃᒪᐃᑦᑑᓚᐅᖅᑎᓪᓗᒍ, ᓴᓂᖅᑎᑐᑦ ᑕᐃᒪ ᐱᔭᐅᓚᐅᖅᑎᓪᓗᑕ ᓱᒃᑯᔨᐊᕆᔭᐅᔪᒥᒃ ᓲᕐᓗ ᑕᐃᔭᐅᓚᐅᕐᒪᓪᓕ ᑕᐃᔅᓱᒪᓂ ᐃᓕᐊᕐᓗᐃᑦ, ᐊᑖᑕᖃᙱᑦᑐᐃᑦ, ᐊᓈᓇᖃᙱᑦᑐᐃᑦ, ᓲᕐᓗ ᐊᓐᓄᕌᕐᓗᖕᓂᖅᓴᐅᕙᓚᐅᕐᒪᑕ ᐱᔾᔪᑎᖃᑦᑎᐊᙱᓗᐊᕐᓂᑯᒧᑦ. ᐅᓪᓗᒥ ᑕᑯᓐᓈᕈᓐᓃᕐᓗᑎᒍᑦ ᑕᒪᓐᓇ ᑭᓇᐅᒍᓗᐊᕐᒪᖔᑦ ᖃᕝᕙᖅᓴᔭᕆᐊᖃᕋᑦᑎᒍᑦ, ᖃᕝᕙᖅᑎᑦᑕᕆᐊᖃᕋᑦᑎᒍᑦ ᑭᓱᖃᙱᒃᑲᓗᐊᖅᐸᑦ, ᐃᓅᓯᓪᓚᑦᑖᕆᒐᑦᑎᒍᑦ ᑕᒪᓐᓇ. ᐃᓅᓯᕆᓚᐅᖅᑐᖅ ᑕᐃᓐᓇ ᐊᔪᖅᓴᖅᑎᓪᓗᒋᑦ ᓲᕐᓗᖃᐃ ᑲᒥᓪᓛᕈᑎᑐᐃᓐᓇᐅᓂᕋᓕᖅᑕᖏᑦ ᓯᓚᒥᓯᐅᑎᕕᓂᐅᒍᓗᐊᑦ ᐅᖃᐅᓯᕆᖅᑲᐅᒻᒪᒋᑦ. ᑖᒃᑯᐊ ᑲᒥᓪᓛᕈᑎᑎᑦ ᓯᓚᒨᑦ ᐊᑐᖃᑦᑕᓚᐅᖅᑕᑎᑦ ᐅᑎᖅᑎᓪᓗᒋᑦ ᐱᐅᓂᕆᔭᖏᓐᓂᒃ ᐸᓂᖅᓴᕋᐃᓐᓂᖏᓐᓂᒃ ᐅᖅᑰᔪᓐᓃᕈᓐᓇᑦᑎᐊᖏᓐᓂᖏᓐᓂᒃ ᖃᐅᓯᕋᓗᐊᖅᖢᑎᒃ ᑖᒃᑯᐊ ᖁᐊᕈᑎᒋᔭᐅᓚᐅᙱᑦᑐᑦ ᐃᓯᒐᖏᓐᓇᖅ ᐊᓃᑐᖃᐅᔭᕋᓗᐊᕋᒥ ᖁᐊᖅᐸᓚᐅᙱᑦᑐᑦ. ᐅᓪᓗᒥ ᖁᐊᖃᑦᑕᓕᖅᑐᑦ ᓲᕐᓗ ᐃᓅᓯᖅᐳᑦ ᑕᐃᒪ ᔭᒐᑎᒋᔪᖅ. ᑕᐃᓐᓇ ᐊᓯᓇᐅᑉ ᐅᖃᐅᓯᕆᖅᑲᐅᔭᖓ ᓱᖅᑯᐃᑦᑎᐊᖅᑲᐅᒐᒃᑯ ᐊᔾᔨᒋᔪᓐᓃᕈᑎᒋᔭᖓᓂᒃ ᐅᓪᓗᒥ ᐃᓅᓯᑦᑎᓐᓂᒃ. ᐊᒻᒪᑦᑕᐅᖅ ᔮᓐ ᐅᖃᐅᓯᕆᖅᑲᐅᔭᖓ ᑕᐅᕙᒃᑯᐊ ᐱᑐᖃᓪᓚᑦᑖᑦ ᖃᐅᔨᒪᔭᐅᔪᓐᓃᓕᖅᑐᑦ. ᓲᕐᓗ ᓇᐅᒃᑯᑏᑦ, ᐃᒡᓗᕕᒐᐃᑦ, ᐃᓚᖏᓪᓗ ᐃᒡᓗᓕᔭᕆᐊᒃᓴᑦ ᖃᐅᔨᒪᔪᓐᓃᖅᑐᐃᑦ, ᐊᔾᔨᒌᙱᑦᑑᑎᓐᓂᒃ ᐊᐳᑎᐅᑦ, ᖃᓄᐃᑦᑐᕐᓗ ᐅᖅᑰᔪᓐᓇᕐᒪᖔᑦ, ᖃᓄᐃᑦᑐᕐᓗ ᓱᕕᕐᒪᖔᑦ, ᑕᒪᒃᑯᐊ ᖃᐅᔨᒪᔭᐅᔪᓐᓃᖅᑐᑦ. ᐅᓪᓗᒥ ᐅᖃᐅᓯᕆᕙᓪᓕᐊᓕᖅᑕᕗᑦ ᑕᒪᓐᓇ, ᑕᒪᑐᒥᖓ ᓲᕐᓗ ᐃᓅᓇᓱᐊᕐᓂᕐᓂᒃ ᐃᓕᖅᑯᓯᓪᓚᑦᑖᕆᔭᖓᓂᒃ ᐅᑎᖅᑎᑦᑎᕙᓪᓕᐊᓇᓱᖕᓂᖅ ᐱᔭᕐᓂᖅᑐᑯᓘᔾᔮᙱᑦᑐᖅ. ᑭᓯᐊᓂ ᓱᖅᑯᐃᑦᑎᐊᕈᑦᑎᒍᑦ ᐋᖅᑭᑦᑎᐊᕈᓐᓇᕐᒪᑦ. ᓱᖅᑯᐃᖅᓯᒪᙱᑕᑦᑎᓐᓂᒃ ᑕᒻᒪᖅᑕᔭᒃᑲᑦᑕ. ᑭᓯᐊᓂ ᓱᖅᑯᐃᓪᓚᑦᑖᕌᖓᑦᑎᒍ ᑕᐃᒫᓪᓚᑦᑖᓕᓲᖑᒐᑦᑕ, ᑕᐃᒫᑐᐊᕐᓕ ᑭᐅᔪᓐᓇᖅᑕᕋ. ᑎᐊ, ᓇᓗᓇᖅᓯᕈᔪᑦᑐᐊᓘᖃᑦᑕᕐᒪᑦ ᒪᒃᑯᑦᑐᓂᓪᓕ ᐅᕙᓐᓄᑦᑕᐅᙱᓚ ᑕᐃᒪᐃᑦᑎᐊᕐᒥᒃ ᒪᒃᑯᒃᑲᒥᒃ. ᑖᒃᑯᐊ ᑭᓱᑐᐃᓐᓇᐃᑦ ᐊᓯᕈᖅᐸᓪᓕᐊᔪᐊᓘᒻᒪᑕ ᓱᒃᑲᔪᐊᓗᒻᒥᒃ ᒫᓐᓇᒃᑯᑦ. ᐅᕙᓪᓕᐊᓪᓚᕆᑦᑐᐊᓘᒻᒪᑕ ᐃᓛ ᑕᐃᓐᓇ David ᐅᖃᐅᓯᕆᔪᔭᐃᑦ ᖃᔭᓕᐅᕐᓂᖅ ᑕᐃᒪ ᑐᑭᓕᐅᑎᒋᓗᒍᖅᑲᐃ ᐊᓯᕈᕋᓱᓪᓗᒍ, ᐊᑐᕋᓱᓪᓗᒍᓗ, ᐊᑑᑎᖓᓂ ᐱᑦᑎᐊᕋᔭᖅᑐᕆᙱᓐᓇᒃᑯᓕ ᐃᓛ ᓅᒃᑲᑕᕈᓘᔭᓕᕐᓗᒋᑦ ᑖᒃᑯᐊ ᖃᓇᙳᐊᑯᓗᖏᓪᓗ ᕿᓯᖓᓗᓐᓂᒃ ᐊᓯᕈᖅᑕᓕᕈᓂ. ᒫᓐᓇᒃᑰᓕᖅᑐᖅ ᐊᔾᔨᒌᙱᑦᑐᐊᓗᓐᓂᒃ ᕿᓯᒃᓴᓂᓪᓗ ᐱᓇᖃᑦᑕᓗᒻᒪᑦ. ᑕᒪᒃᑯᐊ ᐅᖅᑰᕈᓘᔭᖅᑎᓪᓗᒍᓕ ᐊᑖᑕ, ᑕᒪᒃᑯᐊ ᕿᓯᓖᑦ ᐊᑐᕋᔅᓴᐅᑦᑕᕐᒪᖔᑕ ᐊᐱᖅᑯᑎᒋᓗᐊᖅᓯᒪᙱᓐᓇᒃᑯ ᐊᐱᕆᓕᕆᕙᒋᑦ. ᓲᕐᓗ ᑕᒪᒃᑯᐊ ᖃᔭᐃᓪᓕ, ᑕᐃᑲᓂ ᑐᓴᐅᒪᔭᒃᑯᑦ. ᓲᕐᓗ ᓂᐱᖃᙱᑦᑎᐊᖅᑐᒥᒃ ᓴᓇᔭᐅᓇᓱᒃᐸᓚᐅᕐᒪᑕ. ᑖᒃᑯᐊ ᓲᕐᓗ ᐃᒪᕐᕙᓗᙱᑦᑎᐊᕐᓗᓂ, ᐃᒪᕐᕙᓘᓂᖓ ᑐᓴᖅᓴᐅᙱᓪᓗᓂ ᑕᕝᕗᖓ ᓂᕐᔪᑎᒧᑦ ᑎᑭᑉᐸᓪᓕᐊᓕᕐᓗᓂ ᐳᒃᑕᔪᒧᓪᓘᓐᓃᑦ. ᑕᒪᒃᑯᐊ ᐅᓪᓗᒥᐅᓕᖅᑐᖅ ᓴᓇᔪᓐᓇᑦᑎᐊᓕᖅᑐᓯ ᓂᐱᖃᙱᑦᑐᒥᒃ, ᓲᕐᓗ ᑕᐃᔅᓱᒪᓂᓕ ᕿᓰᓪᓗ ᐊᔾᔨᒌᒃᐸᓚᐅᙱᒻᒥᖕᒪᑕ, ᐱᐅᓂᖅᓴᒥᒃ ᕿᓂᕋᓱᒃᐸᓚᐅᕐᒥᖕᒪᑕ ᐅᓪᓗᒥ ᑕᐃᒪᐃᑦᑎᐊᕈᓐᓇᖅᓯᔪᓯ. ᓂᐱᖃᙱᑦᑐᒥᒃ, ᐊᖑᐊᕐᕙᓗᐃᑦ ᓱᒃᑲᓕᔫᓗᓂ, ᐊᒻᒪᑦᑕᐅᖅ ᓇᖏᐊᕐᓇᙱᓪᓗᓂ. ᐊᒻᒪ ᒪᑭᑕᔪᓐᓇᑦᑎᐊᕐᓗᓂ, ᖃᔭᐅᔭᙱᓪᓗᓂ, ᓲᕐᓗ ᖃᔭ ᑭᙴᒍᓂᓘᓐᓃᑦ ᖃᔭᐅᓂᕋᖅᑕᐅᓲᖑᒻᒪᑕ. ᑕᒪᒃᑯᐊ ᐊᔾᔨᒋᙱᓪᓗᓂᐅᒃ ᐋᖅᑭᑦᑎᐊᖅᐸᓪᓕᐊᓗᒍ ᑕᐃᒃᑯᐊ ᓴᓇᐅᒐᐃᑦ ᒥᒃᓯᒋᒐᓗᐊᕐᓗᓂᐅᒃ ᖃᓄᖅ ᓂᐱᖃᙱᑦᑐᒥᒃ ᓴᓇᔪᓐᓇᖅᓯᓪᓚᑦᑖᕈᓐᓇᖅᑐᓯ. ᓂᐱᖃᙱᓪᓗᓂ ᓂᕐᔪᑎ ᐅᐸᒍᓐᓇᖅᓯᔪᓐᓇᖅᑕᐃᑦ. ᑕᒪᒃᑯᐊ ᓂᕐᔪᑏᑦ ᑭᓯᐊᓂ ᖃᔭᕐᓕ ᐱᓕᕆᐊᕆᓂᐊᕈᑦᑎᒍᑦ ᖃᐅᔨᒪᑦᑎᐊᕐᓗᓂ ᑭᓯᐊᓂᐅᔭᕆᐊᖃᕐᒪᑦ ᑖᓐᓇ ᖃᔭᖅᑐᖅ ᐅᐹᔭᕐᓂᐊᖅᑐᖅ, ᐅᐹᔭᕈᓂ ᑕᒪᒃᑯᐊ ᓂᕐᔪᑏᑦ ᐃᖅᓯᓇᖅᑐᓪᓗ, ᐃᖅᓯᓇᙱᑦᑐᓪᓗᑐᐊᖅ ᐊᔾᔨᒌᖕᒪᑕ ᐃᓚᖏᑦ ᑎᑭᑕᒃᓴᐃᑦ, ᐃᓚᖏᑦ ᑎᑭᑕᒃᓴᐅᙱᑦᑐᑦ. ᐊᔾᔨᒌᙱᒻᒪᑕ ᑖᓐᓇ ᑕᕝᕙ ᓂᐱᒥ ᑐᓴᖅᓯᑦᑎᑦᑕᐃᓕᒪᔾᔪᑎᒋᕚᑦ ᐃᓱᒪᐃᓐᓇᖅ ᐱᓕᕆᐊᕆᔪᒪᓂᑯᒧᑦ ᐊᑭᒋᐊᖅᑕᐅᙱᓪᓗᓂ. ᑕᒪᒃᑯᐊ ᐋᖅᑭᒃᐸᓪᓕᐊᔪᓐᓇᕋᑦᓯᐅᒃ. ᑖᓐᓇ ᖃᔭᖅ ᐊᓯᕈᖅ ᓴᓇᓯᒪᓂᖓ ᑕᐃᒪᐃᑦᑎᐊᑐᐊᕈᓂ ᓂᐱᖃᙱᑦᑐᓕᐊᕆᓇᓱᖕᓂᐊᕐᓗᒍ ᐱᔭᕆᐊᖃᕐᒪᑦ, ᓂᐱᖃᙱᑦᑐᓂᒃ ᐱᓕᕆᓇᓱᓚᐅᕐᒪᑕ ᓯᕗᓕᖅᐳᑦ. ᓂᐱᖃᓗᐊᙱᑦᑐᓂᒃ ᓲᖃᐃᒻᒪ ᓂᓪᓕᖅᑐᖃᑐᐊᕈᓂ ᓂᕐᔪᑎᓇᓱᒃᑕᖓᓕ ᑕᐃᒪ ᐱᑕᖃᕈᓐᓃᖅᐳᖅ ᐱᔾᔪᑎᖃᑦᑎᐊᙱᓐᓇᒥ, ᖁᑭᐅᑎᖃᙱᓐᓇᒥ, ᐅᖓᓯᒃᑐᒧᑦ ᐱᒋᐊᕈᓐᓇᙱᓐᓇᒥ, ᑎᑭᓪᓗᒍ ᑭᓯᐊᓂ, ᐊᒃᑐᙱᑐᐃᓐᓇᕐᓗᒍ ᑎᑭᓪᓗᒍ. ᑕᒪᒃᑯᐊ ᐅᓪᓗᒥᐅᓕᖅᑐᖅ ᐋᖅᑭᒍᓐᓇᖅᑕᐃᑦ. ᑎᑭᓪᓗᓯᐅᒃ ᑖᒃᑯᐊ ᐱᓕᕆᐊᕆᓂᐊᖅᑕᓯ ᑎᑭᑉᐸᓪᓕᐊᓂᐊᕋᔅᓯᐅᒃ ᓲᕐᓗ ᑕᐃᒫᓪᓗᐊᑦᑎᐊᖅ. ᓂᐱᖃᙱᑦᑐᒥᒃ ᑐᓴᖅᑕᐅᓗᐊᓗᐊᙱᓪᓗᓯ ᐋᖅᑭᑦᑎᐊᖅᓯᒪᑲᐅᑎᒋᓗᓂ ᐋᖅᑭᑉᐸᓪᓕᐊᓂᐊᖅᑐᖅ. ᑕᒪᓐᓇ ᑕᐃᒫᒡᓕ ᓱᖅᑯᐃᖅᑕᕋ ᖃᐅᔨᔭᕋ ᐊᓯᕈᖅᐸᓪᓕᐊᓂᐊᕐᒪᑦ. ᑕᐅᕙᙵᓕᒫᑦᑎᐊᖅ ᐃᓅᓕᓚᐅᖅᓯᒪᒐᒪᓕ ᐅᓪᓗᒥᒧᑦ ᐊᔾᔨᒌᙱᑦᑎᐊᓕᕐᒪᒍ ᐃᐳᑏᓐᓇᕐᒧᑦ ᐊᒻᒪ ᓱᖅᑯᐃᓱᓕᓚᐅᖅᑐᖓ ᐃᐳᒻᒧᑦ ᑭᓯᐊᓂ ᓇᕈᕙᒃᑎᓪᓗᑕ. ᐃᐳᖢᓂ ᓄᓇᒃᑯᑦ ᐊᕐᓇᐃᑦ ᐱᓱᒃᐳᑦ ᕿᒻᒥᓂᒃ ᓇᒃᓴᖅᖢᑎᒃ, ᕿᒻᒥᓂᒃ ᒪᓕᒃᑎᑦᑎᓪᓗᑎᒃ, ᑕᐃᒃᑯᖓ ᓄᓇᖃᕐᕕᒋᓂᐊᖅᑕᒥᓐᓄᑦ. ᐊᖑᑎᓪᓕ ᐊᐅᓪᓛᕋᒥ ᐃᐳᑉᐳᑦ. ᑖᒃᑯᐊ ᑭᓱᑐᐃᓐᓇᖏᑦ, ᑖᒃᑯᐊ ᐅᓯᓗᐊᕐᓂᐅᓴᖕᒪᑦ ᑖᓐᓇ ᐅᒥᐊᕆᔭᑯᓗᐊᑦ, ᑕᑉᐸᐅᓇᓕ ᑕᕝᕙ ᓄᓇᒃᑯᑦ, ᐊᖑᑦ ᐊᕐᓇᐅᓂᖏᑦ, ᕿᒻᒥᓂᒡᓗ ᓱᕈᓰᓪᓗ ᑕᑉᐸᐅᓈᖔᖅᐳᑦ, ᐅᖓᓯᒃᑲᓗᐊᖅᐸᑦ ᓴᐱᓕᙱᑦᑐᑦ. ᐅᓪᓗᒥ ᑕᐃᒪᐃᓐᓇᓱᖕᓂᐊᖅᑐᖅ ᐅᐊᑲᓪᓚᖓ ᐊᕗᖔᓘᕐᓂᐊᖅᑐᒍᓪᓕ ᑕᐃᑦᓱᒪᓂᓕ ᑕᐃᒪᐃᓚᐅᙱᑦᑐᖅ. ᐅᓪᓗᒥᐅᓕᖅᑐᖅ ᓴᓇᔪᓐᓇᖅᓯᔪᑎᒃ ᐋᖅᑭᑦᑎᐊᖅᓯᒪᓂᖅᓴᒥᒃ ᓇᕈᔾᔪᑎᒃᓴᒥᒃ, ᐱᓇᓲᑎᒃᓴᒥᒃ, ᐋᖅᑭᑦᑎᐊᖅᓯᔪᓐᓇᖅᓯᔪᑎᒃ. ᓴᓇᙳᐊᕋᓱᒃᑯᕕᑦ ᓴᓇᙳᐊᕈᑎᑎᑦ ᓈᒻᒪᑦᑎᐊᕐᓗᑎᑦ ᓴᓇᙳᐊᕈᓐᓇᖅᓯᔪᑎᒃ. ᑕᐃᒪᐃᓚᐅᙱᑦᑐᖅ ᑕᐃᑦᓱᒪᓂ ᐱᕈᖅᐸᓪᓕᐊᑎᓪᓗᖓ. ᑕᒪᓐᓇ ᑭᓯᐊᓂ ᓯᕗᓪᓕᐅᔭᕆᐊᓕᒃ ᐃᓅᑦᑎᐊᕋᓱᖕᓂᖅ. ᐅᖃᐅᓯᕆᔭᐅᕙᓚᐅᖅᑐᖅ ᐱᕈᖅᓴᑎᓪᓗᑕ ᐃᓅᑦᑎᐊᕋᓱᖕᓂᕐᒥᒃ ᓯᕗᓪᓕᐅᔭᕆᐊᖃᕐᓂᑦᑎᓐᓂ. ᓲᕐᓗ ᑐᓵᙱᓴᙱᓪᓗᑕ ᐊᓈᓇᑦᑎᓐᓂᒃ, ᐊᑖᑕᑦᑎᓐᓂᒃ, ᐅᖃᐅᔾᔭᐅᓇᖅᐸᓚᐅᖅᑐᖅ ᐃᒫᒡᓘᓐᓃᑦ. ᐊᑯᓃᖅᑐᒥᒃ ᐃᓅᓂᐊᕋᕕᑦ ᐊᑖᑕᒃᑯᑎᑦ, ᑐᓵᙱᓴᖃᑦᑕᙱᓪᓗᒋᑦ ᐊᓈᓇᒃᑯᑎᓪᓗ. ᑭᐅᓗᖃᑦᑕᙱᓪᓗᒋᓪᓗ ᑕᒪᐅᓇᑐᐃᓐᓇᖅ ᐃᓅᓰᑦ ᑭᐱᓂᐊᙱᓐᓇᕕᐅᒃ. ᑭᐅᓗᖃᑦᑕᖅᑐᒍᕕᑦ ᐃᓅᓰᑦ ᑕᒪᐅᓇᑐᐃᓐᓇᖅ ᑭᐱᓂᐊᖅᑕᐃᑦ. ᑕᒪᒃᑯᐊᖑᕙᓚᐅᕐᒪᑕᓕ ᐅᓪᓗᒥ ᓂᓪᓕᐊᔪᓐᓃᖅᑐᒍᑦ. ᑕᕝᕙ ᐅᖃᕈᓐᓇᖅᑐᖓ ᐅᓪᓗᒥᐅᔪᖅ ᐃᒫᒃ. ᐱᓕᕆᐊᒃᓴᑎᒃ ᐱᓕᕆᐊᑦᑎᐊᕆᓂᐊᕈᕕᐅᒃ ᐃᓅᓰᑦ ᐋᖅᑭᑦᑎᐊᖅᓯᒪᓂᐊᖅᑐᖅ. ᐱᓕᕆᐊᒃᓴᑎᒃ ᐱᓕᕆᐊᕆᑦᑎᐊᕐᓂᐊᙱᒃᑯᕕᒋᑦ ᐃᓅᓰᑦ ᐃᓕᓐᓂᒃ ᓱᕋᒃᑎᓐᓂᐊᖅᑕᐃᑦ ᓴᐱᓕᕐᓗᑎᓪᓗ. ᑕᒪᓐᓇ ᓴᐱᓕᖁᔭᐅᓚᐅᙱᓐᓇᑦᑕ ᑕᐃᒪᐃᓕᕗᖓ. ᐄ ᑖᒃᑯᐊ ᐃᓅᓯᕐᒥᒃ ᐋᖅᑭᑦᑎᐊᖅᐸᓪᓕᐊᓇᓱᐊᓕᖅᑎᓪᓗᒋᑦ ᐱᓕᕆᔾᔪᑎᓪᓗ ᐱᐅᓂᖅᓴᒥᒃ ᓴᓇᔪᓐᓇᖅᓯᔪᓯ ᑕᐃᒃᑯᓇᙵᑦ ᐱᔾᔪᑎᖃᑦᑎᐊᓚᐅᙱᑦᑐᓂᒃ. ᐅᓇᓕ ᐊᔾᔨᒋᙱᑕᕈᓗᐊ ᐃᒫᒃ ᐃᓱᒪᓇᓱᖃᑦᑕᕐᓇᖅᐸᖕᒥᖕᒪᑦ ᓱᓇᐅᕝᕙᓕ ᐅᓪᓗᒥᐅᓕᖅᑐᒥ ᓈᒻᒪᒃᑐᒥ ᐊᑲᐅᓂᖅᓴᐅᓱᒋᔭᑦᑎᓐᓂᒃ ᐱᓕᕆᓕᖅᑐᒍᑦ. ᐄ ᑕᒪᔾᔭ ᐃᓱᒪᖕᓂᒃ ᑭᐊᕆᐊᓕᒃ. ᐃᓛᓐᓂ ᓴᓇᓇᓱᓕᕌᖓᑦᑕ ᑭᓱᓕᕆᐊᕆᓂᐊᖅᑕᑦᑎᓐᓂᒃ ᓴᓇᒋᐊᓚᐅᕋᓗᐊᖅᑐᒍ ᐃᓕᖃᑦᑕᕋᑦᑎᒍ ᑕᕝᕙ ᐃᕿᐊᓱᓕᖅᐸᓪᓕᐊᓕᖅᐳᒍᑦ. ᑕᕝᕙ ᓴᓇᔭᕗᑦ ᑖᓐᓇ ᐃᓕᕙᖏᓐᓇᑦᑎᒍᑦ ᑕᐃᑯᖓᓕᒫᖅ ᓴᓇᐃᓐᓇᕋᓱᒃᑕᑦᑎᒍ ᑕᕝᕙ ᖁᕕᐊᒋᓕᖅᐸᕗᑦ. ᑕᕝᕙ ᓴᓇᓇᓱᒃᑕᕗᑦ ᐃᓕᑐᐃᓐᓇᖃᑦᑕᓕᕋᑦᑎᒍ ᓇᒧᑦ ᑕᒪᐅᖓ ᑕᕝᕙ ᐃᕿᐊᓱᖕᓂᕐᒥᒃ ᐱᕙᓪᓕᐊᓕᖅᐳᒍᑦ. ᑕᐃᒪᐃᑦᑑᓐᓇᕐᒥᖕᒪᑦ ᑕᕝᕙᓂ ᐃᓅᓯᐅᑉ ᐃᓗᐊᓂ. ᑭᓱᑐᐃᓐᓇᖅ ᓴᓇᓇᓱᒃᑕᕗᑦ ᐃᓕᑐᐃᓐᓇᖅᖢᒍ ᐊᓯᖔᖓᓂ ᐱᓕᕆᓇᓱᐊᓕᕋᑦᑕ ᑕᕝᕙ ᐃᕿᐊᓱᖕᓂᕐᒥᒃ ᐋᖅᑭᑦᑎᐊᖅᓯᒪᙱᑦᑐᒥᒃ ᓴᓇᓂᐊᖅᐳᒍᑦ. ᓴᓇᑦᑎᐊᕈᒪᓂᐊᕈᑦᑕ ᑕᐅᕗᖓ ᐋᖅᑭᑉᐸᓪᓕᐊᓇᓱᐊᓕᖅᑎᓪᓗᒍ ᑕᑯᓐᓈᕐᓗᒍ ᐃᓱᒪᒃᓴᖅᓯᐅᕐᕕᒋᓗᒍ. ᐃᓱᒪᒃᓴᖅᓯᐅᕈᓐᓇᐃᓪᓕᒐᑦᑕᓘᓐᓃᑦ ᐅᓪᓗᒥ ᓴᓇᓂᐊᖅᑕᑦᑎᓐᓂᒃ ᐃᒪᐃᓕᖓᒍᓂᐅᓇ ᕿᓚᒻᒥᐅᓂᐊᖅᑐᖅ. ᐃᒪᐃᑦᑐᓂᒡᓗ ᓴᓇᕐᕈᑎᓂᒃ ᐊᑐᕈᒪ ᕿᓚᒻᒥᐅᓂᐊᖅᑐᖅ. ᑖᓐᓇ ᐅᓪᓗᒥᐅᓕᖅᑐᖅ ᐊᑐᕐᓂᖅᓴᕆᓕᕋᑦᑎᒍ ᓲᕐᓗ ᐃᓅᓯᖅᐳᑦ ᓱᒃᑲᔪᐊᓘᓕᖅᑐᖅ. ᑕᐃᔅᓱᒪᓂ ᐃᓅᓯᖅ ᓱᒃᑲᐃᓐᓂᖅᓴᐅᖅᑰᔨᓚᐅᖅᑐᖅ ᑕᒪᒃᑯᐊ ᐱᑕᖃᑦᑎᐊᖅᑎᓐᓇᒋᑦ ᑭᓱᓕᕆᔾᔪᑎᑦ. ᐅᓪᓗᒥ ᑕᐃᑯᖓ ᐅᑎᖅᐸᓪᓕᐊᓇᓱᒃᑕᕗᑦ ᓲᕐᓗ ᑭᓱᓕᕆᔾᔪᑎᖃᑦᑎᐊᙱᑦᑐᑎᑐᑦ. ᑖᓐᓇ ᐃᓅᓯᐅᑦ ᐋᖅᑭᑦᑎᐊᖅᓯᒪᔾᔪᑎᒋᔪᓐᓇᕐᓂᖅᓴᕆᓂᐊᕐᒪᒍ ᑭᓱᓕᕆᔾᔪᑎᖃᑦᑎᐊᖅᑰᔨᒍᓐᓃᕐᓗᓂ. ᑕᐃᒫᑐᐊᕐᓕ ᑭᐅᔪᓐᓇᖅᑕᕋᒪ. ᐃᑦᑎᐊ, ᑕᐃᒪ ᖃᓪᓗᓈᑎᑐᑦ ᑖᓐᓇ ᐅᖃᐅᓯᕆᙳᐊᖅᑲᐅᔭᕋ ᐱᒋᐊᕈᑎᒋᓂᐊᖅᑐᖅ Adapting to Change. ᑖᓐᓇ ᖃᓪᓗᓈᑎᑑᕈᓐᓂ ᑖᓐᓇ ᓈᒻᒪᑦᑎᐊᕋᔭᖅᑐᖅ ᐃᓱᐊᓂ ᐅᖃᐅᓯᕆᔭᐃᑦ. ᐄ ᑕᕝᕙ ᐃᓛ ᓈᒻᒪᓯᔾᔪᑎᐅᕈᔪᑦᑐᐊᓘᒻᒥᒐᑦᑕ ᖁᔭᓐᓇᒦᕌᓗᒃ ᑐᑭᓯᒃᑲᓐᓂᖅᑐᐊᓘᒻᒥᒐᒪᓕ. ᑖᒃᑯᐊᓗ ᓈᓚᕋᑦᑕᖅᑐᐊᓗᐃᑦ ᐃᖑᓂᐊᖅᑐᓲᒋᓪᓗᑎᒃ. ᐊᖓᓂ ᓂᓪᓕᖅᓚᖓ. ᐃᑦᑎᐊ. ᑕᐃᒪ ᐅᕕᓗ ᑐᖏᓕ ᖃᐅᔨᒪᔭᐅᖅᑰᖅᑐᖅ. Yep. ᐃᓱᒪ ᐅᖃᓚᐅᖅᓯᒪᔭᖓ ᐅᕙᖓ ᐃᓱᒪᖓᓂᖏᓐᓇᐅᔭᖅᑐᐊᓗᒃ. ᐊᕐᓇᐅᓪᓗᓂ ᓴᓇᙳᐊᖅᑎᐅᓪᓗᓂ. ᓴᓇᙳᐊᖅᑐᐊᓘᓪᓗᑕ ᐅᓂᒃᑳᓂ ᓄᓇᕗᒻᒥ, ᓄᓇᕗᙳᕋᑖᖅᑎᓪᓗᒋᑦ ᑕᐃᒃᑯᐊ ᓯᓚᒦᑦᑐᐃᑦ ᓴᓇᓚᐅᖅᓯᒪᔭᕗᑦ. ᓴᓇᙳᐊᖃᑕᐅᓚᐅᖅᓯᒪᒐᒪ ᒪᒃᑯᒃᑐᕆᔭᐅᓪᓗᖓ. ᑕᐃᓐᓇ ᓵᑦᑎᐊᖓᓂᓪᓗᒍ. ᐅᖃᓪᓗᕆᒃᓴᖅᑐᐊᓘᖃᑦᑕᖅᖢᓂ, ᑕᐃᒪ ᐅᖃᓚᐅᖅᓯᒪᔭᖓ ᐳᐃᒍᕈᓐᓇᖏᓐᓇᒃᑯ. ᓴᓇᙳᐊᖅᑎᐅᓂᐊᕈᕕᑦ, ᐊᒃᓱᕈᕐᓂᑰᒐᔭᖅᑐᑦ, ᐊᒃᓱᕈᖅᓱᐊᖅᓯᒪᓂᑰᒐᕕᓪᓕ ᑕᕝᕙ ᓴᓇᙳᐊᖅᑎᐅᕗᑎᑦ. ᑕᐃᒪᓐᓇ ᓂᓪᓕᓚᐅᖅᓯᒪᔪᖅ. ᓴᓇᙳᐊᖅᑎᐅᔪᖅ ᑖᓐᓇ, ᓴᓇᙳᐊᖅᑎᐅᔪᓐᓇᖅᑐᖅ, ᐊᒃᓱᕈᕐᔪᐊᖅᓯᒪᒐᒥ. ᐃᒪᓐᓇᐃᓕᓚᐅᖅᓯᒪᔪᖅ ᐅᕕᓗ ᑐᖏᓕ. ᑕᐃᓐᓇᖁᓗᒃ ᐅᖓᓕᕐᔫᒥᔭᖁᓗᒋᒐᒃᑯ ᓴᓇᙳᐊᕐᓂᕐᒥᒃ ᐅᖃᐅᓯᖃᕋᑦᑕ ᓂᓪᓕᐅᑎᒋᕙᕋ. ᑎᐊ ᖁᔭᓐᓇᒦᒃ. ᐱᓇᓱᐊᕈᓯᐅᓛᖅᑐᒥ ᐃᓛ ᑲᑎᒃᑲᓐᓂᓛᕆᕗᒍᑦ. ᑕᐃᒪᓐᓇ. ᐅᓪᓗᖃᑦᑎᐊᕐᓂᐊᖅᐳᓯ. Can you stop the recording? Yep, I'm just stopping it. There we go. Okay. Yeah.